ꓥ ꓪꓽ ꓠꓬꓲꓸ ꓟꓲ ꓣꓳꓽ ꓙꓲ-ꓢꓴ ꓔꓯ ꓪꓴ-ꓢ ꓡꓰ ꓢꓯꓸ ꓔꓬ ꓝꓲ ꓢꓲ ꓒ ꓕꓲ ꓗꓪ ꓔꓬ ꓢꓴ ꓥ ꓟꓲ ꓶꓽ ꓤ ꓗꓪ ꓔꓬ ꓢꓴ ꓥ ꓟꓲ ꓪꓴ-ꓢ ꓬꓲ ꓐꓯ ꓘꓶꓽ ꓔꓯ ꓘꓳ ꓣꓴ ꓠꓹ ꓟ ꓬꓲ ꓙꓵꓹ ꓕꓱ ꓡꓱ ꓖꓶ ꓡ ꓠꓬꓲ ꓪꓴ-ꓢ ꓔꓯ ꓫꓸ ꓟꓴ꓿ ꓣꓳ ꓜꓴꓻ ꓟ ꓫꓵꓻ ꓣꓴ ꓡꓱꓼ ꓜꓴ ꓘꓴꓽ ꓓꓵꓽ ꓬꓰ ꓐꓯ ꓪꓴ-ꓢ ꓐꓯ ꓘꓶꓽ ꓟ ꓕꓱ ꓡꓱ ꓠ ꓠꓹ ꓠꓬꓲ ꓟꓽ ꓟꓶ꓿ ꓮ ꓐꓶ ꓥ ꓥ ꓢꓷꓸ ꓐꓰ ꓪꓴ-ꓢ ꓐꓯ ꓘꓶꓽ ꓔꓯ ꓖꓶ ꓓꓵꓽ ꓙꓽ ꓖꓪꓽ ꓙꓲ ꓖꓶ ꓟꓽ ꓙꓳ꓿ ꓪꓴꓸ ꓡꓯꓼ ꓡꓳꓹ ꓬꓲ ꓓꓴ ꓟ ꓥꓳ꓿ ꓖꓳ ꓡꓱ ꓥ ꓟꓲ ꓠꓬꓲꓸ ꓟꓲ ꓠꓻ ꓫꓵꓽ ꓠꓻ ꓙꓵꓽ ꓕꓱ ꓟꓬ ꓠꓹ ꓟ ꓦꓬꓼ ꓠꓬꓲ ꓗꓪ ꓙꓲ ꓣꓳ ꓟ ꓦꓬꓼ ꓠꓬꓲ ꓗꓪ ꓪꓴ-ꓢ ꓡꓰ ꓣꓳ ꓔꓯ ꓕꓱ ꓡꓱ ꓐꓰ ꓟꓲꓽ ꓦꓲ ꓢꓯꓼ ꓚꓱꓹ ꓗꓪ ꓐꓰ ꓶꓼ ꓤ ꓗꓪ ꓑ ꓕꓲ ꓗꓪ ꓔꓬ ꓢꓴ ꓥ ꓟꓲ ꓪꓴ-ꓢ ꓐꓯ ꓘꓶꓽ ꓠ ꓠꓹ ꓪ ꓠꓬꓲ ꓮꓽ ꓘꓶꓹ ꓪꓴ-ꓢ ꓔꓯ ꓫꓸ ꓟꓴ ꓐꓯ ꓙꓲꓽ ꓙꓳ ꓟ ꓥ ꓪ꓿ ꓠꓬꓲꓸ ꓟꓲ ꓟꓳꓼ ꓡꓳ ꓝꓲꓸ ꓕꓱ ꓟ ꓗꓪ ꓣꓳ ꓕꓲ ꓠꓲꓹ ꓕꓲ ꓪꓺꓼ ꓐꓰ ꓙꓻ ꓡꓯꓽ ꓘꓳ ꓠꓲꓹ ꓫꓸ ꓟ ꓟꓸ ꓟꓲ ꓠꓬ ꓙꓽ ꓖꓶ ꓔ ꓡ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ꓿ ꓙꓽ ꓖꓶ ꓔ ꓡ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓬꓲ ꓫꓵꓻ ꓚꓰ ꓕꓳ ꓶ 33 ꓕꓱ 1 ꓝꓲꓸ 7 ꓝꓲꓸ ꓗꓪ ꓛꓲ ꓡꓳꓸ ꓠꓬ ꓕꓯ ꓞꓳ ꓘꓹ ꓕꓲ ꓘꓹ ꓡꓳ ꓒꓱ ꓕꓲ ꓟ ꓗꓪ ꓠꓬ ꓡꓳꓹ ꓜꓳꓻ ꓦꓲ ꓫꓬꓹ ꓢꓲ ꓠꓲ ꓪꓴꓸ ꓗꓪ ꓐꓵ ꓛꓲ ꓟꓵ ꓢꓴ ꓜꓱꓼ ꓙꓰˍ ꓥ ꓙꓳ꓿ ꓐꓵ ꓛꓲ ꓟ ꓟꓽ ꓟꓵ ꓡ ꓕꓯ ꓧꓳꓽ ꓤ ꓧꓳꓽ ꓬꓲꓼ ꓟꓶ ꓗꓹ ꓠꓬꓲ ꓗꓹ ꓥꓳ꓿ ꓐꓵ ꓛꓲ ꓟ ꓟꓵ ꓡ ꓕꓽ ꓠꓽ ꓠꓲ ꓙꓽ ꓖꓶ ꓠ ꓔ ꓧꓪꓸ ꓛꓲꓽ ꓠ ꓔ ꓐꓯˍ ꓟ ꓬꓲ ꓫꓵꓻ ꓚꓰ ꓕꓳ ꓶ ꓠꓯꓸꓼ ꓗꓪˍ ꓟꓲ ꓬꓲ-ꓢꓷ-ꓡꓰ ꓐꓴ ꓐꓱ ꓶ ꓐꓵ ꓛꓲ ꓟꓵ ꓢꓴ ꓠꓬ ꓬꓲ ꓫꓵꓻ ꓚꓰ ꓔꓯ ꓗꓷ ꓔ ꓥ꓿ ꓠꓬꓲꓸ ꓟꓲ ꓕꓱ ꓗꓪ ꓣꓳ ꓪꓴ-ꓢ ꓤ ꓠꓱ ꓐꓴ ꓐꓱ ꓶ ꓐꓵ ꓛꓲ ꓟꓵ ꓢꓴ ꓓꓴ ꓟ ꓠꓽ ꓠꓲ ꓪꓴ-ꓢ ꓚꓳ ꓑꓸ ꓚꓳ ꓟ ꓔꓯ ꓗꓷ ꓔ ꓥ꓿ ꓪꓴ-ꓢ ꓟꓲꓽ ꓡꓳꓸ ꓢꓴ ꓔꓯ ꓟꓲꓽ ꓡꓳꓸ ꓢꓴ ꓐꓯˍ ꓟ ꓕꓱ ꓟ ꓠꓽ ꓘꓴ ꓜꓲ ꓞꓳ ꓟꓸ ꓒ ꓐꓯˍ ꓟ ꓬꓲ ꓟꓸ ꓟꓲꓽ ꓥ꓿ ꓘꓴ ꓜꓲ ꓞꓳ ꓟꓸ ꓒ ꓕꓱ ꓟ ꓠꓲ ꓡꓳꓸ ꓟꓽ ꓜꓳꓽ ꓐꓯ ꓠꓬ ꓮꓽ ꓟ ꓔꓯ ꓧꓪ ꓡ ꓥ꓿ ꓠꓴ ꓐꓵ ꓛꓲ ꓟ ꓠꓬ ꓧꓪ ꓟꓵ ꓪ ꓥ ꓠꓴ ꓔꓯ ꓥ ꓠꓴ ꓮ ꓣꓳ ꓡꓳꓸ ꓒ ꓟ ꓐꓵ ꓛꓲ ꓕꓲ ꓘꓶꓹ ꓡꓰ ꓟꓽ ꓟꓵ ꓡ꓿ ꓮ ꓡꓲ ꓐꓯ ꓠꓲ ꓖꓳ ꓢꓯꓼ ꓜꓴ ꓟꓶ ꓓꓴ ꓝꓴꓲ ꓟ ꓣꓳ ꓟꓯꓻ ꓛꓲ ꓬꓲ ꓡꓳꓸ ꓢꓴ ꓟꓯꓻ ꓛꓲ ꓟꓵ ꓖꓶ ꓢꓲ ꓟꓽ ꓠ ꓠꓹ ꓥꓳ ꓐꓯ ꓠꓽ ꓠꓲ ꓟꓽ ꓠ ꓠꓹ ꓢꓴ ꓟꓯꓻ ꓛꓲ ꓥ ꓐꓯˍ ꓟ ꓡꓰ ꓐꓰ ꓗꓹ ꓪ꓿ ꓖꓳ ꓡꓱ ꓠꓬꓲ ꓙꓽ ꓖꓶ ꓔ ꓡ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓙꓽ ꓖꓶ ꓠꓹ ꓟ ꓐꓱ ꓶ ꓐꓵ ꓛꓲ ꓟꓵˍ ꓟ ꓠꓬꓲꓸ ꓟꓲ ꓓꓰ ꓗꓪ ꓙꓳ ꓐꓵ ꓛꓲ ꓟ ꓕꓱ ꓡꓱ ꓟꓵ ꓪ ꓡ ꓕꓯ ꓠꓯ ꓮ ꓟꓶ ꓠꓬ ꓠꓲ ꓛꓳꓽ ꓙꓳ ꓢꓴ ꓡ ꓪ ꓥ ꓠꓬ ꓙꓽ ꓖꓶ ꓐꓯ ꓓꓴ ꓟ ꓡ ꓟꓬ ꓫꓵꓽ ꓗꓪ ꓐꓯ ꓠꓹ ꓥ꓿ ꓮꓸ ꓔꓳꓸ ꓦꓲ ꓟ ꓗꓪ ꓙꓰ ꓓꓴ ꓬꓰ ꓕꓯ ꓟꓶꓽ ꓙꓲ ꓠꓽ ꓗꓪ ꓔꓬ ꓕꓯ ꓮꓸ ꓔꓳꓸ ꓦꓲ ꓮꓽ ꓘꓶꓸ ꓙꓳ ꓥ꓿ ꓑꓵꓸ ꓑꓵꓸ ꓔꓯ ꓡꓰ ꓟꓶ ꓓꓽ ꓠ ꓙꓳ ꓐꓯ ꓓꓴ ꓟ ꓙꓽ ꓖꓶˍ ꓐꓯ ꓓꓴ ꓟ ꓶꓻ ꓛꓵꓽ ꓢꓴ ꓫꓵꓽ ꓶꓻ ꓖꓳ ꓢꓴ ꓖꓳ ꓖꓳ ꓡꓱ ꓬꓰ ꓠ ꓔ ꓪ꓿ ꓮ ꓡꓲ ꓙꓽ ꓖꓶ ꓔ ꓡ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓙꓽ ꓖꓶ ꓠꓹ ꓟ ꓟꓬꓹ ꓫꓵꓽ ꓙꓳ ꓐꓯˍ ꓟ ꓐꓰ ꓕꓲ ꓡꓰ ꓬꓲ ꓪꓴꓸ ꓕꓲ ꓘꓶꓽ ꓗꓪ ꓙꓻ ꓡꓯꓽ ꓘꓳ ꓙꓰˍ ꓥꓳ꓿ ꓝꓲ ꓔ ꓟ ꓟꓬꓱꓽ ꓬꓰ ꓓꓳ ꓡꓰ ꓪꓯꓼ꓾ ꓠꓴ ꓔꓯ ꓪꓴ-ꓢ ꓡꓰ ꓝꓲ ꓔ ꓟ ꓟꓬꓱꓽ ꓬꓰ ꓓꓳ ꓡꓰ ꓪꓯꓼ꓿ ꓟꓽ ꓬꓰ ꓓꓳ ꓢꓲ ꓥꓳ ꓐꓯ ꓠꓲꓹ ꓞꓹ ꓩ꓿ ꓟꓲꓽ ꓟꓲ ꓟ ꓕꓱ ꓡꓱ ꓐꓰ ꓟꓶꓼ ꓘꓶꓽ ꓠꓬꓲꓽ ꓙꓵꓹ ꓛꓲ ꓛꓲ ꓡ ꓕꓽ ꓮꓽ ꓐꓽ ꓟ ꓠꓲ ꓝꓲ ꓔ ꓓꓴ ꓟ ꓟꓲꓽ ꓐꓬꓱꓼ ꓘꓶꓽ ꓟ ꓥ ꓜꓽꓳ ꓠꓬꓲꓸ ꓟꓲ ꓠꓽ ꓠꓲ ꓦꓲ ꓘꓴꓽ ꓟꓲꓽ ꓟ ꓦꓲ ꓟ ꓫꓵꓹ ꓢꓲ ꓚꓳ ꓟ ꓙꓲ ꓙꓲ ꓧꓪ ꓮꓸ ꓙꓰ ꓟ ꓘꓳꓼ ꓦ ꓡꓳ꓿ ꓮꓽ ꓠꓱ ꓞꓳ ꓟꓳꓻ ꓕꓱ ꓐꓯ ꓥꓳ꓿ ꓮꓸ ꓓꓽ ꓠꓽ ꓠꓲ ꓛꓳꓽ ꓒꓯꓹ ꓕꓲ ꓣꓳ ꓟ ꓠꓲ ꓐꓯ ꓪ꓿ ꓮꓽ ꓢꓳꓸ ꓠꓯꓼ ꓠꓴ ꓒ ꓠꓴ ꓟ ꓠꓲ ꓪꓴꓸ ꓡꓰ ꓮꓸ ꓙꓰ ꓟ ꓖꓶ ꓕꓲ ꓕꓶꓹ ꓟꓽ ꓙꓳ ꓘꓳ ꓐꓲ ꓦ ꓐꓯˍ ꓟ ꓥ ꓙꓽ ꓖꓶ ꓦ ꓪ ꓢꓲ ꓐꓯ ꓠꓴ ꓟ ꓕꓲ ꓣꓳ ꓡ ꓢꓲ ꓠꓲ ꓣꓳ ꓔꓯ ꓬꓲꓼ ꓠꓬꓲꓸ ꓖꓶ ꓡ꓿ ꓤ ꓠꓱ ꓤ ꓠꓽ ꓗꓹ ꓛꓲ ꓠꓲ ꓔꓶ ꓚꓳ ꓔꓶ ꓚꓳ ꓔꓶ ꓚꓳ ꓢ ꓚꓲꓸ ꓩꓴꓽ ꓩꓴꓽ ꓦꓰꓼ ꓟꓷꓼ ꓫꓵꓹ ꓚ ꓟꓽ ꓠ ꓔꓶ ꓚꓳˍ ꓥꓳ꓿ ꓥꓪ ꓛꓳ ꓫꓵꓽ ꓘꓳꓼ ꓡꓳˍ ꓟ ꓕꓲ ꓜꓴꓽ ꓟ ꓖꓳ ꓡꓱ ꓗꓷ ꓡꓰ ꓕꓯ ꓬꓲꓼ ꓠꓬꓲꓸ ꓖꓶ ꓢꓴ ꓬꓲꓼ ꓠꓬꓲꓸ ꓡ ꓕꓯ ꓮꓽ ꓢꓳꓸ ꓠꓯꓼ ꓠꓴ ꓟ ꓠꓲ ꓕꓲ ꓐꓯ ꓗꓪ ꓛꓲˍ ꓥ꓾ ꓦꓲ ꓟ ꓙꓲ ꓙꓲ ꓢꓲꓽ ꓐꓯ ꓗꓪ ꓛꓲˍ ꓥ꓾ ꓮꓸ ꓗꓶꓸ ꓟ ꓮꓸ ꓡꓴꓽ ꓟ ꓮꓸ ꓙꓰ ꓟ ꓙꓲ ꓙꓲ ꓘꓳꓼ ꓦ ꓙꓽ ꓖꓶ ꓦ ꓐꓯ ꓗꓪ ꓛꓲˍ ꓥ꓿ ꓦ ꓐ ꓠꓴ ꓟ ꓬꓲꓼ ꓡ ꓕꓽ ꓓꓶꓽ ꓡ ꓥꓳ ꓠꓴ ꓐꓯ ꓕꓯ ꓪꓴꓸ ꓕꓽ ꓢꓲ ꓳ ꓥ ꓪꓯꓼ ꓐꓯ ꓢꓲ ꓠꓲ ꓦꓲ ꓐꓯ ꓧꓪꓸ ꓛꓲ ꓡ ꓢꓲ ꓠꓲ ꓕꓽ ꓘꓶꓸ ꓞꓯꓼ ꓡꓯꓼ ꓤ ꓞꓯꓼ ꓡꓯꓼ ꓙꓽ ꓖꓶˍ ꓟ ꓡꓰ ꓐꓰ ꓠꓬꓲꓸ ꓟꓲꓽ ꓣꓳ ꓐꓴ ꓙꓽ ꓖꓶ ꓠꓹ ꓟ ꓠꓬ ꓝꓲ ꓔ ꓟ ꓟꓬꓱꓽ ꓬꓰ ꓓꓳ ꓡꓰ ꓪꓯꓼ꓿ ꓠꓴ ꓔꓯ ꓡꓰ ꓪꓴ-ꓢ ꓡꓰ ꓮꓸ ꓫꓵ ꓝꓲ ꓡ꓾ ꓠꓴ ꓡꓰ ꓬꓰ ꓦ ꓪꓯꓼ ꓐꓯˍ ꓟ ꓟꓸ ꓟꓲ ꓗꓪ ꓐꓰ ꓙꓻ ꓡꓯꓽ ꓘꓳˍ ꓥꓳ꓿ ꓕꓱ ꓗꓪ ꓬꓲ ꓪꓴꓸ ꓕꓲ ꓘꓶꓽ ꓗꓪ ꓵ ꓓꓴ ꓠꓬ ꓟ-ꓕꓲ 24 ꓕꓱ ꓗꓪ 24 ꓕꓱ ꓗꓪ 45 ꓝꓲꓸ ꓗꓪ ꓐꓰ ꓚꓳ ꓐꓳ ꓕꓲ ꓕꓳ ꓵ ꓠꓲ ꓦꓲ ꓢꓲ ꓒꓽ ꓡꓰ ꓦꓲ ꓗꓪ ꓔꓬ ꓟ ꓡ ꓞꓳ ꓔꓯ ꓙꓵꓽ ꓢꓲ ꓠꓹ ꓟ ꓟꓬꓱꓽ ꓡꓯꓼ ꓙꓱ ꓔ ꓟ ꓦ ꓡꓱ ꓐꓳˍ ꓟ ꓐꓰ ꓓꓵꓽ ꓙꓽ ꓗꓴˍ ꓟ ꓚꓳ ꓑꓸ ꓠꓬ ꓮꓽ ꓟ ꓥ ꓡ꓿ ꓦꓲ ꓗꓪ ꓚꓳ ꓑꓸ ꓐꓴ ꓔꓯ ꓙꓵꓽ ꓢꓲ ꓬꓲ ꓪꓽ ꓔꓯ ꓜꓻ ꓜꓽ ꓝꓲꓸ ꓗꓪ ꓜꓻ ꓑꓶ ꓖꓶ ꓢꓴ ꓖꓳ ꓕꓲ ꓣꓳ ꓟ ꓥꓳ꓿ ꓬꓲ ꓢꓲ ꓒꓽ ꓡ ꓕꓯ ꓬꓲ ꓕꓱ ꓡꓱ ꓬꓰ ꓔꓬ ꓟ ꓔꓯ ꓟꓳꓻ ꓠꓬ ꓚꓳ ꓑꓸ ꓖꓳ ꓟ ꓠꓽ ꓶꓼ ꓙꓳ ꓫꓱꓹ ꓙꓳˍ ꓥꓳ꓿ ꓠꓴ ꓪꓽ ꓔꓯ ꓥꓪ ꓐꓯ ꓖꓶˍ ꓠꓬꓲ ꓦꓲ ꓢꓲ ꓒꓽ ꓠꓬ ꓬꓲ ꓙꓳˍ ꓟ ꓥ ꓕ ꓑꓳꓸ ꓔꓯ ꓙꓵꓽ ꓝꓲˍ ꓥꓳ꓿ ꓝꓮꓲ ꓕꓲ ꓧꓳꓽ ꓖꓳ ꓡꓱ ꓥ ꓟꓲ ꓥꓶˍ ꓟ ꓚꓳ ꓑꓸ ꓠꓬ ꓬꓲ ꓠꓲꓹ ꓟ ꓗꓪ ꓥꓪ ꓢꓲ ꓒꓽ ꓠꓲꓹ ꓞ ꓟꓽ ꓛꓲ ꓡ ꓐꓰ ꓓꓵꓽ ꓙꓽ ꓢꓲ ꓚꓳ ꓑꓸ ꓛꓳꓽ ꓒꓯꓹ ꓐꓴ ꓔꓯ ꓓꓶꓽ ꓢꓲ ꓠꓬꓲ ꓙꓲꓻ ꓒꓶ ꓬꓲꓼ ꓢ ꓐꓰ ꓕꓲ ꓪꓺꓼ ꓜꓽ ꓠꓬꓲ ꓓꓳ ꓠꓬꓲ ꓬꓰˍ ꓕꓯ ꓠꓽ ꓬꓲ ꓟꓽ ꓓꓵꓽ ꓙꓽ ꓔ ꓟ ꓗꓪ ꓬꓲ ꓢꓲꓽ ꓒ ꓛꓲ ꓡ ꓢꓲ ꓬꓲ ꓔꓯ ꓡꓲꓽ ꓡꓲꓽ ꓡꓰ ꓟꓸ ꓙꓽ ꓢꓲ ꓠꓬꓲ ꓠꓲꓹ ꓟ ꓠꓬꓲꓽ ꓔꓱꓹ ꓣꓱꓽ ꓢꓴ ꓐꓰ ꓕꓲ ꓧꓪ ꓐꓱ ꓗꓷ ꓥꓳ꓿ ꓝꓲ ꓔ ꓟ ꓟꓬꓱꓽ ꓠꓬꓲꓸ ꓟꓲ ꓝꓲ ꓔ ꓟ ꓟꓬꓱꓽ ꓠꓴ ꓔꓯ ꓥ ꓟꓲ ꓥꓪ ꓔꓯ ꓥ ꓟꓲ ꓮ ꓡꓲ ꓕꓲ ꓣꓳ ꓔꓯ ꓥ ꓟꓲ ꓟꓲ ꓠꓯ ꓗꓪ ꓢꓯꓸ ꓔꓯ ꓕꓯ ꓠꓬ ꓣꓳ ꓔꓯ ꓪꓴ-ꓢ ꓡꓰ ꓟꓲ ꓐꓬꓱꓼ ꓘꓶꓽ ꓖꓶ ꓔ꓿ ꓝꓲ ꓔ ꓟ ꓟꓲꓽ ꓔꓯ ꓟꓳꓸ ꓡꓳꓸ ꓠꓬ ꓕꓯ ꓣꓳ-ꓟ 12 ꓕꓱ 6 ꓝꓲꓸ 8 ꓝꓲꓸ ꓗꓪ꓾ ꓣꓳ-ꓟ 12 ꓕꓱ 6 ꓝꓲꓸ 8 ꓝꓲꓸ ꓗꓪ ꓕꓱ ꓡꓱ ꓐꓳ ꓔ꓿ ꓖꓳ ꓡꓱ ꓢꓲ ꓣꓳ ꓔꓯ ꓖꓶ ꓡ ꓟ ꓣꓱꓽ ꓛꓰ ꓔꓯ ꓚꓳ ꓢꓲ ꓟꓽ ꓫꓱꓹ ꓡꓯꓽ ꓘꓳˍ ꓟ ꓡꓯꓼ ꓫꓴ ꓙꓳˍ ꓠꓬꓲ ꓟꓷꓽ ꓠꓷꓹ ꓝꓸ ꓟ ꓡꓯꓼ ꓫꓴ ꓙꓳ ꓢꓴ ꓠꓬ ꓬꓲ ꓔꓯ ꓐꓱ ꓖꓶ ꓔ ꓟ ꓙꓵꓻ ꓠꓲꓹ ꓔꓯ ꓛꓳ ꓢꓲ ꓟꓷꓽ ꓠꓷꓹ ꓝꓸ ꓝꓲ꓿ ꓣꓱꓽ ꓙ ꓟ ꓟꓲꓽ ꓥ ꓕꓯ ꓠꓽ ꓣꓱꓽ ꓙ ꓝꓲ꓾ ꓟꓸ ꓢꓴ ꓥ ꓕꓯ ꓠꓽ ꓟꓸ ꓝꓲ꓾ ꓘꓶꓸ ꓢꓴ ꓥ ꓕꓯ ꓠꓽ ꓘꓶꓸ ꓝꓲ꓿ ꓣꓱꓽ ꓟꓽ ꓡꓳꓼ ꓢꓴ ꓔꓯ ꓖꓶ ꓢꓴ ꓠꓬ ꓠꓲꓹ ꓡꓳ ꓡꓳˍ ꓡꓰ ꓖꓶ ꓝꓲ꓾ ꓧꓳꓽ ꓢꓴ ꓠꓬ ꓕꓲ ꓕꓲˍ ꓡꓰ ꓧꓳꓽ ꓝꓲ꓾ ꓫꓱꓸ ꓤ ꓠꓲꓹ ꓡꓳ ꓢꓴ ꓠꓬ ꓠꓲꓹ ꓡꓱꓼ ꓡꓱˍ ꓡꓰ ꓫꓱꓸ ꓤ ꓝꓲ ꓐꓰ ꓟꓽ ꓓ ꓡꓳ꓿ ꓪꓴ-ꓢ ꓡꓰ ꓣꓳ ꓔꓯ ꓢꓯꓸ ꓔꓬ ꓝꓲˍ ꓟ ꓗꓪ ꓟꓲꓽ ꓐꓬꓱꓼ ꓘꓶꓽ ꓡꓯꓼ ꓙꓱ ꓡ ꓟ ꓟꓷꓽ ꓠꓷꓹ ꓝꓸ ꓢꓴ ꓐꓯˍ ꓟ ꓠꓬ ꓟꓸ ꓒ꓾ ꓘꓴ ꓜꓲ ꓞꓳ ꓟꓸ ꓒ ꓐꓯˍ ꓟ ꓠꓬ ꓟꓷꓽ ꓠꓷꓹ ꓝꓸ ꓢꓴ ꓐꓯˍ ꓟ ꓥꓳ꓿ ꓟꓸ ꓒ ꓐꓯˍ ꓟ ꓠꓬ ꓢꓳ ꓦꓲ ꓗꓪ ꓟꓸ ꓢꓴ꓾ ꓪꓴ-ꓢ ꓐꓯ ꓘꓶ ꓔꓯ ꓕꓲ ꓑꓶ ꓚ ꓙ ꓐꓶ ꓠꓬꓲ ꓜꓲ ꓜꓲ ꓕꓱ ꓡꓱ ꓛꓲ ꓕꓳ ꓕꓳ ꓠꓲꓹ ꓕꓳ ꓕꓲ ꓟ ꓗꓸ ꓠꓯꓸ ꓕꓲ ꓟ ꓟꓸ ꓢꓴ ꓔꓯ ꓠꓬ ꓟꓸ ꓒ ꓐꓯ ꓓꓴ ꓟ ꓥꓳ꓿ ꓖꓳ ꓡꓱ ꓥ ꓟꓲ ꓟꓷꓽ ꓠꓷꓹ ꓝꓸ ꓢꓴ ꓠꓬ ꓕꓱ ꓪꓴ-ꓢ ꓕꓳ ꓶ ꓕꓲ ꓝꓸ ꓕꓲ ꓙꓳˍ ꓥ꓿ ꓪꓴꓸ ꓗꓪ ꓙꓽ ꓜꓲꓼ ꓡꓰ ꓠꓹ ꓟ ꓒꓶꓻ ꓟꓸ ꓖꓶ ꓢꓴ ꓠꓬ ꓟꓸ ꓒ ꓕꓱ ꓡꓱ ꓫꓵꓽ ꓔꓯ ꓐꓯ ꓔꓬ ꓥꓳ꓿ ꓣꓱꓽ ꓙ ꓢꓴ ꓟꓲꓽ ꓙ ꓢꓴ ꓥ ꓠꓬ ꓣꓱꓽ ꓙ ꓟꓴ ꓙ ꓢꓴ ꓬꓲ ꓫꓵꓹ ꓙꓵꓽ ꓘꓶꓸ ꓖꓶ ꓢꓴ ꓧꓳꓽ ꓢꓴ ꓜꓴꓻ ꓔꓯ ꓙꓵꓽ ꓢꓴ ꓜꓴꓻ ꓓꓵ ꓗꓪ ꓧꓳꓽ ꓢꓴ ꓮꓽ ꓟꓬꓹ ꓫꓵꓽ ꓟꓲꓽ ꓐꓬꓱꓼ ꓘꓶꓽ ꓟ ꓙꓳˍ ꓐꓷ꓿ ꓖꓳ ꓡꓱ ꓠꓬꓲ ꓠꓴ ꓔꓯ ꓮ ꓡꓲ ꓕꓲ ꓟꓲꓽ ꓡꓯꓼ ꓙꓱ ꓡ ꓡ ꓥ ꓔꓯ ꓮꓸ ꓫꓵ ꓟꓲ ꓟꓽ ꓡꓯꓼ ꓙꓱ ꓔ ꓥ ꓖꓶ ꓢꓷꓸ ꓖꓶ ꓟꓽ ꓢꓷ꓿ ꓡꓽ ꓙꓳ ꓓꓰ ꓗꓪ ꓦꓲ ꓫꓵꓹ ꓟꓲꓽ ꓟ ꓓꓰꓽ ꓙꓳˍ ꓥ꓿ ꓥꓳ ꓟ ꓦꓲ ꓫꓵꓹ ꓟꓲꓽ ꓟ ꓠꓴ ꓐꓱ ꓶ ꓟꓲꓽ ꓟ ꓥꓳ꓿ ꓠꓴ ꓠꓲꓹ ꓟ ꓠꓯꓸꓼ ꓗꓪ ꓦ ꓡꓱ ꓐꓳ ꓐꓳ ꓡꓰ ꓬꓰ ꓢꓲ ꓠꓴ ꓗꓴꓸ ꓕꓲ ꓙꓵꓹ ꓟ ꓗꓪ ꓡꓯꓼ ꓡꓳ ꓡꓳ ꓜꓽ ꓚ ꓟꓲꓽ ꓥ ꓡ꓿ ꓕꓲ ꓫꓵꓽ ꓡꓰ ꓕꓲ ꓫꓵꓽ ꓗꓪ ꓟꓲꓽ ꓐꓬꓱꓼ ꓘꓶꓽ ꓟ ꓮ ꓡꓲ ꓡꓯꓼ ꓙꓱ ꓔ ꓠꓬꓲ ꓳꓸ ꓟ ꓔꓯ ꓦ ꓡꓱ ꓐꓳ ꓐꓳ ꓬꓰ ꓔꓬ ꓕꓯ ꓳꓸ ꓟ ꓠꓴ ꓔꓯ ꓡꓯꓼ ꓙꓱ ꓔ ꓟ ꓟꓲꓽ ꓐꓬꓱꓼ ꓘꓶꓽ ꓥꓳ꓿ ꓳꓸ ꓡꓰ ꓦ ꓡꓱ ꓐꓳ ꓐꓳ ꓬꓰ ꓔꓬ ꓟ ꓔꓯ ꓢꓲ ꓒꓽ ꓛꓲ ꓡ ꓕꓯ ꓟꓴ ꓡ ꓕꓽ ꓠꓴ ꓠꓬ ꓟꓲꓽ ꓕꓲ ꓪꓰꓼ ꓫꓵꓽ ꓗꓪ ꓦ ꓡꓱ ꓐꓳˍ ꓠꓬꓲ ꓥꓪ ꓠꓴ ꓔꓯ ꓮꓽ ꓟꓬꓹ ꓟ ꓙꓵꓽ ꓝꓸ ꓥꓳ ꓐꓰ ꓐꓯ ꓡ ꓥꓳ꓿ ꓕꓽ ꓡꓰ ꓔꓶ ꓟꓸ ꓟꓲꓽ ꓗꓪ ꓪꓴꓸ ꓡꓰ ꓐꓯ ꓥꓳ ꓡꓯ ꓥ꓿ ꓥꓪꓽ ꓕꓽ ꓡꓰ ꓔꓶ ꓟꓶ ꓢ ꓥꓪꓽ ꓕꓽ ꓡꓰ ꓔꓶ ꓒꓳꓹ ꓟꓶ ꓡꓰꓳ꓿ ꓠꓬꓲꓽ ꓕꓽ ꓡꓰ ꓔꓶ ꓠꓬ ꓠꓬꓲꓽ ꓕꓽ ꓡꓰ ꓔꓶ ꓒꓳꓹ ꓟꓶ ꓡꓰꓳ ꓐꓯꓳ ꓡꓯ꓿ ꓪꓴꓸ ꓡꓰ ꓠꓴ ꓔꓯ ꓡꓯꓼ ꓙꓱ ꓔ ꓟ ꓟꓲꓽ ꓠꓴ ꓔꓯ ꓟ ꓬꓰ ꓓꓴ ꓦ ꓪꓯ꓿ ꓦꓬꓼ ꓑ ꓠꓴ ꓢꓲ ꓒꓽ ꓟ ꓡ ꓕꓽ ꓠꓴ ꓠꓻ ꓬꓰ ꓥ꓿ ꓣꓳ ꓔꓯ ꓟꓲꓽ ꓟ ꓪꓴꓸ ꓡꓰ ꓝꓲ ꓢꓲ ꓠꓲ ꓬꓰ ꓦ ꓢꓲ ꓠꓲ ꓬꓲ ꓟꓶ ꓗꓹ ꓠꓬꓹ ꓢꓲꓽ ꓢꓲ ꓠꓲ ꓮꓽ ꓘꓶꓸ ꓬꓲ ꓟꓶ ꓗꓹ ꓛꓲ ꓠꓲ ꓬꓲ ꓟꓶ ꓠꓬꓹ ꓕꓽ ꓧꓪꓸ ꓫꓵꓽ ꓡ ꓕꓽ ꓥ ꓟꓲ ꓟꓲ ꓟꓬꓱ ꓗꓪ ꓛꓲ ꓐꓴ ꓮ ꓔꓲ ꓫꓵꓻ ꓕꓽ ꓟ ꓬꓲ ꓠꓬꓲ ꓫꓵꓻ ꓕꓽ ꓟ ꓬꓲ ꓬꓲ ꓖꓴ ꓟꓽ ꓓ ꓓ ꓒꓵꓽ ꓡꓳ꓿ ꓞꓹ ꓚꓲ ꓖꓽ ꓤ ꓖ ꓬꓲ ꓟꓽ ꓬꓰ ꓓꓳ ꓡ ꓪ ꓟꓲ ꓟꓲ ꓬꓰ ꓪ ꓗ ꓡ ꓕꓽ ꓡꓰ ꓬꓰ꓿ ꓮ ꓕꓽ ꓢꓲ ꓒꓽ ꓡ ꓕꓽ ꓠꓽ ꓠꓲ ꓟꓽ ꓬꓰ ꓓꓳ ꓕꓽ ꓠꓽ ꓠꓲ ꓬꓲ ꓠꓴ ꓟ ꓖꓯ ꓟꓶ ꓠꓬꓽ ꓜꓲ ꓐꓷ ꓢꓲ ꓠꓲ ꓗꓹ ꓟꓽ ꓬꓰ ꓐꓷ ꓡꓰ ꓠꓴ ꓔꓯ ꓐꓯ ꓡ ꓓꓴ ꓕꓼ ꓡ ꓓꓴ ꓙꓳ ꓡ ꓥ꓿ ꓖꓳ ꓡꓱ ꓥ ꓟ ꓑꓶꓸ ꓓꓴ ꓟꓲ ꓠꓯ ꓗꓪ ꓢꓯꓸ ꓔꓯ ꓕꓯ ꓣꓳ ꓔꓯ ꓙꓲˍ ꓟ ꓐꓰ ꓬꓲ ꓝꓲ ꓠꓹ ꓟ ꓥ ꓠꓬ ꓮꓸ ꓫꓵ ꓪꓴ-ꓢ ꓠꓲꓹ ꓒꓴˍ ꓟ ꓚꓱꓹ ꓗꓪ ꓢꓯꓼ ꓕꓵꓼ ꓝꓲ ꓠꓹ ꓟ ꓠꓲꓹ ꓡꓱꓻ ꓠꓹ ꓟ ꓬꓲ ꓫꓵꓽ ꓬꓲ ꓙꓲꓽ ꓗꓪ ꓬꓲ-ꓩꓴ-ꓢꓳ ꓠꓬꓲꓽ ꓕꓱ ꓞꓲ ꓝꓲꓸ ꓗꓪ ꓐꓯ ꓕꓯ ꓠꓴ ꓪꓽ ꓔꓯ ꓠꓬ ꓙꓲˍ ꓟ ꓐꓰ ꓬꓲ ꓝꓲ ꓠꓹ ꓟ ꓪꓴ-ꓢ ꓡꓰ ꓢꓯꓸ ꓕꓯ ꓝꓲˍ ꓟ ꓥ ꓪ ꓐꓰ ꓐꓳ ꓔ ꓡꓳ꓿ ꓖꓳ ꓠꓬꓲ ꓝꓲ ꓔ ꓟ ꓟꓲꓽ ꓐꓬꓱꓼ ꓘꓶꓽ ꓕꓱ ꓟ ꓮꓸ ꓫꓵ ꓝꓲ ꓡ ꓠꓬ ꓖꓳ ꓕꓲ ꓫꓵꓽ ꓟ ꓦ ꓡꓱ ꓐꓳ ꓐꓳ ꓟꓽ ꓵ ꓠꓵ ꓠꓵ ꓬꓲ ꓤ ꓳꓹ ꓟ ꓠꓬ ꓢꓲ ꓒꓽ ꓡ ꓕꓯ ꓗꓹ ꓛꓲ ꓓꓴ ꓢꓲ ꓒꓽ ꓬꓲ ꓙꓳˍ ꓟ ꓮꓽ ꓙꓵ ꓔꓯ ꓙꓵꓽ ꓢꓴ ꓒꓬꓱꓼ ꓡ ꓝꓲˍ ꓥꓳ꓿ ꓖꓳ ꓡꓱ ꓥ ꓟꓲ ꓐꓴ ꓠꓽ ꓐꓴ ꓠꓲ ꓦ ꓦ ꓟꓴꓽ ꓙꓽ ꓕꓱ ꓡꓱ ꓐꓰ ꓦꓬꓼ ꓠꓬꓲ ꓙꓲˍ ꓔꓳ ꓗꓳꓸ ꓡꓰ ꓝꓲ꓿ ꓮ ꓟꓶ ꓟ ꓦꓬꓼ ꓠꓬꓲ ꓗꓪ ꓠꓬ ꓩꓰ-ꓢꓲ-ꓐꓴ ꓛꓳꓽ ꓗꓹ ꓠꓬꓲ ꓢꓴ ꓠꓲ ꓪꓽ ꓫꓱ ꓡꓲ ꓥꓳꓽ ꓓꓶꓽˍ ꓟ ꓔꓯ ꓛꓳꓽ ꓗꓹ ꓛꓳꓽ ꓗꓹ ꓛꓳꓽ ꓗꓹ ꓢꓴ ꓠꓲ ꓬꓲ ꓫꓵꓽ ꓬꓲ ꓙꓰ ꓗꓶꓸ ꓗꓹ ꓠꓬꓹ ꓓꓴ ꓟ ꓔꓯ ꓐꓬꓱꓽ ꓤ ꓬꓰˍ ꓟ ꓕꓲ ꓫꓵꓽ ꓫꓬꓹ ꓠꓯ ꓥ ꓦꓲ ꓮ ꓡꓲ ꓮ ꓡꓲ ꓮ ꓫꓵꓽ ꓖꓶ ꓐꓯ ꓖꓴ ꓟꓽ ꓓ ꓡꓯ ꓥ꓿ ꓕꓱ ꓡꓱ ꓫꓵꓽ ꓟ ꓔꓯ ꓔꓲ ꓛꓳꓽ ꓔꓲ ꓬꓲ ꓥꓳꓽ ꓟꓽ ꓢꓷꓸ ꓔ ꓢꓴ ꓠꓬ ꓔꓯ ꓜꓲꓽ ꓓ ꓢꓲ ꓥ꓿ ꓬꓲ ꓔꓯ ꓫꓵꓽ ꓛꓳꓽ ꓡꓰ ꓕꓲ ꓗꓪ ꓪꓴꓸ ꓠꓶˍ ꓟꓽ ꓓꓵꓽ ꓡꓳ ꓫꓬ ꓠꓲ ꓮꓽ ꓔꓳꓹ ꓬꓲ ꓙꓱꓽ ꓐꓯ ꓔꓯ ꓟꓳꓻ ꓖꓼ ꓥꓳ꓿ ꓖꓳ ꓡꓱ ꓥ ꓟꓲ ꓥꓳꓽ ꓢꓷꓸ ꓔ ꓢꓴ ꓠꓽ ꓟꓽ ꓓꓳ ꓟ ꓠꓬꓲꓸ ꓟꓲ ꓕꓲ ꓘꓴꓻ ꓛꓲ ꓪꓽ ꓫꓬꓹ ꓠꓯꓹ ꓪꓴꓸ ꓗꓪ ꓚ ꓪꓴꓸ ꓗꓪ � ꓪꓴꓸ ꓗꓪ ꓚ ꓬꓲ ꓚ ꓟꓶ ꓠꓬꓲ ꓟ ꓟꓲ ꓠꓯ ꓟꓽ ꓡꓳꓹ ꓬꓲ ꓔ ꓑꓳꓸ ꓠꓬ ꓕꓲ ꓟ ꓗꓸ ꓠꓯꓸ ꓕꓲ ꓟ ꓕꓲ ꓫꓵꓽ ꓗꓸ ꓠꓯꓸ ꓕꓲ ꓫꓵꓽ ꓚ ꓪꓴ ꓡ ꓕꓽ ꓳꓸ ꓟ ꓠꓲ ꓦꓬꓼ ꓠꓬꓲ ꓟ ꓜꓽ ꓬꓳ꓿ ꓳꓸ ꓟ ꓠꓲ ꓙꓵꓽ ꓖꓴ ꓡꓰꓳ꓿ ꓲ ꓟꓶ ꓕꓳ ꓥꓳ ꓟ ꓪꓴꓸ ꓗꓪ ꓕꓳ ꓬꓳ꓿ ꓢꓲ ꓒꓽ ꓞꓹ ꓛꓲ ꓡ ꓕꓽ ꓮ ꓡꓯ ꓠꓴ ꓪꓴꓸ ꓕꓲ ꓠꓬꓲ ꓟ ꓗꓪ ꓠꓬ ꓙꓲ ꓟ ꓗꓪ ꓕꓲ ꓠꓬꓲ ꓟ ꓗꓪ ꓞꓲ ꓠꓬꓲ ꓙꓲ ꓟꓳꓼ ꓡꓳ ꓞꓲ ꓠꓬꓲ ꓙꓲ ꓟ ꓗꓪ ꓮ ꓡꓯ ꓥꓪ ꓐꓱ ꓶ ꓟ ꓡꓰ ꓠꓴ ꓟꓬ ꓙꓲ ꓟꓲꓽ ꓬꓰ ꓗꓷ ꓪ꓿ ꓪꓴ-ꓢ ꓕꓱ ꓡꓱ ꓐꓯ ꓡ꓿ ꓮ ꓕꓯ ꓠꓬ ꓣꓳ ꓠꓬ ꓒꓳꓹ ꓖꓶ ꓓꓴ ꓟꓽ ꓙꓳ ꓐꓰ ꓗꓷ ꓡꓰ ꓥꓳ꓿ ꓖꓳ ꓟ ꓐꓰ ꓕꓲ ꓡꓰ ꓠꓬꓲꓸ ꓟꓲ ꓣꓳ ꓥ ꓟꓲ ꓚꓳ ꓑꓸ ꓛꓳꓽ ꓒꓯꓹ ꓐꓴ ꓟꓽ ꓙꓽ ꓖꓶ ꓢꓴ ꓠꓬ ꓲ ꓟꓶ ꓕꓳ ꓢꓴ ꓠꓬ ꓢꓯꓼ ꓡꓯꓽ ꓘꓳ ꓔꓬ ꓥ ꓐꓯ ꓥ꓿ ꓢꓯꓸ ꓡꓯꓽ ꓘꓳ ꓐꓯˍ ꓟ ꓠꓬ ꓠꓴ ꓐꓯ ꓥꓪ ꓟꓽ ꓪꓽ꓾ ꓥꓪ ꓐꓯ ꓠꓴ ꓟꓽ ꓪꓽ꓿ ꓒꓳꓹ ꓔꓳꓹ ꓡꓯꓽ ꓘꓳˍ ꓟ ꓠꓲꓹ ꓟ ꓐꓯ ꓔꓳꓹ ꓡꓯꓽ ꓘꓳˍ ꓟ ꓠꓲꓹ ꓟ ꓕꓱ ꓡꓱ ꓢꓲ ꓡꓱ ꓢꓲ ꓡꓱ ꓢꓲ ꓡꓱ ꓔꓳꓹ ꓡꓯꓽ ꓘꓳ ꓠꓬꓹ ꓕꓽ ꓢꓲ ꓒꓽ ꓞꓼ ꓛꓲ ꓡ ꓢꓲ ꓛꓲ ꓛꓲ ꓡꓯꓼ ꓛꓲ ꓢꓲ ꓠꓱ ꓫꓱ ꓟꓸ ꓗꓪ ꓡꓳ ꓩꓴ ꓗꓷ ꓥꓳ꓿ ꓖꓳ ꓡꓱ ꓠꓬꓲ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓡꓳꓸ ꓠꓬꓹ ꓕꓯ ꓢꓲ ꓒꓽ ꓬꓲ ꓚꓳ ꓑꓸ ꓐꓴ ꓠꓬ ꓢꓯꓼ ꓡꓯꓽ ꓘꓳ ꓢꓴ ꓬꓰ ꓟꓽ ꓓ꓿ ꓕꓲ ꓣꓳ ꓛꓳ ꓕꓲ ꓣꓳ ꓮꓽ ꓬꓲꓼ ꓠꓲ ꓐꓯ ꓖꓶ ꓡ ꓥ ꓟꓲ꓾ ꓠꓬꓲ ꓟ ꓠꓲ ꓐꓯ ꓖꓶ ꓡ ꓥ ꓟꓲ꓾ ꓮꓸ ꓗꓴ ꓠꓲ ꓟꓸ ꓖꓶ ꓡ ꓥ ꓟꓲ ꓐꓯ ꓢꓲ ꓟꓽ ꓪꓴꓸ ꓔꓬ꓿ ꓟꓽ ꓜꓳꓽ ꓠ ꓐꓯ ꓡ ꓥꓳ ꓐꓯ ꓶ ꓛꓳꓽ ꓒꓯꓹꓳ꓿ ꓳꓸ ꓟ ꓢꓲꓽ ꓫꓬ ꓕꓳ ꓶ ꓗꓪ ꓪꓴ-ꓢ ꓕꓳ ꓶ ꓗꓪ ꓪꓴꓸ ꓡꓰ ꓟꓽ ꓥ ꓟ ꓕꓲ ꓧꓪꓹ ꓐꓯ ꓖꓴ꓾ ꓠꓬꓲꓽ ꓧꓪꓹ ꓐꓯ꓾ ꓠꓬꓲꓽ ꓧꓪꓹ ꓔꓯꓽ ꓢ ꓕꓲ ꓘꓶꓸ ꓕꓽ ꓐꓯ꓿ ꓔꓲ-ꓔꓳ 3 ꓕꓱ 10 ꓝꓲꓸ ꓗꓪ ꓥ ꓕꓲ ꓧꓪꓹ ꓠꓬꓲꓽ ꓧꓪꓹ ꓘꓶꓸ ꓖꓶ ꓟꓽ ꓠ ꓠꓹ ꓥꓳ ꓐꓯ ꓙꓲ ꓖꓰ ꓕꓽ ꓕꓱ ꓠꓬꓲ ꓪꓴꓸ ꓗꓪ ꓕꓱ ꓠꓬꓲ ꓥꓳ ꓐꓯ ꓪꓴꓸ ꓢꓯꓼ ꓮꓽ ꓘꓶꓸ ꓠꓸ ꓦꓴ ꓟꓬꓽ ꓓꓴ ꓒꓬꓱꓼ ꓡ ꓥꓳ꓾ ꓢꓯꓸ ꓡꓯꓽ ꓘꓳ ꓓꓴ ꓓꓳ ꓡ ꓥꓳ ꓙꓳ꓿ ꓮꓳ ꓟ ꓬꓲ ꓪꓴꓸ ꓕꓲ ꓘꓶꓽ ꓠꓬ ꓗꓳ ꓟ ꓥ ꓪ ꓣꓳ ꓠꓬ ꓪꓴꓸ ꓡꓰ ꓙꓽ ꓖꓶ ꓪ ꓡꓰ ꓝꓲ ꓡꓯ ꓐꓯ ꓢꓲ ꓠꓲ ꓕꓲ ꓘꓶꓽ ꓕꓲ ꓗꓪ ꓥꓳ꓿ ꓠꓬꓲꓽ ꓘꓶꓽ ꓕꓲ ꓘꓶꓽ ꓗꓪ ꓢꓯꓼ ꓖꓶ ꓠꓲꓹ ꓫꓸ ꓟ ꓠꓬ ꓙꓲ ꓔꓲ ꓖ ꓧꓪꓽ ꓞꓷꓹ ꓧꓳꓽ ꓔ ꓡ ꓐꓯˍ ꓟ ꓟꓸ ꓟꓲ ꓥ ꓡꓳ꓿ ꓙꓲ ꓔꓲ ꓖ ꓧꓪꓽ ꓞꓷꓹ ꓧꓳꓽ ꓔ ꓠꓬꓲꓸ ꓟꓲ ꓛꓲ ꓓꓻ ꓗꓪ ꓠꓯꓼ ꓠꓯꓼ ꓛꓳꓽ ꓙꓲ ꓔꓯ ꓠꓬꓲꓸ ꓛꓲ ꓡ ꓝꓲ ꓐꓯ ꓔ ꓠꓽ ꓠꓲ ꓮ ꓡꓲ ꓬꓰ ꓠ ꓔ ꓟꓴ ꓓꓳ ꓧꓪꓽ ꓞꓷꓹ ꓟ ꓒ ꓐꓲ ꓧꓶ ꓦ ꓠ ꓔ ꓠꓬꓲꓸ ꓟꓲ ꓙꓽ ꓖꓶ ꓦ ꓠ ꓔ ꓦ ꓐ ꓠꓯꓼ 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 ꓡꓲ ꓙꓲ ꓟ ꓔꓯ ꓟꓶ ꓕꓲ ꓟꓽ ꓡꓯꓼ ꓮ ꓒꓴ ꓐꓵ ꓔ ꓡꓲ ꓙꓲ ꓟ ꓔꓯ ꓟꓴ ꓓꓳ ꓟ ꓒꓴ ꓢꓲ ꓠꓲ ꓓꓳꓽ ꓫꓵꓸ ꓢꓲ ꓠꓬꓲ ꓛꓳꓽ ꓙꓲ ꓔꓯ ꓛꓲ ꓠꓽ ꓟ ꓐꓱ ꓟ ꓙꓽ ꓖꓶ ꓠ ꓔ ꓪ꓿ ꓪꓴꓸ ꓡꓰ ꓥ ꓟꓲ ꓕꓱ ꓗꓪ ꓥ ꓧꓪꓽ ꓞꓷꓹ ꓟ ꓠꓽ ꓟꓽ ꓗꓷ ꓦ ꓢꓲ ꓠꓲ ꓙꓽ ꓠꓽ ꓟꓽ ꓙꓽ ꓖꓶ ꓦ ꓢꓲ ꓠꓲ ꓮꓽ ꓔꓳ ꓕꓲ ꓠꓶꓸ ꓮꓽ ꓗꓷ ꓢꓲ ꓖꓲ ꓙꓳ ꓠꓽ ꓠꓬ ꓙ ꓖꓴ ꓕꓲ ꓕꓱ ꓢꓲ ꓠꓲ ꓠꓽ ꓗꓹ ꓠꓬꓹ ꓢꓲ ꓧꓪꓽ ꓞꓷꓹ ꓗꓷ ꓢꓲ ꓧꓪꓽ ꓞꓷꓹ ꓗꓷ ꓒ ꓟ ꓐꓯ ꓡꓯꓼ ꓓꓰꓽ ꓠꓲ ꓟꓽ ꓓ ꓞꓯꓼ ꓡꓯꓼ ꓤ ꓞꓯꓼ ꓮꓽ ꓔꓳ ꓔꓳ ꓒꓴ ꓟ ꓐꓯ ꓠꓲꓹ ꓞ ꓡꓯꓼ ꓟꓽ ꓡꓽ ꓡ ꓧꓪꓽ ꓞꓷꓹ ꓟ ꓠꓲꓹ ꓞ ꓗꓷ ꓬꓲ ꓔꓲ ꓟ ꓗꓸ ꓠꓯꓸ ꓕꓲ ꓟ ꓟꓶ ꓫꓵ ꓡꓰ ꓕꓲ ꓟ ꓗꓸ ꓠꓯꓸ ꓕꓲ ꓟ ꓘꓶꓽ ꓙ ꓚꓬꓴ ꓬꓲ ꓙꓵꓹ ꓐꓯ ꓡꓯꓽ ꓘꓳ ꓔ ꓟ ꓔꓯ ꓟꓽ ꓛꓵꓳ ꓗꓸ ꓠꓯꓸ ꓢꓲ ꓗꓪ ꓞꓰꓹ ꓔꓲꓳ꓿ ꓪ ꓕꓽ ꓡꓰ ꓬꓰ ꓥꓪ ꓠꓴ ꓔꓯ ꓟꓽ ꓢꓷ꓿ ꓕꓱ ꓟ ꓠꓬ ꓟ-ꓕꓲ 25 ꓕꓱ ꓗꓪ ꓤ ꓟꓶ ꓡꓯꓸ 10 ꓣꓳ ꓟꓸ ꓟꓲ ꓗꓪ ꓐꓳ ꓔꓺꓳ꓿ ꓟꓬ ꓞꓶ ꓙꓳ ꓢꓴ ꓠꓽ ꓞꓼ ꓢꓲ ꓒꓽ ꓐꓰ ꓙꓵꓻ ꓡꓯꓽ ꓘꓳ ꓢꓲ ꓗꓹ ꓘꓶꓽ ꓟ ꓜꓶꓸ ꓝꓲꓸ ꓩꓴ ꓮ ꓔꓯ ꓫꓸ ꓤ ꓒꓴ ꓦ ꓖꓶ ꓟꓽ ꓐꓯˍ ꓟ ꓗꓸ ꓠꓯꓸ ꓢꓲ ꓗꓪ ꓙꓰ ꓢꓴ ꓠꓽ ꓥꓪ ꓠꓴꓽ ꓔꓯ ꓗꓹ ꓘꓶꓽ ꓒꓴ ꓖꓶ ꓡꓯ ꓐꓯ ꓔ ꓠꓽ ꓥꓪ ꓠꓴꓽ ꓔꓯ ꓟꓽ ꓢꓷ ꓐꓯ ꓡ ꓪ꓿ ꓖꓳ ꓡꓱ ꓥ ꓟ ꓑꓶꓸ ꓓꓴ ꓧꓪꓽ ꓞꓷꓹ ꓙꓽ ꓖꓶ ꓝꓲꓸ ꓠꓬ ꓟꓶ ꓥ꓿ ꓧꓪꓽ ꓞꓷꓹ ꓠꓬ ꓫꓵꓽ ꓥ ꓡ꓿ ꓧꓪꓽ ꓞꓷꓹ ꓠꓽ ꓪꓴ-ꓢ ꓐꓯ ꓘꓶꓽ ꓥꓳ꓿ ꓪꓴ-ꓢ ꓐꓯ ꓘꓶꓽ ꓠꓬ ꓧꓪꓽ ꓞꓷꓹ ꓥ ꓢꓲ ꓠꓲ ꓪꓴ-ꓢ ꓐꓯ ꓘꓶ ꓐꓯˍ ꓟ ꓡꓳ ꓚ ꓚ ꓠꓴ ꓞꓳ ꓙꓳ ꓔꓬ ꓕꓯ ꓠꓬ ꓮ ꓕꓽ ꓡꓰ ꓣꓱꓽ ꓓꓰ ꓙꓽ ꓖꓶ ꓦ ꓓꓴ ꓟ ꓥ ꓪ꓿ ꓟ-ꓕꓲ 7 ꓕꓱ 21 ꓝꓲ ꓗꓪ ꓢꓲ ꓒꓽ ꓘꓴ ꓡꓰ ꓮꓽ ꓔꓳ ꓘꓴ ꓐꓹ ꓐ ꓠꓲꓹ ꓡꓶꓽ ꓔꓯ ꓒꓵꓽ ꓛꓳ ꓢꓴˍ ꓡꓰ ꓪꓴ-ꓢ ꓬꓲ ꓗꓴꓷꓼ ꓗꓪ ꓓꓵꓽ ꓡꓰ ꓥ ꓐꓯ꓿ ꓐꓹ ꓐ ꓠꓲꓹ ꓡꓶꓽ ꓠꓽ ꓪꓴ-ꓢ ꓕꓳ ꓶ ꓗꓪ ꓙꓳˍ ꓟ ꓐꓯ ꓘꓶꓽ ꓕꓱ ꓟ ꓠꓴ ꓛꓳ ꓥꓪ ꓛꓳ ꓠꓲꓹ ꓟ ꓩꓴ ꓢꓴ ꓠꓬ ꓪꓴ-ꓢ ꓐꓯ ꓘꓶꓽ ꓑꓶꓸ ꓓꓴ ꓠꓲꓹ ꓟ ꓠꓴꓽ꓿ ꓠꓲꓹ ꓟ ꓠꓯ ꓢꓴ ꓟꓽ ꓖꓽ ꓖꓶ ꓢꓴ ꓠꓬ ꓪꓴ-ꓢ ꓐꓯ ꓘꓶꓽ ꓑꓶꓸ ꓓꓴ ꓖꓽ ꓖꓶ ꓡꓯꓽ ꓘꓳ꓿ ꓠꓲꓹ ꓜꓳ ꓢꓴ ꓠꓬ ꓪꓴ-ꓢ ꓐꓯ ꓘꓶꓽ ꓑꓶꓸ ꓓꓴ ꓠꓲꓹ ꓠꓵ ꓡꓯꓽ ꓘꓳ꓿ ꓳ ꓡꓱ ꓫꓵꓽ ꓠꓲꓹ ꓜꓳˍ ꓟ ꓗꓪ ꓠꓲꓹ ꓠꓵˍ ꓟ ꓓꓵꓽ ꓡ ꓕꓽ ꓳ ꓟ ꓪꓴ-ꓢ ꓐꓯ ꓘꓶꓽ ꓥꓳ꓿ ꓪꓴ-ꓢ ꓐꓯ ꓘꓶꓽ ꓧꓪꓽ ꓞꓷꓹ ꓟ ꓪꓴꓸ ꓗꓪ ꓗꓶ ꓔ ꓓꓴ ꓟ ꓥꓳ꓿ ꓧꓪꓽ ꓞꓷꓹ ꓟ ꓪꓴꓸ ꓠꓬꓲ ꓫꓵꓽ ꓟ ꓪꓴ-ꓢ ꓐꓯ ꓘꓶꓽ ꓟ ꓣꓳ ꓠꓯꓸꓼ ꓗꓪ ꓕꓱ ꓡꓱ ꓗꓶ ꓔ ꓕꓽ ꓟꓳꓼ ꓡꓳ ꓘꓴ ꓡꓰ ꓘꓴ ꓡ꓾ ꓢ ꓗꓪ ꓘꓴ ꓡꓰ ꓘꓴ ꓡ꓾ ꓟꓳꓻ ꓓꓳ ꓢꓳ ꓕꓳ ꓟ ꓒꓲ ꓩꓴ ꓡ ꓕꓽ ꓠꓽ ꓠꓲ ꓙꓽ ꓟ ꓢꓯꓸ ꓡ ꓢꓲ ꓠꓲ ꓙꓰ ꓓꓻ ꓟ ꓡꓰ ꓐꓰ ꓗꓹ ꓪ꓿ ꓖ-ꓡ-ꓕꓲ-ꓬ ꓕꓳ ꓶ 2 ꓕꓱ 20 ꓝꓲꓸ ꓠꓯꓸꓼ ꓗꓪ ꓡꓳꓸ ꓠꓬ ꓕꓯ ꓒꓳ-ꓡꓳ ꓠꓯꓸꓼ ꓗꓪ ꓠꓬ ꓧꓪꓽ ꓞꓷꓹ ꓑ ꓐꓲ ꓓꓯ ꓥ꓿ ꓥꓪ ꓫꓱꓹ ꓐꓯˍ ꓟ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓬꓰ-ꓢꓴ ꓫꓱꓹ ꓡꓰ ꓢꓯꓸ ꓔꓬ ꓥ꓿ ꓠꓬꓲꓸ ꓟꓲ ꓠꓴˍ ꓐꓰ ꓥꓪ ꓠꓯꓸꓼ ꓗꓪ ꓙꓽ ꓖꓶ ꓠꓹ ꓟ ꓠꓬ ꓬꓰ-ꓢꓴ ꓬꓲ ꓫꓱꓹ ꓓꓰ ꓠꓴ ꓫꓱꓹ ꓟ ꓑꓶꓸ ꓡꓰ ꓠꓹ ꓟ ꓐꓱ ꓟ ꓙꓽ ꓖꓶ ꓠ ꓗꓹ ꓥ꓿ ꓕꓱ ꓡꓱ ꓙꓽ ꓖꓶ ꓦ ꓕꓽ ꓠꓽ ꓠꓲ ꓥꓳ ꓠꓲꓹ ꓟ ꓩꓴꓽ ꓙꓬ ꓓꓻ ꓥꓳ꓾ ꓦ ꓡꓱ ꓐꓳ ꓓꓻ ꓥꓳ꓾ ꓮ ꓕꓽ ꓘꓴ ꓡ ꓡꓰ ꓖꓳ ꓕꓽ ꓞꓹ ꓢꓲ ꓒꓽ ꓔꓯ ꓟꓳꓻ ꓡꓯꓽ ꓘꓳ ꓙꓰ ꓓꓰ ꓖ ꓡꓯꓼ ꓟꓯꓸ ꓡꓰ ꓐꓯ ꓟꓽ ꓛꓵ ꓛꓵ ꓜꓲ ꓡꓯꓽ ꓘꓳ ꓓꓰ ꓖ ꓗ ꓡꓳ ꓫꓵꓽ ꓥ ꓐꓷ ꓐꓰ ꓢꓲꓽ ꓫꓬ ꓕꓳ ꓗꓪ ꓡꓳꓸ ꓢꓷꓸ ꓡꓰˍ ꓡꓳ꓿ ꓖꓳ ꓠꓬꓲ ꓧꓪꓽ ꓞꓷꓹ ꓟ ꓟꓽ ꓗꓷ ꓔ ꓢꓲꓽ ꓥꓳ ꓐꓯ ꓥꓳ ꓐꓯ ꓠꓲꓹ ꓢ ꓗꓷ꓿ ꓪꓴ-ꓢ ꓐꓯ ꓘꓶ ꓟ ꓗꓪ ꓠꓴ ꓟꓽ ꓛꓳ ꓪꓴꓸ ꓫꓬꓹ ꓫꓵꓽ ꓙꓳˍ ꓡ꓿ ꓠꓴ ꓠꓲꓹ ꓟ ꓠꓯꓸꓼ ꓗꓪ ꓮꓸ ꓫꓵ ꓥ ꓡ꓿ ꓪꓴ-ꓢ ꓟꓽ ꓠꓲꓹ ꓒꓴˍ ꓟ ꓚꓱꓹ ꓮꓸ ꓫꓵ ꓙꓳˍ ꓡ꓿ ꓕꓱ ꓟ ꓔꓯ ꓠꓲꓹ ꓞ ꓠꓲꓹ ꓞ ꓫꓬꓹ ꓩꓴ ꓗꓷ ꓧꓳꓸ ꓩꓴ ꓗꓷ ꓕꓯꓼ ꓔꓶꓸ ꓗꓷ ꓠꓽ ꓡꓰ ꓝꓲ꓿ ꓖꓳ ꓡꓱ ꓢꓲ ꓪꓴ-ꓢ ꓠꓵˍ ꓟ ꓓꓰꓽ ꓣꓳ ꓠꓯꓸ ꓣꓳ ꓠꓲꓹ ꓟ ꓠꓯꓸꓼ ꓗꓪ ꓧꓪꓽ ꓞꓷꓹ ꓟ ꓗꓷ ꓔ ꓡꓯ꓿ ꓖꓳ ꓕꓯ ꓠꓬ ꓢꓲ ꓒꓽ ꓕꓽ ꓘꓴ ꓡ ꓥ ꓟꓲ ꓣꓳ ꓙꓰ ꓓꓰꓽ ꓖꓽ ꓥꓳ꓿ ꓮ ꓟꓶ ꓢꓲ ꓒꓽ ꓘꓴ ꓡ ꓟ ꓦꓬꓼ ꓠꓬꓲ ꓠꓬ ꓕꓲ ꓠꓬꓲ ꓗꓸ ꓠꓯꓸ ꓕꓲ ꓠꓬꓲ ꓠꓶꓽ ꓡ ꓔꓬ ꓓꓴ ꓟ ꓣꓳ ꓢꓷꓸ ꓓꓴ ꓟ ꓥꓳ꓿ ꓠꓻ ꓫꓵꓽ ꓠꓻ ꓙꓵꓽ ꓓꓳ ꓡ ꓕꓲ ꓟ ꓕꓯꓽ ꓢꓲ ꓕꓲ ꓟ ꓠꓬꓲꓸ ꓡ꓾ ꓕꓲ ꓟ ꓕꓯꓽ ꓢꓲ ꓕꓲ ꓟ ꓝꓴꓲ ꓡ ꓕꓽ ꓣꓳ ꓔꓯ ꓖꓶ ꓠ ꓡ ꓕꓽ ꓫꓵꓻ ꓠ ꓔ ꓢꓴ ꓫꓵꓻ ꓗꓽ ꓡ꓾ ꓖꓰ ꓠ ꓔ ꓢꓴ ꓖꓰ ꓗꓽ ꓖꓰ ꓕꓱ ꓡꓱ ꓥꓳ ꓡꓯ꓿ ꓪꓴꓸ ꓕꓽ ꓢꓲ ꓠꓽ ꓧꓪꓽ ꓞꓷꓹ ꓗꓷ ꓠꓬꓹ ꓟꓽ ꓟꓶ꓿ ꓗꓪ ꓡꓰ ꓥ ꓟ ꓑꓶꓸ ꓓꓴ ꓣꓳ ꓧꓪꓽ ꓞꓷꓹ ꓗꓷ ꓠꓹ ꓟ ꓪꓴ-ꓢ ꓐꓯ ꓘꓶ ꓠꓬ ꓧꓪꓽ ꓞꓷꓹ ꓡꓰ ꓟꓲ ꓥ ꓢꓲ ꓪꓴ-ꓢ ꓐꓯ ꓘꓶ ꓠꓯꓸꓼ ꓗꓪ ꓠꓴ ꓦꓰꓼ ꓔꓬ ꓠꓹ ꓟ ꓠꓴ ꓠꓯꓸꓼ ꓗꓪ ꓪꓴ-ꓢ ꓐꓯ ꓘꓶ ꓐꓯˍ ꓟ ꓡꓳ ꓚ ꓚ ꓞꓳ ꓙꓳ ꓠꓹ ꓟ ꓣꓳ ꓚꓲˍ ꓥ ꓐꓰ ꓙꓽ ꓖꓶ ꓔ ꓠꓹ ꓟ ꓪꓴꓸ ꓟ ꓠꓬꓲ ꓘꓶꓽ ꓥ ꓪ꓿ ꓢ ꓘꓶꓽ ꓕꓲ ꓘꓶꓽ꓾ ꓢ ꓘꓶꓽ ꓕꓲ ꓘꓶꓽ ꓙꓽ ꓖꓶ ꓔ ꓠꓹ ꓟ ꓠꓬ ꓠꓴ ꓟꓲ ꓙꓳˍ ꓡ ꓟꓽ ꓙꓳˍ ꓡ ꓕꓱ ꓟ ꓔꓯ ꓙꓽ ꓖꓶ ꓠ ꓔ꓿ ꓠꓴ ꓠꓬꓲ ꓙꓽ ꓖꓶ ꓦ ꓖꓶ ꓠꓲ ꓠꓴ ꓶꓻ ꓕꓲ ꓶꓻ ꓜꓴ ꓜꓴ ꓟꓯꓼ ꓙꓳˍ ꓖꓶ ꓠꓲ ꓠꓴ ꓟꓲ ꓖꓳ ꓟꓽ ꓙꓳˍ ꓡꓯ ꓕꓳ ꓶ ꓑꓶ ꓔꓯ ꓡ ꓢꓲ ꓠꓲ ꓮ ꓟꓶ ꓙꓱ ꓦꓲ ꓜꓶꓽ ꓢꓴ꓾ ꓮꓸ ꓔꓳ ꓡꓳꓸ ꓟꓲ ꓜꓶꓽ ꓢꓴ꓾ ꓮꓸ ꓔꓳ ꓦꓲ ꓜꓶꓽ ꓢꓴ ꓔꓯ ꓠꓴ ꓢꓪ ꓠꓬꓲ꓿ ꓮ ꓡꓯ ꓠꓴ ꓬꓲ ꓐꓽ ꓟ ꓠꓴ ꓡꓯꓹ ꓟꓽ ꓟ ꓠꓴ ꓠꓬꓹ ꓖꓴ ꓮ ꓠꓬꓲ ꓠ ꓐꓽ ꓮ ꓠꓬꓲ ꓕꓲ ꓝꓮꓲ ꓟ ꓗꓪ ꓠꓬꓹ ꓔ ꓮꓰ ꓥ ꓐꓲ ꓥ ꓐꓯ ꓓꓴ ꓟ ꓚꓲ ꓚ ꓡ ꓕꓯ ꓮ ꓡꓯ ꓖꓶ ꓠꓴ ꓟꓲ ꓟ ꓖꓶ ꓕꓲ ꓗꓪ ꓟꓽ ꓙꓳ ꓡꓰ ꓖꓶ ꓮ ꓟꓲ ꓡꓰ ꓮ ꓟꓲ ꓫꓵꓻ ꓟꓲ ꓡꓰ ꓟꓽ ꓘꓶꓻ ꓦ ꓐꓷ ꓡꓰ ꓖꓶ ꓮ ꓠꓴ ꓙꓲ ꓪꓽ ꓟꓽ ꓓ ꓢꓴ ꓪꓽ ꓓꓰꓽ ꓐꓲ ꓖꓴ ꓢꓴ ꓟꓲ ꓓꓰꓽ ꓐꓳ ꓓ ꓥ ꓐꓯ ꓔ ꓫꓸ ꓔꓴ ꓔꓴ ꓶꓻ ꓡꓰ ꓠꓲ ꓙꓲ ꓙꓲ ꓚꓰꓽ ꓤꓲ ꓡ ꓓꓴ ꓟ ꓜꓴ ꓜꓴ ꓐꓯ ꓡꓻ ꓠ ꓗꓷ ꓡꓰ ꓓꓴ ꓟ ꓥ ꓪ꓿ ꓪ ꓔꓯ ꓟꓲ ꓙꓳ ꓓꓴ ꓟ ꓠꓽ ꓮꓽ ꓘꓶꓸ ꓣꓳ ꓚꓲ ꓐꓷ꓿ ꓮ ꓠꓯ ꓟꓲ ꓙꓳ ꓓꓴ ꓟ ꓮꓽ ꓘꓶꓸ ꓣꓳ ꓚꓲ ꓢꓲ ꓥ ꓠꓴ ꓖꓶ ꓮꓽ ꓘꓶꓸ ꓕꓲ ꓠꓬꓲ ꓠꓽ ꓪꓴꓽ ꓧꓶ ꓡꓰ ꓪ꓿ ꓝꓮꓲ ꓗꓽ ꓔ ꓓꓴ ꓟ ꓝꓮꓲ ꓗꓽ ꓔ ꓓꓴ ꓟ ꓙꓳ ꓮ ꓟꓳ ꓫꓵ ꓡꓰ ꓝꓮꓲ ꓗꓽ ꓠꓬꓲ ꓕꓽ ꓦ ꓐꓯ ꓠꓬꓲ ꓛꓲ ꓤ ꓢꓲ ꓠꓲ ꓬꓲ ꓕꓳ ꓟ ꓔꓯ ꓙꓳ ꓢꓲ ꓠꓲ ꓮ ꓡꓯ ꓠꓴ ꓟꓲ ꓟ ꓗꓪ ꓙꓳ ꓐꓯ ꓪ ꓕꓱ ꓟꓽ ꓙꓳ ꓙꓲ ꓟꓽ ꓓ꓿ ꓳꓸ ꓟ ꓥ ꓚꓬ ꓚꓬ ꓔꓳꓹ ꓜꓳꓽ ꓟ ꓔꓯ ꓠꓯꓼ ꓗꓪ ꓟꓶꓽ ꓙꓲ ꓠꓽ ꓗꓪ ꓙꓳ ꓔꓯ ꓠꓯꓼ ꓗꓪ ꓙꓱ ꓦꓲ ꓟ ꓙꓱ ꓖꓬ ꓐꓰ ꓬꓰ ꓕꓽ ꓗꓷ ꓦꓳ ꓙꓳ ꓬꓲ ꓟꓲ ꓟ ꓙꓳ ꓙꓳ ꓡꓰ ꓙꓳ ꓙꓱ ꓠꓽ ꓔꓶ ꓜꓽ ꓡꓰ ꓡꓽ ꓚ ꓡꓰ ꓟꓽ ꓓꓳ ꓓꓳ ꓠꓯꓼ ꓠꓯꓼ ꓫꓵ ꓫꓵ ꓕꓴ ꓕꓴ ꓩ ꓟ ꓦ ꓐ ꓐꓯ ꓖꓪ ꓬꓲ ꓕꓳ ꓛꓬ ꓟ ꓔꓯ ꓬꓰ ꓐꓯ ꓮ ꓡꓯ ꓥ ꓟꓲ ꓟ ꓐꓯ ꓐꓯ ꓟꓽ ꓙꓳ ꓫꓬꓼ ꓬꓰ ꓦ ꓐ ꓡꓽ ꓛꓲ ꓙꓳ ꓗꓴꓷ ꓔꓯ ꓟꓲ ꓟ ꓠꓽ ꓘꓶꓻ ꓣꓳ ꓚꓵ ꓫꓬꓼ ꓐꓷ ꓥ꓿ ꓠꓬꓲꓸ ꓟꓬ ꓡꓰ ꓕꓲ ꓗꓴꓷꓼ ꓗꓪ ꓥ ꓟꓲ ꓣꓳ ꓦꓲ ꓗꓪ ꓢꓲꓽ ꓒ ꓢꓲꓽ ꓟ ꓣꓳ ꓦꓲ ꓗꓪ ꓠꓴ ꓟꓲ ꓟꓽ ꓙꓳ ꓔ ꓑꓳꓸ ꓠꓽ ꓠꓴ ꓮꓽ ꓔꓳ ꓠꓬꓹ ꓙꓲˍ ꓥ꓿ ꓠꓴ ꓔꓯ ꓝꓲꓸ ꓜꓶꓸ ꓡꓰ ꓟꓯꓼ ꓤ ꓐꓴ ꓠꓲ ꓚꓲꓸ ꓚ ꓡ ꓕꓲ ꓠꓬꓲ ꓟ ꓠꓴ ꓠꓻ ꓡꓰ ꓥꓳ꓿ ꓠꓴ ꓬꓲ ꓗꓳꓸ ꓡ ꓞꓳ ꓗꓪ ꓙꓳ ꓡꓺꓳ ꓫꓵꓽ ꓥ꓾ ꓐꓶꓽ ꓒ ꓡ ꓞꓳ ꓛꓽ ꓒ ꓥ ꓮꓸ ꓫꓵ ꓥ ꓐꓯ ꓠꓴ ꓟ ꓬꓲ ꓧꓶ ꓧꓪ ꓡ ꓠꓴ ꓟ ꓪꓴꓸ ꓡꓰ ꓡꓻ ꓥꓳ꓿ ꓖꓳ ꓡꓱ ꓥ ꓟꓲ ꓣꓳ ꓟꓲ ꓟ ꓣꓳ ꓦꓲ ꓗꓪ ꓗꓹ ꓙꓳ ꓔ ꓠꓽ ꓠꓲꓹ ꓟ ꓠꓽ ꓢ ꓢ ꓥꓳ ꓐꓯ ꓟꓽ ꓛꓲ ꓪ ꓗꓴꓷꓼ ꓡ ꓞꓳ ꓒꓬꓱꓼ ꓡꓳ꓿ ꓡꓴꓽ ꓘꓹ 10 ꓕꓱ 20 ꓝꓲꓸ ꓗꓪ ꓬꓰ-ꓢꓴ ꓛꓳꓽ ꓒꓯꓹ ꓕꓲ ꓣꓳ ꓟ 70 ꓣꓳ ꓔꓯ ꓝꓲ ꓪꓴ ꓗꓽ ꓔ ꓕꓽ ꓕꓲ ꓣꓳ ꓡꓰ ꓕꓲ ꓣꓳ ꓬꓲ ꓛꓱꓽ ꓠꓽ ꓐ ꓡꓱꓼ ꓐ ꓡꓱ ꓠꓸ ꓢꓲꓽ ꓠꓱꓼ ꓡꓰ ꓐꓰ ꓠꓲ ꓗꓹ ꓛꓲ ꓠꓬꓲ ꓗꓹ ꓛꓲ ꓫꓵꓹ ꓙꓳ ꓐ ꓬꓰ-ꓢꓴ ꓠꓬꓲ ꓠꓹ ꓠꓬꓲ ꓠꓹ ꓗꓹ ꓣꓳ ꓠꓲ ꓛꓳꓽ ꓒꓯꓹ ꓐꓴ ꓜꓲ ꓟ ꓔꓯ ꓠ ꓠꓬꓲ ꓗꓹ ꓕꓽ ꓮ ꓠ ꓛꓳꓽ ꓒꓯꓹ ꓐꓴ ꓠꓴ ꓪꓽ ꓠ ꓮꓸ ꓫꓵ ꓪꓴꓸ ꓠꓬꓲ ꓕꓱ ꓠꓬꓲ ꓗꓹ ꓛꓲ ꓥ ꓐꓯ ꓕꓽ ꓳ ꓢꓲꓳ ꓢꓲ ꓒꓽ ꓬꓰ-ꓢꓴ ꓠꓴ ꓟꓲ ꓗꓪ ꓐꓰ ꓥ ꓡꓳ ꓙꓰ ꓗꓹ ꓕꓽ ꓠꓽ ꓥꓪ ꓠꓴ ꓟꓲ ꓙꓬ ꓠꓽ ꓠꓲꓽ ꓠꓽ ꓗꓷ ꓟꓶꓽ ꓖꓴ ꓛꓬ ꓙꓰ ꓙꓬ ꓪ ꓡꓰ ꓜꓲꓽ ꓬꓽ ꓤ ꓜꓲꓽ ꓬꓽ ꓔꓶ ꓓꓴ ꓡꓰ ꓛꓲ ꓒꓯꓹ ꓡꓰ ꓠꓬꓲ ꓕꓱ ꓘꓰꓻ ꓗꓪ ꓮꓸ ꓓꓲꓽ ꓗꓹ ꓛꓲ ꓟ ꓒꓰꓼ ꓚꓴ ꓛꓲ ꓚꓴ ꓖꓳ ꓠꓴ ꓪꓽ ꓔꓯ ꓜꓳ ꓠꓲꓽ ꓠꓲꓽ ꓠꓴ ꓪꓽ ꓔꓯ ꓠ ꓠꓹ ꓟ ꓑꓶꓸ ꓓꓴ ꓠꓴ ꓪꓽ ꓗꓹ ꓛꓲ ꓙꓲꓽ ꓟꓽ ꓙꓳ ꓡꓯ꓿ ꓠꓴ ꓪꓽ ꓟꓲ ꓠꓬ ꓪꓴ-ꓢ ꓬꓲ ꓕꓳ ꓶ ꓗꓪ ꓐꓳ ꓔ ꓟ ꓪꓴꓸ ꓠꓬꓲ ꓗꓹ ꓛꓲ ꓐꓯˍ ꓡꓯ꓿ ꓕꓳ ꓶ ꓗꓪ ꓪꓴ-ꓢ ꓟꓴꓽ ꓗꓪ ꓦꓲ ꓗꓪ ꓙꓰ ꓠꓹ ꓟ ꓕꓳ ꓶ ꓗꓪ ꓠꓴ ꓟꓲ ꓟ ꓪꓴꓸ ꓗꓪ ꓓꓵꓽ ꓕꓽ ꓢꓲ ꓗꓹ ꓛꓲ ꓠꓽ ꓔ ꓥ꓿ ꓪꓴꓸ ꓗꓪ ꓠꓲ ꓠꓴ ꓟꓲ ꓟ-ꓕꓲ ꓕꓳ ꓶ ꓫꓵꓽ ꓕꓱ ꓠꓬꓲꓽ ꓞꓲ ꓠꓬꓲꓽ ꓞꓲ ꓗꓪ ꓠꓴ ꓟꓲ ꓗꓪ ꓐꓰ ꓠꓲꓽ ꓖꓼ ꓠꓬꓲ ꓠꓴ ꓟꓲ ꓗꓪ ꓐꓰ ꓟꓸ ꓟꓲ ꓚ ꓠꓬꓲ ꓪꓽ ꓠꓬꓲ ꓟꓸ ꓟꓲ ꓬꓰ ꓠꓬꓲ ꓥ ꓕꓯ ꓟꓽ ꓢꓷ ꓐꓯ ꓪꓳ ꓡꓯ ꓗꓹ ꓪꓴꓸ ꓡꓰ ꓗ ꓡ ꓥ꓿ ꓪꓴꓸ ꓡꓰ ꓥ ꓟ ꓑꓶꓸ ꓓꓴ ꓟꓲ ꓐꓳ ꓓꓴ ꓟ ꓓꓰꓽ ꓣꓳ ꓚꓲ ꓥ꓾ ꓠꓴ ꓟꓲ ꓟ ꓠꓬꓲ ꓟꓳꓼ ꓗꓪ ꓦꓬꓼ ꓓꓯꓹ ꓟ ꓓꓯꓹ ꓟ ꓓꓰꓽ ꓣꓳ ꓚꓲ ꓥ ꓐꓯˍ ꓟ꓿ ꓪꓴꓸ ꓟ ꓠꓴ ꓟꓲ ꓟ ꓟꓽ ꓐꓳ ꓦ ꓢꓶꓽ ꓟ ꓠꓲꓹ ꓞ ꓐꓳ ꓠꓲꓹ ꓞ ꓗꓷ ꓮꓸ ꓫꓵ ꓗꓪ ꓙꓳ ꓗꓷ ꓠ ꓗꓷ ꓡꓯ꓿ ꓪꓴꓸ ꓡꓰ ꓐꓯ ꓖꓯ ꓟꓲ ꓟ ꓡꓰ ꓢꓲ ꓐꓳ ꓔ ꓓꓴ ꓠꓴ ꓢꓷꓸ ꓪ ꓓꓻ꓿ ꓟꓲ ꓐꓳ ꓓꓴ ꓪꓴ-ꓢ ꓕꓳ ꓶ ꓗꓪ ꓟꓴꓽ ꓗꓪ ꓦꓲ ꓗꓪ ꓢꓯꓼ ꓟꓬ ꓕꓳ ꓶ ꓗꓪ ꓟꓲ ꓐꓳ ꓓꓴ ꓮ ꓡꓲ ꓐꓰ ꓢꓲ ꓚꓬꓹ ꓟꓶ ꓓ ꓐꓯˍ ꓟ ꓗꓪ ꓐꓰ ꓙꓻ ꓡꓯꓽ ꓘꓳˍ ꓥꓳ꓿ ꓬꓲ ꓪꓴꓸ ꓕꓲ ꓘꓶꓽ ꓗꓪ ꓕꓱ ꓡꓱ ꓥ꓿ ꓓꓳ ꓙꓰ ꓕꓳ ꓶ ꓢ ꓞꓲ ꓠꓬꓲꓽ ꓕꓱ ꓢ ꓞꓲ ꓢ ꓞꓲ ꓠꓯꓸꓼ ꓗꓪ ꓡꓳꓸ ꓠꓬ ꓕꓯ ꓫꓵꓻ ꓠꓬꓲꓽ ꓔꓯ ꓪꓴꓸ ꓓꓵ ꓕꓵꓼ ꓢꓴ ꓕꓲ ꓣꓳ ꓖꓶ ꓡꓰ ꓪ꓿ ꓮ ꓕꓯ ꓟꓳ-ꓫꓲ ꓔꓲ ꓗꓪ ꓔꓶꓽ ꓡ ꓢꓲ ꓢꓲꓽ ꓠꓽ ꓪꓽ ꓚꓲ ꓗꓪ ꓚꓳꓸ ꓬꓯꓼ ꓡ ꓢꓲ ꓠꓲ ꓮꓽ ꓟ ꓬꓲꓻ ꓧꓳꓽ ꓧꓪꓽ ꓕꓲ ꓛꓱꓽ ꓗꓪ ꓦꓬꓼ ꓠꓬ ꓕꓱ ꓕꓲ ꓛꓱꓽ ꓗꓪ ꓦꓰꓼ ꓡꓯ ꓐꓯ ꓕꓯ ꓡꓱꓽ ꓬꓲꓻ ꓡ ꓞꓳ ꓙꓵꓽ ꓟ ꓠꓬ ꓯ-ꓣꓷ ꓐꓰ ꓟꓳ-ꓫꓲ ꓕꓲ ꓛꓱꓽ ꓗꓪ ꓦꓰꓼ ꓡꓺꓳ꓿ ꓕꓱ ꓕꓲ ꓛꓱꓽ ꓟ ꓠꓬ ꓫꓵꓻ ꓠꓬꓲꓽ ꓔꓯ ꓪꓴꓸ ꓓꓵ ꓕꓵꓼ ꓟ ꓗꓪ ꓦꓰꓼ ꓙꓳ꓿ ꓠꓴ ꓪꓴ-ꓢ ꓟ ꓔꓯ ꓓꓽ ꓪꓴꓸ ꓚꓬꓹ ꓔ ꓡ꓿ ꓠꓴ ꓟꓲ ꓠꓯ ꓗꓹ ꓛꓲ ꓓꓴ ꓫꓵꓻ ꓠꓲꓽ ꓐꓬꓱꓽ ꓟ ꓔꓯ ꓪꓴꓸ ꓓꓵ ꓕꓵꓼˍ ꓡ꓾ ꓪꓴ-ꓢ ꓔꓯ ꓪꓴꓸ ꓓꓵ ꓕꓵꓼˍ ꓡ꓿ ꓕꓱ ꓟ ꓥꓳ꓿ ꓥ ꓠꓽ ꓠꓲ ꓥ ꓜꓶꓻ ꓠꓯꓸꓼ ꓗꓪ ꓠꓯꓼ ꓮ ꓡꓲ ꓖꓶ ꓪꓴ-ꓢꓺꓳ ꓫꓵꓻ ꓡꓰ ꓠꓴ ꓠꓯꓸꓼ ꓗꓪ ꓥꓳ꓾ ꓢꓯꓸ ꓡꓰ ꓠꓴ ꓠꓯꓸꓼ ꓗꓪ ꓥꓳ꓾ ꓠꓴ ꓔꓯ ꓓꓰꓽ ꓪꓴꓸ ꓓꓵ ꓕꓵꓼ ꓓꓴ ꓥ꓾ ꓠꓴ ꓔꓯ ꓓꓰꓽ ꓥꓪ ꓢꓯꓼ ꓟꓬ ꓚꓰ ꓥ꓾ ꓥꓪ ꓓꓽ ꓪꓴꓸ ꓟ ꓠꓴ ꓔꓯ ꓓꓰꓽ ꓥꓳ꓿ ꓟ-ꓘꓳ ꓞꓲ ꓠꓬꓲꓽ ꓕꓱ ꓢ ꓞꓲ ꓝꓲꓸ ꓗꓪ ꓕꓲ ꓙꓽ ꓠꓲꓹ ꓡꓱꓸꓼ ꓕꓲ ꓢꓯꓼ ꓡꓱꓸꓼ ꓕꓲ ꓦ ꓡꓱꓸꓼ ꓠꓴ ꓢꓲ ꓒꓽ ꓪꓴ-ꓢ ꓔꓯ ꓠꓲꓹ ꓓꓵꓽ ꓪꓴꓸ ꓡꓰ ꓔ ꓥꓳ ꓐꓯ ꓠꓬ ꓪꓴ-ꓢ ꓕꓳ ꓶ ꓗꓪ ꓢꓯꓼ ꓟꓬ ꓕꓳ ꓶ ꓗꓪ ꓗꓸ ꓠꓴ ꓟꓲ ꓟ ꓜꓶꓸ ꓜꓶꓸ ꓐꓳ ꓦ ꓐꓰ ꓦ ꓡꓱ ꓐꓳ ꓛꓲꓳ꓿ ꓪꓴꓸ ꓟ ꓠꓬ ꓣꓳ ꓚꓲˍ ꓟ ꓐꓯ ꓘꓶ ꓥ ꓢꓲ ꓟꓲ ꓕꓱ ꓟ ꓠꓯ ꓠꓬꓲꓽ ꓟ ꓦꓴ ꓡꓯꓽ ꓘꓳˍ ꓥ꓿ ꓟꓲ ꓠꓯ ꓗꓹ ꓛꓲ ꓓꓴ ꓟ ꓥ ꓡ꓾ ꓪꓴ-ꓢ ꓔꓯ ꓟ ꓥ ꓡ꓾ ꓥ ꓠꓽ ꓥꓪ ꓜꓶꓻ ꓗꓪ ꓠꓽ ꓪꓴ-ꓢ ꓔꓯ ꓓꓰꓽ ꓓꓰ ꓓꓽ ꓪꓴꓸ ꓥꓳ꓿ ꓐꓲ ꓠꓴ ꓕꓱ ꓡꓱ ꓓꓵꓽ ꓙꓽ ꓞꓷꓹ ꓢꓲ ꓘꓳ ꓣꓴ ꓔꓬ ꓕꓯ ꓟꓲ ꓠꓯ ꓗꓹ ꓛꓲ ꓠꓴ ꓠꓹ ꓫꓵꓹ ꓟꓽ ꓥ꓿ ꓕꓱ ꓟ ꓠꓽ ꓠ ꓐꓽ ꓢ ꓡꓲ ꓥꓪ ꓛꓳꓼ ꓥ ꓪ꓾ ꓪꓴ-ꓢ ꓔꓯ ꓟ ꓓꓰꓽ ꓥ ꓪ ꓐꓯ ꓓꓴ ꓟ ꓕꓱ ꓡꓱ ꓓꓵꓽ ꓙꓽ ꓕꓯ ꓢꓯꓼ ꓟꓬ ꓕꓳ ꓗꓪ ꓠꓴ ꓟꓲ ꓗꓪ ꓓꓯꓹ ꓥꓳ ꓐꓰ ꓚꓵꓸ ꓔ ꓠ ꓗꓹ ꓡꓳ꓿ ꓕꓱ ꓡꓱ ꓟꓽ ꓞꓲ ꓟꓴꓽ ꓖꓪ ꓛꓳꓽ ꓞꓲ ꓗꓴꓸ ꓕꓱ 28 ꓝꓲꓸ ꓠꓯꓸꓼ ꓗꓪ ꓙꓵꓻ ꓫꓬꓹ ꓢꓴ ꓟꓬ ꓐꓰ ꓟꓽ ꓙꓵꓻ ꓫꓬꓹ ꓢꓴ ꓟꓲ ꓠꓬ ꓕꓳ ꓶ ꓕꓲ ꓑꓶꓸ ꓗꓪ ꓕꓽ ꓐꓳ ꓙꓳ꓿ ꓙꓵꓻ ꓫꓬꓹ ꓢꓴ ꓐꓯˍ ꓟ ꓠꓬ ꓮꓸ ꓫꓵ ꓔꓯ ꓐꓯˍ ꓡ꓿ ꓬꓲ ꓚꓰꓹ ꓪꓴꓸ ꓛꓳꓽ ꓕꓱ ꓗꓪ ꓠꓴ ꓪꓽ ꓠꓬ ꓖꓳ ꓕꓲ ꓜꓶꓻ ꓢꓴ ꓗꓳꓸ ꓡꓳ ꓗꓪ ꓙꓵꓻ ꓫꓬꓹ ꓢꓴ ꓥ ꓙꓳ꓿ ꓙꓵꓻ ꓫꓬꓹ ꓢꓴ ꓐꓯˍ ꓟ ꓠꓽ ꓪꓴ-ꓢ ꓔꓯ ꓠꓲꓹ ꓟ ꓟꓽ ꓫꓸ ꓡꓰ ꓝꓲ ꓢꓴ꓾ ꓪꓴ-ꓢ ꓐꓯˍ ꓟ ꓡꓰ ꓐꓰ ꓠ ꓡꓳꓹ ꓒꓵꓽ ꓛꓳ ꓢꓴ꓾ ꓳꓸ ꓟ ꓠꓬ ꓙꓵꓻ ꓫꓬꓹ ꓢꓴ꓿ ꓠꓴ ꓡꓰ ꓓꓰ ꓪꓴ-ꓢ ꓐꓯ ꓘꓶꓽ ꓗꓪ ꓐꓯˍ ꓟ ꓡꓰ ꓐꓰ ꓠ ꓡꓳꓹ ꓒꓵꓽ ꓛꓳ ꓔꓬ ꓥꓳ ꓐꓯ ꓠꓬ ꓢꓯꓼ ꓟꓬ ꓕꓳ ꓶ ꓗꓪ ꓠꓴ ꓟꓲ ꓠꓬ ꓜꓶꓸ ꓜꓶꓸ ꓐꓳ ꓔ ꓪ꓾ ꓔꓲ ꓔꓲ ꓐꓳ ꓔ ꓪ꓾ ꓦ ꓡꓱ ꓐꓳ ꓛꓳ꓾ ꓠꓲꓹ ꓘꓪ ꓫꓵ ꓛꓳ꓿ ꓳꓸ ꓟ ꓠꓬ ꓪꓴ-ꓢ ꓕꓳ ꓶ ꓗꓪ ꓢꓯꓼ ꓟꓬ ꓠꓯꓸꓼ ꓗꓪ ꓪꓴ-ꓢ ꓠꓲꓹ ꓟ ꓟꓽ ꓫꓸ ꓡꓰ꓾ ꓢꓲꓽ ꓫꓬ ꓟ ꓦ ꓠꓲꓹ ꓟ ꓟꓽ ꓫꓸ ꓡꓰ ꓠ ꓠꓴ ꓠꓯꓸꓼ ꓗꓪ ꓕꓱ ꓡꓱ ꓐꓰ ꓠꓴ ꓖꓳ ꓓꓱ ꓔꓯ ꓙꓵꓽ ꓢꓲ ꓕꓱ ꓡꓱ ꓞꓳ ꓙꓳ ꓔꓬ ꓠꓬ ꓢꓯꓼ ꓟꓬ ꓕꓳ ꓶ ꓗꓪ ꓟꓲ ꓓꓯꓹ ꓡꓳ ꓐꓰ ꓚꓵꓸ ꓔ ꓠ ꓗꓹ ꓡꓳ꓿ ꓒꓲ-ꓡꓲ-ꓒꓲ 4 ꓕꓱ 3 ꓝꓲꓸ ꓗꓪ꓾ ꓒꓲ-ꓡꓲ-ꓒꓲ 4 ꓕꓱ 3 ꓝꓲꓸ꓾ ꓒꓲ-ꓡꓲ-ꓒꓲ 4 ꓕꓱ 3 ꓝꓲꓸ ꓗꓪ ꓥ ꓠꓲ ꓕꓲ ꓕꓳ ꓤ ꓵ ꓠꓲ 4 ꓕꓱ 3 ꓝꓲꓸ ꓗꓪ ꓚꓵ ꓚꓵ ꓥꓪ ꓐꓰ ꓕꓲ ꓛꓳ ꓔꓱꓹˍ ꓟ ꓟꓲꓽ ꓬꓰ ꓛꓳꓽ ꓒꓯꓹ ꓜꓽ ꓟꓶ ꓤ ꓕꓱ ꓠꓬꓲꓽ ꓣꓳ ꓟ ꓔꓯ ꓬꓰ ꓙ ꓠꓹ ꓟ ꓠꓴ ꓔꓯˍ ꓟꓲ ꓓꓰꓽˍ ꓥꓳ꓿ ꓮ ꓡꓲꓳ ꓐꓯ ꓠꓬ ꓬꓲ ꓪꓽ ꓠꓽ ꓥꓪ ꓐꓰ ꓕꓲ ꓛꓳ ꓶꓼ ꓓꓳ ꓫꓱꓹ ꓓꓳ ꓟꓲꓽ ꓗꓪ ꓢꓯꓼ ꓕꓵꓼ ꓪꓴꓽ ꓧꓶ ꓢꓴ ꓥ ꓡꓳ꓿ ꓝꓮꓲ ꓗꓷ ꓡꓰ ꓟꓲˍ ꓐꓰ ꓠꓱꓸ ꓐꓯꓼ ꓟꓲꓽ ꓬꓰ ꓛꓳꓽ ꓒꓯꓹ ꓐꓴˍ ꓟꓲ ꓥꓪ ꓙꓳˍ ꓡꓳ꓿ ꓬꓲ ꓪꓽ ꓟꓬꓱ ꓠꓬ ꓢꓯꓼ ꓟꓬ ꓕꓳ ꓶ ꓗꓪ ꓓꓯꓹ ꓡꓳ꓿ ꓬꓲ ꓪꓽ ꓟꓲ ꓠꓬ ꓢꓯꓼ ꓟꓬ ꓕꓳ ꓶ ꓗꓪ ꓓꓯꓹ ꓡꓳ꓿ ꓒꓲ-ꓡꓲ-ꓒꓲ ꓢꓴ ꓔꓯ ꓐꓳ ꓖꓶˍ ꓟ ꓕꓳ ꓶ ꓠꓯꓸꓼ ꓗꓪ ꓒꓳ-ꓡꓳ ꓡꓰ ꓐꓯ ꓕꓯ ꓥꓪ ꓐꓰ ꓕꓲ ꓛꓳ ꓟꓲꓽ ꓬꓲꓻ ꓛꓳꓽ ꓒꓯꓹ ꓜꓽ ꓟꓶ ꓜꓽ ꓕꓱ ꓠꓬꓲꓽ ꓣꓳ ꓬꓲ ꓟꓲ ꓶ ꓟꓽ ꓐꓯˍ꓿ ꓦꓯꓸ ꓑꓸ ꓠꓯ ꓗꓷ ꓡꓰ ꓟꓲ ꓶ ꓐꓯˍ ꓥ꓿ ꓕꓱ ꓡꓱ ꓫꓵꓽ ꓕꓱ ꓟ ꓠꓬ ꓥꓪ ꓐꓰ ꓕꓲ ꓛꓳ ꓶꓼ ꓓꓳ ꓫꓱꓹ ꓓꓳ ꓟꓲꓽ ꓗꓪ ꓢꓯꓼ ꓕꓵꓼ ꓢꓴ ꓥ ꓟ ꓑꓶꓸ ꓓꓴ ꓬꓲ ꓪꓽ ꓟꓲ ꓠꓬ ꓢꓯꓼ ꓟꓬ ꓕꓳ ꓶ ꓗꓪ ꓓꓯꓹ ꓡꓳ꓿ ꓖꓳ ꓡꓱ ꓠꓬꓲ ꓠꓴ ꓖꓼ ꓟꓲ ꓮꓽ ꓚꓵ ꓐꓰ ꓘꓳ ꓣꓴ꓾ ꓠꓴ ꓪꓽ ꓕꓲ ꓜꓴꓻ ꓟ ꓮꓽ ꓚꓵ ꓐꓰ ꓘꓳ ꓣꓴ ꓐꓰ ꓟꓸ ꓩꓴ ꓗꓷ ꓤ ꓟꓶ ꓤ ꓔꓯ ꓕꓱ ꓡꓱ ꓶꓼ ꓓꓳ ꓫꓱꓹ ꓓꓳ ꓬꓰ-ꓢꓴ ꓟꓲꓽ ꓗꓪ꓾ ꓬꓰ-ꓢꓴ ꓶꓼ ꓓꓳ ꓫꓱꓹ ꓓꓳ ꓟꓲꓽ ꓗꓪ ꓬꓰ ꓕꓯ ꓡꓴꓽ ꓘꓹ ꓕꓳ ꓶ 8 ꓕꓱ ꓗꓪ ꓥ ꓟꓲ ꓤ ꓟꓶ ꓤ ꓕꓲ ꓜꓴꓻ ꓤ ꓮꓽ ꓡ ꓬꓲ ꓣꓳ ꓓꓵ ꓟ ꓠꓯ ꓬꓳ-ꓦ-ꓠ ꓐꓴ꓾ ꓢꓳ-ꓢ-ꓠ ꓐꓴ꓾ ꓟ-ꓡꓲ ꓐꓴ ꓬꓲ ꓜꓴꓻ ꓟ ꓣꓳ ꓓꓵ ꓤ ꓬꓰ ꓢꓲ ꓠꓲ ꓥ꓿ ꓬꓲ ꓪꓽ ꓚꓲ ꓛꓬ ꓙꓳˍ ꓟ ꓒꓴ ꓫꓵꓻ ꓣꓱꓽ ꓢꓲ ꓬꓰ-ꓢꓴˍ ꓐꓰ ꓬꓲ ꓛꓳꓽ ꓒꓯꓹ ꓐꓴ ꓔꓯ ꓦꓵꓽ ꓙ ꓒꓲ-ꓡꓲ-ꓒꓲ ꓗꓪ ꓛꓲ ꓕꓯ ꓥ ꓟꓲ ꓡꓱ-ꓔꓲ-ꓬ ꓐꓯ ꓢꓴ ꓕꓲ ꓟ ꓟ ꓕꓱ ꓬꓯꓼ ꓕꓱ ꓡ ꓗꓪ ꓐꓰ ꓶꓻ ꓡꓯꓼ ꓟꓴ ꓟ ꓞꓳ ꓐꓳ ꓟ ꓖꓶ ꓐꓯ ꓓꓻ ꓶꓻ ꓡꓯꓼ ꓟꓴ ꓟ ꓠꓲ ꓛꓲꓽ ꓟ ꓟꓶ ꓪꓴꓽ ꓙꓽ ꓢꓴ ꓕꓲ ꓟ ꓙꓳˍ ꓐꓷ꓿ ꓮ ꓕꓯ ꓪꓽ ꓖꓶ ꓠꓲ ꓒꓳ-ꓡꓳ ꓟꓸ ꓟꓲ ꓟ ꓔꓯ ꓠ ꓠꓹ ꓟꓶ ꓡ ꓕꓽ ꓦ ꓡꓱ ꓡ ꓪ꓿ ꓦ ꓡꓱ ꓡ ꓕꓯ ꓡꓱ-ꓔꓲ-ꓬ ꓠꓲ ꓐꓯˍ ꓟ ꓠꓽ ꓠꓲ ꓠꓴ ꓥꓪ ꓠꓴꓽ ꓦꓲ ꓗꓪ ꓔꓬ ꓢꓲ ꓠꓲ ꓶꓼ ꓓꓳ ꓫꓱꓹ ꓓꓳ ꓟꓲꓽ ꓟ ꓟꓸ ꓐꓯ ꓢꓲ ꓒꓳ-ꓡꓳˍ ꓐꓰ ꓫꓵꓻ ꓡ ꓐꓴ ꓡꓴꓽ ꓘꓹ ꓐꓴ ꓬꓲ ꓪꓽ ꓒꓳ-ꓡꓳ ꓠꓯꓸꓼ ꓗꓪ ꓛꓳ ꓔꓬ ꓟ ꓥ ꓟꓲ ꓮ ꓕꓽ ꓟꓶ ꓕꓽ ꓐꓳ ꓢꓴ ꓟ ꓠꓲ ꓡꓴꓽ ꓘꓹ ꓥꓳ ꓥ꓿ ꓖꓳ ꓡꓱ ꓥ ꓟꓲ ꓪꓴꓸ ꓗꓪ ꓛꓳ ꓔꓬ ꓟ ꓐꓯ ꓡꓰ ꓐꓯ ꓖꓴ ꓟꓽ ꓓ꓿ ꓮꓽ ꓘꓶꓻ ꓠꓲꓹ ꓠꓲꓹ ꓤ ꓥꓳ ꓐꓯ ꓫꓵꓽ ꓣꓳ ꓟꓬꓽ ꓥꓳ ꓐꓯ ꓠꓯ ꓬꓲ ꓞꓲ ꓟꓽ ꓞꓲ ꓕꓲ ꓜꓴ ꓕꓲ ꓜꓴ ꓖꓰ ꓚꓳꓸ ꓫꓵꓽ ꓥ꓿ ꓒꓳ-ꓡꓳ ꓶꓼ ꓓꓳ ꓫꓱꓹ ꓓꓳ ꓚ ꓚꓳꓸ ꓕꓽ ꓥ ꓟꓲ ꓪꓴꓸ ꓕꓯ ꓪꓴꓸ ꓟ ꓔꓯ ꓡꓱ-ꓔꓲ-ꓬ ꓠꓲ ꓘꓳ ꓣꓴ ꓢꓲ ꓠꓲ ꓠꓴ ꓪꓽ ꓠꓬ ꓕꓱ ꓗꓪ ꓥꓪ ꓦꓲ ꓗꓪ ꓜꓽ ꓠꓬꓲ ꓓꓳ ꓠꓬꓲ ꓔꓬ ꓢꓲ ꓠꓲ ꓟꓶꓽ ꓕꓲ ꓡꓯꓼ ꓡ ꓠꓬ ꓟꓲꓽ ꓬꓰ ꓙꓰ꓾ ꓦ ꓑ ꓠꓬ ꓜꓻ ꓦꓲ ꓟꓶꓽ ꓡ ꓠꓬ ꓕꓱ ꓗꓪ ꓜꓽ ꓕꓱ ꓡꓱ ꓬꓰ ꓢꓲ ꓪꓴ-ꓢ ꓟꓲꓽ ꓬꓰ ꓐꓰ ꓐꓯꓳ꓿ ꓳꓸ ꓟ ꓠꓬ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳ ꓔꓬ ꓐꓯˍ ꓟ ꓠꓬ ꓕꓱ ꓡꓱ ꓫꓵꓽ ꓔꓯ ꓐꓯ ꓔꓬ ꓥꓳ꓿ ꓮ ꓟꓶ ꓣꓳ ꓜꓶꓻ ꓗꓪ ꓥ ꓟꓲ ꓕꓱ ꓡꓱ ꓥꓳ꓿ ꓟꓸ ꓒ ꓕꓲ ꓗꓪ ꓦꓰꓼ ꓢꓲ ꓟꓸ ꓟꓲ ꓚ ꓗꓴˍ ꓟ ꓠꓬ ꓚ ꓠꓹ ꓟ ꓠꓬ ꓬꓲ ꓦꓰꓼ ꓟ ꓗꓪ ꓬꓲ ꓜꓽ ꓗꓷ ꓥ ꓪꓽ ꓠꓬꓲ ꓚ ꓗꓴˍ ꓥ ꓚ ꓐ ꓡ ꓥ꓿ ꓦꓰꓼ ꓟ ꓟ ꓗꓪ ꓜꓽ ꓓꓴ ꓟꓽ ꓙꓳˍ ꓕꓽ ꓚ ꓟꓽ ꓐ ꓡ꓿ ꓜꓽ ꓓꓴ ꓕꓲ ꓢꓶꓽ ꓤ ꓔꓯꓹ ꓢꓲ ꓠꓲ ꓖꓶ ꓜꓽ ꓡ ꓳꓸ ꓟ ꓠꓬ ꓶꓼ ꓓꓳ ꓫꓱꓹ ꓓꓳ ꓟꓲꓽ ꓗꓪ ꓕꓲ ꓚ ꓡꓯꓽ ꓘꓳ ꓔꓬ ꓟ ꓑꓯꓹ ꓡꓯꓽ ꓘꓳ ꓔꓬ ꓟ ꓐꓴ ꓞꓶꓽ ꓕꓲ ꓘꓱꓹ ꓔꓯꓹ ꓩꓴ ꓡ ꓚ ꓡꓯꓽ ꓘꓳ ꓔꓬ ꓟ ꓒꓴ ꓤ ꓫꓵꓻ ꓤ ꓔꓯꓹ ꓩꓴ ꓡ ꓠꓬꓲꓸ ꓟꓲ ꓠꓴ ꓪꓽ ꓙꓳ ꓪꓴꓸ ꓪꓴꓸ ꓟꓸ ꓟꓲ ꓚ ꓟ ꓛꓲ ꓖꓳ ꓡꓱ ꓥ ꓟꓲ ꓟ-ꓕꓲ 10 ꓕꓱ 42 ꓝꓲ ꓗꓪ ꓟꓷꓽ ꓠꓷꓹ ꓝꓸ ꓢꓴ ꓔꓯ ꓬꓰ ꓙ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓰˍ ꓟꓲ ꓟꓶˍ ꓥ ꓐꓯ꓿ ꓕꓱ ꓡꓱ ꓔ ꓢꓴ ꓶꓼ ꓓꓳ ꓫꓱꓹ ꓓꓳ ꓟꓲꓽ ꓗꓪ ꓠꓴ ꓠꓽ ꓟꓸ ꓟ ꓟꓽ ꓥ꓾ ꓟꓸ ꓒ ꓟꓽ ꓥ꓾ ꓟꓲꓽ ꓙ ꓟꓽ ꓥ꓾ ꓟꓲꓽ ꓡꓳꓸ ꓟꓽ ꓥ ꓥ ꓟꓲ ꓶꓼ ꓓꓳ ꓫꓱꓹ ꓓꓳ ꓟꓲꓽ ꓗꓪ ꓑꓯꓹ ꓔꓬ ꓢꓴ ꓕꓱ ꓟ ꓠꓬ ꓢꓯꓼ ꓟꓬ ꓕꓳ ꓶ ꓗꓪ ꓬꓲ ꓟꓲꓽ ꓖꓳ ꓗꓪ ꓓꓯꓹ ꓥ ꓐꓰ ꓕꓯ ꓗꓪ ꓒꓲ-ꓡꓲ-ꓒꓲ 4 ꓕꓱ 3 ꓝꓲꓸ ꓗꓪ ꓐꓳ ꓔ ꓡꓳ꓿ ꓠꓬꓲꓸ ꓟꓲ ꓠꓴ ꓐꓱ ꓶˍ ꓟꓲ ꓖꓳ ꓡꓱ ꓥ ꓪ꓿ ꓣꓳꓽ ꓙꓲ ꓢꓴ ꓐꓱ ꓶˍ ꓟꓲ ꓕꓱ ꓡꓱ ꓥꓳ꓿ ꓢꓯꓼ ꓟꓬ ꓕꓳ ꓶ ꓗꓪ ꓟꓲ ꓓꓯꓹ ꓟꓽ ꓓꓯ ꓚꓲꓸ ꓚ ꓓꓴ ꓠꓬꓹ ꓗꓪ ꓥ ꓪ꓿ ꓮ ꓟꓶ ꓕꓲ ꓘꓶ ꓟꓳꓸ ꓖꓶ ꓓꓴ 3 ꓕꓱ 5 ꓝꓲꓸ ꓗꓪ꓾ ꓟꓳꓸ ꓖꓶ ꓓꓴ ꓕꓳ ꓶ 3 ꓕꓱ 5 ꓝꓲꓸ꓿ ꓧꓪꓸ ꓡꓰ ꓢꓴ ꓔꓯ ꓠꓽ ꓬꓲ ꓕꓱ ꓡꓱ ꓐꓴ ꓞꓶꓽ ꓒꓴ ꓖꓶ ꓗꓪ ꓢꓲ ꓢꓯꓼ ꓟꓬ ꓕꓳ ꓶ ꓗꓪ ꓬꓲ ꓟꓲ ꓐꓳ ꓔ ꓟ ꓮ ꓕꓯˍ ꓟꓲ ꓟꓽ ꓫꓵꓹ ꓩꓴ ꓗꓷ꓿ ꓕꓱ ꓟ ꓠꓬ ꓢ-ꓓꓲ ꓘꓴ ꓜꓲ ꓞꓳ ꓔꓯ ꓐꓯ ꓫꓵꓽ ꓥ ꓪ꓿ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓟꓲ ꓐꓳ ꓔ ꓟ ꓮ ꓕꓯ ꓡꓰ ꓟꓽ ꓫꓵꓹ ꓩꓴ ꓙꓳ꓿ ꓧꓪꓸ ꓡꓰ ꓐꓯˍ ꓟ ꓠꓽ ꓠꓲ ꓔꓶ ꓙꓱꓽ ꓗꓪ ꓛꓲ ꓢꓴ ꓐꓯˍ ꓟ ꓬꓲ ꓟꓸ ꓟꓲꓽ ꓥ ꓡꓳ꓿ ꓘꓴ ꓜꓲ ꓞꓳ ꓫꓵꓽ ꓟ ꓠꓯꓸꓼ ꓗꓪ ꓠꓬ ꓙꓵꓽ ꓪꓴꓸ ꓔꓴ ꓗꓪ ꓐꓰ ꓢꓯꓼ ꓟꓬ ꓔꓶ ꓞꓰꓹ ꓬꓰ ꓗꓪ ꓛꓲ ꓦ ꓡꓱ ꓢꓴ ꓔꓯ ꓠꓬ ꓧꓪꓸ ꓡꓰ ꓢꓴ ꓐꓯˍ ꓟ ꓥ꓿ ꓮ ꓡꓲꓳ ꓐꓯ ꓠꓬ ꓢꓲ-ꓟꓲ-ꓠ ꓘꓴ ꓜꓲ ꓞꓳ ꓔꓯ ꓐꓯ ꓖꓶˍ ꓟ ꓠꓬ ꓟꓳꓸ ꓖꓶ ꓓꓴ 2 ꓕꓱ 10 ꓝꓲꓸ ꓗꓪ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓴꓽ ꓠꓴ ꓔꓯ ꓖꓶˍ ꓥꓳ ꓐꓳ ꓔ ꓡꓳ꓿ ꓫꓵꓻ ꓗꓪ ꓛꓲ ꓪꓴꓸ ꓔꓴ ꓡꓳꓹ ꓗꓪ ꓛꓲ ꓳꓸ ꓟ ꓠꓬ ꓧꓪꓸ ꓡꓰ ꓢꓴ ꓥ ꓡꓳ꓿ ꓧꓪꓸ ꓡꓰ ꓐꓯˍ ꓟ ꓕꓱ ꓟ ꓠꓽ ꓠꓲ ꓔꓯ ꓥꓳꓽ ꓕꓲ ꓟ ꓐꓯ ꓥꓳ ꓐꓯ ꓠꓬ ꓮꓸ ꓙꓬ ꓡꓳ ꓟ ꓗꓳ ꓐꓽ ꓗꓪ ꓛꓲ ꓕꓯ ꓧꓪꓸ ꓡꓰꓳ꓿ ꓓꓰꓽ ꓞ ꓛꓲ ꓡꓰ ꓛꓲ ꓮ ꓕꓯ ꓛꓲ ꓡꓰ ꓛꓲ ꓠꓴ ꓜꓶꓻ ꓕꓱ ꓟ ꓠꓯꓸꓼ ꓗꓪ ꓗꓳ ꓐꓽ ꓛꓲ ꓕꓯ ꓧꓪꓸ ꓡꓰꓳ꓿ ꓪꓴ-ꓢ ꓙ ꓟꓳ ꓘꓶꓽ ꓕꓱ ꓟ ꓔꓯ ꓥ ꓟꓲ ꓫꓵꓻ ꓗꓪ ꓛꓲ ꓙꓵꓻ ꓠꓲꓹ ꓙꓳ ꓢꓯꓼ ꓟꓬ ꓔꓶ ꓞꓰꓻ ꓡꓰ ꓕꓲ ꓠꓬꓲ ꓗꓪ ꓛꓲ ꓠꓴ ꓙꓲꓻ ꓙꓲ ꓦ ꓡꓱ ꓠꓬꓹ ꓥꓳ ꓐꓯ ꓠꓬ ꓪꓴꓸ ꓡꓰ ꓧꓪꓸ ꓡꓰ ꓢꓴ ꓥꓳ꓿ ꓧꓪꓸ ꓡꓰ ꓢꓴ ꓟꓲ ꓠꓬ ꓢꓯꓼ ꓟꓬ ꓕꓳ ꓶ ꓗꓪ ꓬꓲ ꓟꓲ ꓔꓯ ꓥꓪ ꓕꓯ ꓟꓽ ꓫꓵꓽ ꓩꓴ ꓙꓳ꓿ ꓳꓹ ꓟ ꓠꓬ ꓢꓯꓼ ꓟꓬ ꓕꓳ ꓶ ꓗꓪ ꓟꓲ ꓓꓯꓹ ꓟꓽ ꓓꓯꓹ ꓟ ꓔꓯ ꓟꓳꓸ ꓚꓲꓸ ꓚ ꓠꓬꓲ ꓕꓯ ꓖꓳ ꓟꓬ ꓫꓵꓽ ꓥ ꓐꓷ ꓐꓰ ꓢ ꓘꓶꓽ ꓕꓱ ꓗꓪ ꓥꓳ꓿ ꓡꓲ ꓘꓶꓽ ꓕꓲ ꓘꓶꓽ ꓗꓪ ꓙꓻ ꓡꓯꓽ ꓘꓳ ꓙꓰˍ ꓥꓳ꓿ ꓡꓲ ꓘꓶꓽ ꓕꓲ ꓘꓶꓽ ꓠꓯꓸꓼ ꓗꓪ ꓠꓬ ꓙꓽ ꓖꓶ ꓔ ꓡ ꓐꓯˍ ꓟ ꓗꓪ ꓐꓰ ꓖꓪꓽ ꓓꓴ ꓢꓲꓽ ꓢꓲꓽ ꓫꓬ ꓫꓬ ꓐꓴ ꓞꓶꓽ ꓟ ꓫꓬ ꓫꓬ ꓞꓲꓽ ꓦ ꓪꓯ ꓐꓯˍ ꓟ ꓬꓲ ꓟꓸ ꓟꓲꓽ ꓥ ꓪ꓿ ꓟ-ꓕꓲ 22 ꓕꓱ 11 ꓝꓲꓸ ꓗꓪ ꓟ-ꓕꓲ 22 ꓕꓱ 11 ꓝꓲꓸ ꓗꓪ ꓥꓪ ꓠꓲꓹ ꓵˍ ꓥꓳ꓿ ꓪ ꓔꓲ ꓓꓵꓽ ꓡ ꓢꓲ ꓪꓰ ꓤ ꓔꓯ ꓡꓳꓸ ꓠꓬꓹ ꓠꓬ ꓖꓳ ꓗꓪ ꓑꓮꓲ ꓐꓴ ꓞꓶꓽ ꓟꓽ ꓖꓪꓽ ꓔ ꓟ ꓡ ꓞꓳ ꓕꓲ ꓣꓳ ꓔꓯ ꓟꓳꓻˍ ꓡꓳ꓿ ꓪ ꓔꓲ ꓡꓰ ꓬꓲ ꓔꓯ ꓗꓪ ꓛꓳ꓾ ꓠꓴ ꓠꓬ ꓑꓮꓲ ꓐꓴ ꓞꓶꓽ ꓟꓽ ꓖꓪꓽ ꓖꓪꓽ ꓕꓱ ꓗꓪ ꓮ ꓡꓲ ꓓꓵꓽ ꓡ ꓡ ꓐꓰ ꓠ ꓠꓬꓲˍ ꓡꓳ꓿ ꓠ ꓠꓬꓲˍ ꓕꓯ ꓬꓲ ꓒꓳꓹ ꓖꓶ ꓓꓴ ꓟꓽ ꓙꓳ꓿ ꓖꓳ ꓕꓯ ꓪ ꓔꓲ ꓠꓬ ꓬꓲ ꓔꓯ ꓣꓱꓽ ꓙ ꓢꓴ ꓐꓴ ꓔꓯ ꓝꓲ ꓢꓲ ꓬꓲ ꓔꓯ ꓛꓲ ꓛꓲ ꓡꓯꓼ ꓛꓲ ꓢꓲ ꓠꓱ ꓫꓱ ꓟꓸ ꓠꓯ ꓞꓲꓹ ꓟ ꓗꓪ ꓡꓳ ꓩꓴ ꓗꓷ꓿ ꓖꓳ ꓗꓪ ꓥꓴ ꓠꓬꓲ ꓢꓲꓽ ꓛꓲ ꓠꓬꓲ ꓗꓷ ꓡꓰˍ ꓥꓳ꓿ ꓑꓮꓲ ꓐꓴ ꓞꓶꓽ ꓑꓮꓲ ꓐꓴ ꓞꓶꓽ ꓐꓯ ꓓꓽ ꓠꓽ ꓬꓴ-ꓓ ꓡ ꓞꓳ ꓡꓰ ꓗꓪ ꓡꓰ ꓖꓪ ꓡꓰ ꓥ ꓖꓶ ꓙꓲ ꓙꓲ ꓥ ꓖꓶ ꓟꓽ ꓢꓳ ꓦꓴ ꓬꓰ ꓟꓽ ꓢꓲ꓿ ꓠꓬꓲꓸ ꓟꓲ ꓟ ꓦꓬꓼ ꓠꓬꓲ ꓠꓯꓸꓼ ꓗꓪ ꓑꓮꓲ ꓕꓲ ꓟ ꓬꓰˍ ꓕꓯ ꓕꓱ ꓗꓪ ꓡꓯꓼ ꓪ ꓓꓱꓼ ꓓꓴ ꓮꓽ ꓘꓶꓸ ꓬꓰ ꓝꓳ ꓡ ꓥ꓿ ꓠꓴ ꓠꓬ ꓮ ꓡꓲ ꓕꓲ ꓘꓹ ꓗꓪ ꓔꓬ ꓢꓴ ꓮ ꓡꓲ ꓟꓲ ꓢꓴ ꓐꓯˍ ꓟ ꓟꓸ ꓒ ꓐꓴ ꓔꓯ ꓠꓬ ꓮ ꓡꓲ ꓫꓵꓽ ꓬꓲ ꓠꓬꓲ ꓒꓬꓱꓽ ꓟ ꓢꓲꓽ ꓢꓲ ꓫꓵꓽ ꓖꓶ ꓠ ꓔꓯ ꓐꓯˍ ꓟ ꓘꓴ ꓜꓲ ꓞꓳ ꓐꓴ ꓔꓯ ꓠꓬ ꓮ ꓡꓲ ꓖꓶ ꓠ ꓔꓯ ꓐꓯˍ ꓟ ꓬꓲ ꓛꓲ ꓚ ꓤ ꓠꓬꓲ ꓢꓲ ꓡꓯꓼ ꓪ ꓡꓰ ꓕꓲ ꓓꓱꓼ ꓝꓲˍ ꓟ ꓕꓲ ꓖ ꓡꓰ ꓕꓲ ꓖ ꓗꓪ ꓑꓮꓲ ꓗꓪ ꓓꓵꓽ ꓙꓰ ꓢꓴ ꓥ ꓕ ꓑꓳꓸ ꓔꓯ ꓕꓱ ꓡꓱ ꓟꓲꓽ ꓮꓽ ꓘꓶꓹ ꓬꓰ ꓓꓳ ꓡ ꓪ꓿ ꓳꓸ ꓟ ꓡꓰ ꓔ ꓛꓲ ꓥ ꓥ꓿ ꓑꓮꓲ ꓐꓴ ꓞꓶꓽ ꓐꓯˍ ꓕꓽ ꓠꓽ ꓠꓲ ꓑꓮꓲ ꓗꓪ ꓓꓵꓽ ꓙꓽˍ ꓥꓳ ꓐꓯˍ ꓟ ꓬꓲ ꓓꓰꓽ ꓜꓲꓼ ꓤ ꓕꓳ ꓔ ꓢꓲ ꓠꓲ ꓥ꓿ ꓮ ꓟꓶ ꓠꓽ ꓠꓲ ꓪ ꓔꓲ ꓑꓮꓲ ꓗꓪ ꓙꓲ-ꓢꓴ ꓥ ꓪ ꓐꓯˍ ꓟ ꓐꓴ ꓞꓶꓽ ꓟ ꓕꓱ ꓡꓱ ꓮ ꓡꓲ ꓕꓲ ꓣꓳ ꓥ ꓟꓲ ꓖꓪꓽ ꓛꓲ ꓫꓵꓽ ꓥ ꓐꓷ꓿ ꓮ ꓡꓲ ꓕꓲ ꓣꓳ ꓖꓪꓽ ꓛꓲ ꓕꓽ ꓪ ꓔꓲ ꓠꓬ ꓑꓮꓲ ꓗꓪ ꓗꓴ ꓖꓴ ꓐꓲ ꓡꓰ ꓖꓴ ꓢꓲ ꓠꓲ ꓠꓬꓲ ꓠꓻ ꓡ ꓕꓽ ꓠꓲ ꓪ ꓔꓲ ꓟ ꓠꓬꓲ ꓠꓻ ꓡ ꓕꓯ ꓖꓳ ꓗꓪ ꓑꓮꓲ ꓐꓴ ꓞꓶꓽ ꓟꓽ ꓖꓪꓽ ꓔ ꓟ ꓡ ꓞꓳ ꓕꓲ ꓣꓳ ꓟꓳꓻ ꓡ ꓕꓽ ꓗꓪ ꓛꓳ ꓠꓴ ꓑꓮꓲ ꓐꓴ ꓞꓶꓽ ꓟꓽ ꓖꓪꓽ꓿ ꓮꓸ ꓫꓵ ꓪꓴꓸ ꓠꓬꓲ ꓕꓱ ꓗꓪ ꓓꓵꓽ ꓡ ꓡ ꓛꓲ ꓛꓲ ꓡꓯꓼ ꓛꓲ ꓐꓯ ꓕꓯ ꓛꓲ ꓒꓯꓹ ꓡꓯꓼ ꓒꓯꓹ ꓞꓳꓹ ꓢꓲ ꓠꓲ ꓠꓲꓹ ꓫꓵ ꓟꓸ ꓗꓪ ꓡꓳ ꓩꓴ ꓗꓷ ꓠ ꓗꓷ ꓡꓰ ꓪ꓿ ꓖꓳ ꓗꓪ ꓥꓳ ꓠꓬꓲ ꓢꓲꓽ ꓞꓲ ꓠꓬꓲ ꓗꓷ ꓡꓰ ꓥꓳ ꓐꓰ ꓢꓲꓽ ꓫꓬ ꓕꓳ ꓗꓪ ꓣꓳ ꓔꓯ ꓐꓯ ꓖꓶ ꓡ ꓡꓳ꓿ ꓑꓮꓲ ꓐꓴ ꓞꓶꓽ ꓕꓱ ꓟ ꓠꓬ ꓫꓵꓽ ꓥ ꓡ꓿ ꓣꓳ-ꓟ 13 ꓕꓱ 14 ꓝꓲꓸ ꓗꓪ ꓡꓳꓸ ꓠꓬ ꓕꓯ ꓣꓳ ꓢꓲ ꓒꓽ ꓬꓰ-ꓢꓴ ꓙꓲ-ꓢꓴ ꓔꓯ ꓠꓽ ꓐꓴ ꓞꓶꓽ ꓖꓪꓽˍ ꓟ ꓡꓰ ꓐꓰ ꓖꓪꓽ ꓔ ꓢꓲ ꓧꓪꓽ ꓖꓳ ꓓꓱ ꓗꓪ ꓟ ꓦꓯꓸ ꓠꓲꓹ ꓙꓵꓽˍ ꓟ ꓬꓲ ꓚꓱꓹ ꓕꓽ ꓫꓬꓹ꓿ ꓬꓰ-ꓢꓴ ꓬꓲ ꓟꓸ ꓩꓴ ꓡ ꓟ ꓐꓯ ꓘꓶꓽ ꓮ ꓡꓲ ꓖꓼ ꓙꓵꓽ ꓥꓳ ꓡꓯꓽ ꓘꓳ ꓞꓹ ꓥ꓿ ꓪꓴ-ꓢ ꓐꓯ ꓘꓶꓽ ꓠꓬ ꓥ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓧꓪꓽ ꓖꓳ ꓓꓱ ꓒꓬꓱꓼ ꓡꓳ ꓐꓰ ꓬꓳ-ꓦ ꓕꓳ ꓶ 1 ꓕꓱ 14 ꓝꓲꓸ ꓗꓪ ꓐꓳ ꓔ꓿ ꓪꓴꓸ ꓠꓬꓲ ꓐꓯ ꓘꓶꓽ ꓕꓱ ꓟ ꓠꓬ ꓪꓴ-ꓢ ꓐꓯ ꓘꓶꓽ ꓠꓬ ꓬꓰ-ꓢꓴ ꓥꓳ꓿ ꓬꓰ-ꓢꓴ ꓔꓯ ꓖꓪꓽ ꓐꓯ ꓕꓯ ꓠꓬ ꓪꓴ-ꓢ ꓐꓯ ꓘꓶꓽ ꓕꓱ ꓟ ꓠꓴ ꓒꓵꓽ ꓛꓳ ꓥꓪ ꓒꓵꓽ ꓛꓳ ꓐꓯˍ ꓟ ꓔꓲ ꓬꓯꓼ ꓡꓳ ꓫꓵꓽ ꓥ ꓪ꓿ ꓔꓯ ꓥꓳꓽ ꓕꓲ ꓟ ꓓꓵꓽ ꓙꓽ ꓕꓯ ꓕꓱ ꓡꓱ ꓓꓵꓽ ꓙꓽ ꓓꓴ ꓙꓳˍ ꓡꓳ꓿ ꓓꓳ ꓙꓰ 25 ꓕꓱ 11 ꓝꓲꓸ ꓗꓪ ꓡꓳꓸ ꓠꓬ ꓕꓯ꓾ ꓓꓳ ꓙꓰ 25 ꓕꓱ 11 ꓝꓲꓸ ꓗꓪ ꓕꓲ ꓘꓶꓽ ꓵ ꓠꓬꓲ ꓡꓯ꓿ ꓓꓳ ꓙꓰ 25 ꓕꓱ 11 ꓝꓲꓸ꓾ ꓝꓲꓸ ꓖꓶ ꓖꓳ ꓟ ꓠꓯꓸꓼ ꓗꓪˍ ꓟꓲ ꓕꓯꓽ ꓢꓲ ꓗꓪˍ ꓟꓲ ꓫꓵꓻ ꓫꓬ ꓡꓰ ꓔꓱꓹ ꓠꓷꓼ ꓗꓷ ꓢꓲ ꓕꓯꓽ ꓢꓲ ꓚꓳ ꓡꓳ ꓡꓳ ꓗꓪ ꓠꓬ ꓫꓵꓻ ꓫꓬ ꓡꓰ ꓬꓲ ꓗꓴ ꓘꓶꓽ ꓫꓬꓹ꓿ ꓕꓱ ꓟ ꓵ ꓖꓴ ꓵ ꓖꓴ ꓟꓽ ꓓ ꓧꓪꓽ ꓠꓲ ꓥ꓿ ꓗꓽ ꓔꓯ 10 ꓝꓲꓸ ꓗꓪ ꓐꓯ ꓥꓳ ꓐꓯ ꓠꓬ ꓝꓮꓲ ꓫꓬꓻ ꓕꓯꓽ ꓢꓲ ꓡꓰ ꓫꓵꓻ ꓔꓯ ꓟꓳꓸ ꓠꓬꓲꓽ ꓛꓬ ꓐꓶꓽ꓾ ꓦꓲ ꓔꓯ ꓟꓳꓸ ꓕꓲ ꓛꓬ ꓐꓶꓽ ꓝꓲꓸ ꓖꓶ ꓕꓲ ꓟ ꓑꓱꓸ꓿ ꓝꓲꓸ ꓖꓶ ꓗꓹ ꓜꓽ ꓤ ꓕꓲ ꓟ ꓫꓬꓹ ꓐꓯ ꓥ꓿ ꓗꓹ ꓜꓽ ꓤ ꓕꓲ ꓟ ꓫꓬꓹ ꓟ ꓠꓽ ꓪꓴꓸ ꓟ ꓠꓽ ꓗꓪ ꓚꓱꓹ ꓠꓲ ꓪꓴ-ꓢ ꓪꓴꓸ ꓗꓪ ꓔꓬ ꓟ ꓑꓶꓸ ꓓꓴ ꓪꓴ-ꓢ ꓪꓽ ꓠꓬꓲ ꓠꓬꓲ ꓡꓰ ꓔꓬ ꓐ ꓡ ꓟ ꓘꓶꓽ ꓫꓵꓽ ꓝꓲꓸ ꓖꓶ ꓔꓯ ꓐꓯ ꓔꓬ ꓬꓲ ꓗ ꓔꓲ ꓒ ꓓꓽ ꓟ ꓮꓽ ꓠꓱ ꓕꓽ ꓢꓲꓽ ꓫꓬ ꓬꓲ ꓗꓪ ꓮꓽ ꓘꓶꓸ ꓢꓲꓽ ꓫꓬ ꓗꓷ ꓗꓪ ꓟꓶ ꓛ ꓟ ꓡꓰ ꓡꓯꓼ ꓟ ꓕꓲ ꓔ ꓕꓴ ꓕꓴ ꓫꓵꓽ ꓕ ꓦ ꓓꓴ ꓟ ꓥ ꓪ꓿ ꓮꓽ ꓟ ꓡꓰ ꓖꓳ ꓗꓪ ꓟꓳꓻ ꓟꓽ ꓓ ꓑ ꓟꓳꓻ ꓠꓬ ꓫꓵꓻ ꓡ ꓓꓴ ꓥꓳ꓿ ꓔꓲ ꓒ ꓓꓽ ꓟ ꓢꓲ ꓠꓲ ꓮꓽ ꓘꓶꓸ ꓢꓲꓽ ꓫꓬ ꓢꓴ ꓟ ꓢꓲ ꓠꓲ ꓢ ꓝꓴꓲ ꓢꓱꓽ ꓢꓲ ꓠꓲ ꓕꓲ ꓘꓳꓼ ꓟ ꓗꓪ ꓕꓲ ꓧꓪꓸ ꓓꓰ ꓘꓶꓽ ꓫꓵꓽ ꓝꓲꓸ ꓖꓶ ꓙꓳˍ ꓟ ꓗꓪ ꓮꓽ ꓘꓶꓸ ꓢꓲꓽ ꓫꓬ ꓗꓷ ꓗꓪ ꓓꓵꓽ ꓬꓲ ꓓꓻ ꓫꓵꓽ ꓳ ꓟ ꓡꓰ ꓠꓲ ꓐꓵ ꓞꓶꓽ ꓫꓬꓼ ꓡ ꓖꓪ ꓬꓲ ꓖꓳ ꓖꓳ ꓧꓳ ꓖꓳ ꓕꓲ ꓟ ꓥꓳ ꓞꓳ ꓤ ꓖꓲ ꓚꓪ ꓠ ꓔ ꓟꓽ ꓡꓵ ꓕꓽ ꓖꓳ ꓖꓳ ꓓꓳ ꓩꓴ ꓡ ꓣꓳ ꓖꓰ ꓖꓶ ꓣꓳ ꓫꓵꓻ ꓡ ꓓꓴ ꓥꓳ꓿ ꓢꓲꓽ ꓫꓬ ꓗꓳ ꓗꓪ ꓓꓵꓽ ꓙˍ ꓟ ꓘꓶꓽ ꓫꓵꓽ ꓝꓲꓸ ꓖꓶ ꓟꓲꓽ ꓙꓬ ꓗꓪ ꓕꓱ ꓡꓱ ꓔ ꓪ꓿ ꓕꓲ ꓠꓬ ꓛꓲ ꓪꓽ ꓠꓬꓲ ꓠ ꓙꓱꓽ ꓡꓱꓸ ꓘꓳꓽ ꓡꓳ ꓒꓱ ꓔꓯ ꓘꓶꓽ ꓫꓵꓽ ꓝꓲꓸ ꓖꓶ ꓓꓴ ꓟ ꓑꓱꓸ ꓝꓲꓸ ꓚꓳ ꓡ ꓕꓽ ꓫꓵꓽ ꓠꓬꓲ ꓚꓳ ꓩꓴ ꓘꓴꓻ ꓩꓴ ꓡ ꓠꓬ ꓐꓱꓽ ꓖꓰ ꓬꓴ-ꓓ ꓬꓲꓽ ꓟ ꓠꓬꓲꓽ ꓕꓱ ꓞꓷꓹ ꓡꓰ ꓕꓯ ꓡꓰ ꓬꓲ ꓫꓵꓸ ꓙꓵꓽ ꓪꓽ ꓠꓬꓲˍ ꓟ ꓐꓲ ꓞꓹ ꓟ ꓐꓱ ꓡꓱꓼ ꓡꓱꓼ ꓗꓹ ꓟ ꓚꓲꓸ ꓡꓳ ꓑꓶꓽ ꓪꓴꓸ ꓗꓪ ꓡꓳꓸ ꓔꓬ ꓟ ꓕꓱ ꓡꓱ ꓫꓵꓽ ꓢꓲꓽ ꓫꓬ ꓟ ꓪꓴ-ꓢ ꓟꓲꓽ ꓙꓬ ꓗꓪ ꓪꓴ-ꓢ ꓔꓬ ꓐ ꓡ ꓟ ꓝꓲꓸ ꓖꓶ ꓒꓬꓱꓼ ꓡ ꓟ ꓠꓬ ꓢꓲꓹ ꓧꓪꓽ ꓥ ꓡꓰꓳ꓿ ꓫꓬꓻ ꓕꓯꓽ ꓢꓲ ꓮꓽ ꓠꓱ ꓢꓴ ꓠꓬ ꓮ ꓡꓲ ꓡꓶꓸ ꓦ ꓡꓰ ꓟꓽ ꓢꓲ ꓫꓬꓻ ꓕꓯꓽ ꓢꓲ ꓐꓯˍ ꓟ ꓠꓽ ꓣꓳ ꓔꓯ ꓠꓹ ꓟꓶ ꓠꓽ ꓮꓸ ꓫꓵ ꓢꓲꓽ ꓟ ꓔꓯ ꓐꓯ ꓚꓰꓼ ꓟꓲ ꓐꓰ ꓕꓱ ꓡꓱ ꓓꓵꓽ ꓙꓽ ꓓꓴ ꓙꓳˍ ꓡꓳ꓿ ꓢꓲ ꓧꓪꓽ ꓥ꓾ ꓢꓲ ꓧꓪꓽ ꓠꓽ ꓛꓵꓽ ꓡꓰ ꓓꓻ ꓥ꓾ ꓘꓱꓻ ꓡꓰ ꓓꓻ ꓥ꓾ ꓮꓸ ꓔꓳꓸ ꓐꓬꓽ ꓖꓶ ꓐꓬꓽ ꓖꓴ ꓡꓰ ꓓꓻ ꓥ꓾ ꓮꓸ ꓙꓬ ꓒ ꓖꓶ ꓓꓳꓽ ꓬꓰ ꓓꓻ ꓥ꓾ ꓐꓬ ꓡꓰ ꓓꓻ ꓫꓵꓽ ꓢꓲ ꓧꓪꓽ ꓥꓳ ꓡꓯ꓿ ꓮꓸ ꓫꓵ ꓠꓬꓲ ꓒꓵꓽ ꓛꓲ ꓖꓳ ꓡꓱ ꓥ ꓟꓲ ꓮꓸ ꓫꓵ ꓪꓴꓸ ꓠꓬꓲ ꓒꓵꓽ ꓡ ꓥ ꓐꓯ ꓕꓽ ꓠꓲ ꓫꓵꓻ ꓫꓬ ꓟ ꓔꓱꓹ ꓠꓷꓼ ꓔ ꓟ ꓑꓶꓸ ꓓꓴ ꓕꓯꓽ ꓢꓲ ꓗꓪ ꓖꓶ ꓫꓵꓻ ꓫꓬ ꓬꓲ ꓘꓴꓽ ꓖꓶ ꓫꓵꓻ ꓫꓬ ꓔꓱꓹ ꓠꓷꓼ ꓡ ꓕꓽ ꓒꓵꓽ ꓡꓳ꓿ ꓟꓲ ꓓꓳꓽ ꓙꓳ ꓡꓳ꓾ ꓪꓽ ꓠꓬꓲ ꓡꓳ꓾ ꓪꓴ-ꓢ ꓔꓬ ꓖꓴ ꓦꓰꓼ ꓒꓬꓽ ꓡꓳ꓿ ꓠꓬꓲꓸ ꓟꓲ ꓠꓴ ꓐꓰ ꓥꓪ ꓖꓳ ꓓꓱ ꓥ ꓟꓲ ꓬꓰ-ꓢꓴ ꓖꓪꓽ ꓔ ꓕꓯ ꓬꓰ-ꓢꓴ ꓠꓬ ꓫꓵꓻ ꓫꓬ ꓡꓰ ꓐꓰ ꓥ ꓢꓲ ꓒꓲ-ꓡꓲ-ꓒꓲ ꓠꓬꓲꓽ ꓕꓱ ꓥꓪꓽ ꓝꓲ ꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓓꓯꓹ ꓝꓲ ꓐꓯꓳ꓿ ꓬꓰ-ꓢꓴ ꓬꓲ ꓘꓴꓻ ꓡꓰ ꓬꓰ-ꓢꓴ ꓬꓲ ꓠꓲꓹ ꓟ ꓓꓯꓹ ꓪ꓿ ꓕꓯꓽ ꓢ ꓡꓰ ꓬꓰ-ꓢꓴ ꓠꓬꓲ ꓒꓬꓱꓽ ꓙꓳ ꓡꓰ ꓕꓽ ꓪꓴ-ꓢ ꓟꓲꓽ ꓙꓬ ꓗꓪ ꓢꓲꓽ ꓫꓬ ꓟ ꓐꓴ ꓞꓶꓽ ꓖꓪꓽ ꓟ ꓐꓴ ꓞꓶꓽ ꓒꓴ ꓖꓪꓽ ꓢꓴ ꓒꓬꓱꓼ ꓡꓳ꓿ ꓐꓴ ꓞꓶꓽ ꓒꓴ ꓖꓪꓽ ꓟ ꓠꓯꓸꓼ ꓟꓲ ꓠꓯ ꓡꓰ ꓘꓴ꓾ ꓮ ꓠꓬꓲ ꓒꓴ ꓥ ꓟꓲ ꓕꓲ ꓧꓪꓹ ꓧꓪ ꓠꓯ ꓡꓰ ꓘꓴ ꓥ꓿ ꓕꓱ ꓟ ꓔꓯ ꓞꓲꓼ ꓓꓴ ꓠꓯ ꓡꓰ ꓓꓴ ꓠꓯ ꓡꓰ ꓟ ꓔꓯ ꓞꓲꓼ ꓓꓴ ꓠꓬ ꓟꓳꓸ ꓖꓶ ꓓꓴ ꓫꓵꓽ ꓕꓱ ꓞꓲ ꓡꓰ ꓝꓲ ꓗꓪ ꓮ ꓣꓳ ꓤ ꓫꓵꓽ ꓥ ꓪ꓿ ꓪꓴ-ꓢ ꓙꓵꓽ ꓠꓬꓲꓸ ꓕꓲ ꓗꓪ ꓠ ꓢ ꓢ ꓡꓰ ꓫꓱꓸ ꓖꓶ ꓔꓬ ꓢꓴ ꓕꓲ ꓣꓳ ꓜꓴꓻ ꓟ ꓮ ꓡꓲ ꓗꓪ ꓐꓰ ꓓꓳ ꓡꓳ ꓫꓵꓽ ꓥ ꓐꓰ ꓬꓳ-ꓦ ꓡꓰ ꓠ ꓠꓬꓲ ꓕꓽ꓾ ꓳ ꓕꓱ ꓕꓲ ꓣꓳ ꓟ ꓠꓽ ꓮ ꓣꓳ ꓤ ꓫꓵꓽ ꓗꓪ ꓐꓰ ꓐꓴ ꓞꓶꓽ ꓞꓲꓼ ꓫꓬꓻ ꓡꓰ ꓢꓴ ꓕꓲ ꓜꓴꓻ ꓟ ꓥꓳ ꓐꓯꓳ꓿ ꓠꓬꓲꓸ ꓟꓲ ꓠꓴ ꓐꓰ ꓥꓪ ꓥ ꓟꓲ ꓝꓴꓲ ꓔꓯ ꓮꓽ ꓟ ꓡꓰ ꓫꓬꓻ ꓡꓰ ꓝꓲ ꓐ ꓡ ꓡ꓾ ꓬꓰ-ꓢꓴ ꓬꓲ ꓫꓵꓽ ꓗꓪ ꓐꓰ ꓞꓲꓼ ꓫꓬꓻ ꓡꓰ ꓝꓲ ꓐ ꓡ ꓓꓴ ꓟ ꓥ ꓪ꓿ ꓬꓰ-ꓢꓴ ꓫꓵꓻ ꓟ ꓥꓪ ꓐꓰ ꓥꓪ ꓑꓶꓸ ꓓꓴ ꓬꓰ-ꓢꓴ ꓫꓵꓻ ꓥ꓿ ꓢꓲ ꓒꓽ ꓬꓰ-ꓢꓴ ꓠꓴ ꓥꓪ ꓔꓯ ꓫꓱꓸ ꓤ ꓙ ꓡꓯ꓾ ꓥꓪ ꓔꓯ ꓖꓽ ꓖꓶ ꓡꓯ꓾ ꓥꓪ ꓠꓬ ꓠꓴ ꓠꓲꓹ ꓡꓶꓽ ꓠꓯꓸꓼ ꓗꓪ ꓢꓯꓸ ꓔꓬ ꓥꓳ꓾ ꓠꓴ ꓔꓯ ꓡꓰ ꓦ ꓡꓱ ꓐꓳˍ ꓥꓳ ꓐꓯ ꓕꓯ ꓣꓳ ꓛꓬꓻ ꓖꓴ ꓮꓽ ꓙꓵ ꓬꓲ ꓠꓲ ꓞꓲ ꓖꓶ ꓡ ꓓꓴ ꓟ ꓥ ꓪ꓿ ꓖꓳ ꓡꓱ ꓥ ꓟ ꓑꓶꓸ ꓓꓴ ꓙꓽ ꓖꓶ ꓔ ꓡ ꓐꓯˍ ꓟ ꓠꓬ ꓐꓴ ꓞꓶꓽ ꓟ ꓫꓬꓹ ꓫꓬꓹ ꓞꓲꓼ ꓦ ꓮ ꓗꓪ ꓖꓶ ꓬꓲ ꓠꓯ ꓟꓽ ꓙꓳ ꓬꓲ ꓠ ꓞꓲꓼ ꓠꓹ ꓟ ꓠꓬ ꓢ ꓑꓬ ꓟ ꓠꓬ ꓬꓰ-ꓢꓴ ꓫꓵꓽ ꓥ ꓪ꓿ ꓖꓳ ꓡꓱ ꓥ ꓟ ꓑꓶꓸ ꓓꓴ ꓣꓳ ꓠꓬ ꓕꓯ ꓟꓲ ꓧꓪꓸ ꓛꓲ ꓛꓲ ꓐꓰ ꓪꓴ-ꓢ ꓐꓯ ꓘꓶ ꓠꓯꓸꓼ ꓗꓪ ꓖꓪꓽ ꓔꓬ ꓢꓲ ꓬꓰ-ꓢꓴ ꓗꓪ ꓐꓰ ꓟꓴꓽ ꓗꓪ ꓦꓲ ꓗꓪ ꓙꓰ ꓠꓹ ꓟ ꓙꓵꓽ ꓪ ꓐꓰ ꓝꓴꓲ ꓖꓽ ꓖꓶ ꓠꓹ ꓟ ꓙꓵꓽ ꓪ ꓮꓽ ꓙꓵ ꓠꓬ ꓬꓰ-ꓢꓴ ꓔꓯ ꓙꓳ ꓪ꓿ ꓖꓳ ꓠꓬꓲ ꓢꓯꓼ ꓟꓬ ꓝꓸ ꓠꓹ ꓟ ꓠꓬ ꓬꓰ-ꓢꓴ ꓮꓽ ꓓꓵ ꓬꓰ-ꓢꓴ ꓔꓯ ꓪꓽ ꓪꓴꓽ ꓘꓳˍ ꓟ ꓡꓰ ꓟꓽ ꓥ ꓠꓬ ꓮ ꓡꓲ ꓥ ꓟꓲ ꓪꓴ-ꓢ ꓟꓲꓽ ꓙꓬ ꓗꓪ ꓢꓲꓽ ꓫꓬ ꓟꓽ ꓐ ꓡ꓿ ꓙꓽ ꓖꓶ ꓔ ꓡ ꓐꓯˍ ꓟ ꓗꓪ ꓐꓰ ꓥꓪꓽ ꓘꓶꓽ ꓕꓲ ꓘꓶꓽ ꓗꓪ ꓙꓻ ꓡꓯꓽ ꓘꓳ ꓙꓰˍ ꓥꓳ꓿ ꓥꓪꓽ ꓘꓶꓽ ꓕꓲ ꓘꓶꓽ ꓗꓪ ꓠꓬ ꓔꓳꓹ ꓠꓷꓼ ꓓꓴ ꓓꓰ ꓜꓰꓼ꓿ ꓬꓲ-ꓩꓴ-ꓢꓳ 4 ꓕꓱ 30 ꓝꓲꓸ ꓗꓪ ꓡꓳꓸ ꓠꓬꓹ ꓕꓯ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ꓿ ꓓꓰ ꓜꓰꓼ ꓐꓯˍ ꓟ ꓔꓳꓹ ꓠꓷꓼ ꓓꓴ ꓙꓵꓽ ꓪ ꓙꓳ ꓢꓴ ꓠꓲ ꓠꓬꓲꓸ ꓪꓴ ꓡ ꓟ ꓕꓳ ꓶ ꓛꓬ ꓟ ꓠꓴ ꓕꓲ ꓖ ꓖꓰ ꓓꓴ ꓬꓹ ꓓꓽ ꓕꓳ ꓶ ꓟ ꓗꓪ ꓙꓵꓽ ꓪ ꓙꓳ ꓢꓴ ꓠꓲ ꓬꓲ ꓢꓯꓼ ꓟ ꓢꓯꓼ ꓩꓴ ꓡ ꓬꓲ ꓔꓳꓹ ꓠꓷꓼ ꓓꓴ ꓖꓽ ꓠꓬꓲꓸ ꓪꓴ ꓡ ꓕꓽ ꓠꓽ ꓮ ꓗꓪ ꓔꓯꓹ ꓡꓰ ꓔꓯꓹ ꓚꓳꓸ ꓖꓽ ꓥꓳ꓿ ꓮ ꓕꓱ ꓟ ꓠꓽ ꓬꓲ ꓖ ꓙꓳ ꓙꓳˍ ꓡꓳ ꓫꓵꓽ ꓥ ꓐꓷ꓾ ꓞꓳ ꓙꓲ ꓥ ꓐꓷ꓾ ꓞꓳ ꓔꓱꓹ ꓥ ꓐꓷ꓾ ꓜꓳꓽˍ ꓡꓳ ꓙꓲˍ ꓡꓳ꓾ ꓣꓳ ꓟꓵꓽ ꓗꓪ ꓗꓹ ꓡꓳ ꓫꓬꓹ ꓐꓷ ꓐꓯ ꓓꓴ ꓟ ꓕꓱ ꓡꓱ ꓐꓯ ꓐꓯ ꓟ ꓖꓲ ꓓ ꓥ꓿ ꓕꓳ ꓟ ꓠꓬ ꓔꓳꓹ ꓠꓷꓼ ꓓꓴ ꓠꓬ ꓮꓽ ꓘꓶꓸ ꓣꓳ ꓚꓲ ꓥ꓿ ꓔꓳꓹ ꓠꓷꓼ ꓓꓴ ꓠꓬ ꓕꓲ ꓧꓪꓸ ꓧꓪ ꓠꓬ ꓡꓯꓼ ꓗꓸ ꓗꓸ ꓐꓯꓼ ꓐꓯꓼ ꓟꓶ ꓐꓯꓼ ꓙꓲꓽ ꓙꓲꓽ ꓟꓶ ꓙꓲꓽ ꓓꓶꓽ ꓢꓴ ꓖꓪ ꓡꓰ ꓕꓲ ꓕꓱˍ ꓮꓽ ꓙꓵ ꓡꓳꓸ ꓡꓳꓸ ꓟꓽ ꓓꓶꓽ ꓓꓶꓽ ꓕꓲ ꓐꓶꓽ ꓓꓶꓽ ꓢꓴ ꓖꓪ ꓡꓰ ꓕꓲ ꓔꓺꓳ꓿ ꓠꓴ ꓔꓯ ꓡꓰ ꓮ ꓡꓲ ꓓꓶꓽ ꓦ ꓡ ꓢꓴ ꓠꓲ ꓚꓲꓸ ꓚ ꓢꓴ ꓠꓲ ꓚꓲꓸ ꓚ ꓡ ꓕꓽ ꓠꓴ ꓔꓳꓹ ꓠꓷꓼ ꓓꓴ ꓕꓱ ꓟ ꓔꓳꓹ ꓠꓷꓼ ꓜꓳꓽ ꓪ ꓟꓽ ꓜꓳꓽ ꓪ꓿ ꓟꓴꓽ ꓗꓪ ꓗꓹ ꓘꓶꓽ ꓗꓪ ꓦꓴ ꓠꓬꓹ ꓢꓴ ꓜꓴ ꓟ ꓟꓲ ꓠꓯ ꓞꓳ ꓤ ꓬꓲ ꓗꓽ ꓖꓴ ꓗꓪ ꓦꓴ ꓠꓬꓹ ꓢꓴ ꓜꓴ ꓟ ꓬꓲ ꓠꓽ ꓦꓴ ꓡꓰ ꓗꓰ ꓗꓷ ꓐꓯ ꓠꓲ ꓗꓪ ꓙ ꓬꓯꓼ ꓡ ꓤ ꓬꓯꓼ ꓡ ꓕꓱ ꓗꓪ ꓙ ꓐꓲ ꓢꓲ ꓔꓳꓽ ꓤ ꓬꓲ ꓜꓯꓼ ꓡꓱ ꓐꓯ ꓕꓲ ꓩꓴ ꓠꓬꓹ ꓢꓲ ꓠꓲ ꓕꓱ ꓕꓲ ꓔ ꓕꓽ ꓠꓴ ꓔꓯ ꓡꓰ ꓔ ꓔꓳꓹ ꓠꓷꓼ ꓓꓴ ꓟꓽ ꓙꓳˍ ꓕꓽ ꓠꓽ ꓠꓴ ꓠꓽ ꓬꓲ ꓗꓪ ꓠꓽ ꓛꓱꓽ ꓠꓽ ꓕꓲ ꓫꓵꓽ ꓗ ꓡꓳ ꓟ꓿ ꓪꓴꓸ ꓪꓽ ꓠꓲ ꓠꓲ ꓟꓯꓼ ꓒ ꓠꓲ ꓚꓲꓸ ꓚ ꓟ ꓠꓬ ꓠꓴ ꓛꓱꓽ ꓑꓶꓸ ꓡꓰ ꓟꓽ ꓑꓶꓸ ꓡꓰ ꓐꓯ ꓓꓴ ꓟ ꓥ ꓪ꓿ ꓣꓳ ꓔꓯ ꓗꓹ ꓔꓳꓹ ꓠꓷꓼ ꓦ ꓕꓽ ꓠꓽ ꓮꓸ ꓫꓵ ꓡꓰ ꓟꓽ ꓔ ꓪ꓾ ꓙꓳ ꓡꓰ ꓟꓽ ꓙꓳ ꓡ ꓪ꓿ ꓟꓴꓽ ꓗꓪ ꓦꓲ ꓗꓪ ꓟꓴꓽ ꓗꓪ ꓗꓹ ꓘꓶꓽ ꓗꓪ ꓞꓳ ꓤ ꓠꓲ ꓔꓽ ꓠꓴꓽ ꓠꓲ ꓟꓯꓼ ꓒ ꓠꓲ ꓡꓳꓸ ꓠꓬꓲ ꓫꓵꓽ ꓟꓽ ꓥ꓿ ꓟꓴꓽ ꓗꓪ ꓝꓲ ꓓꓴ ꓫꓵꓻ ꓟꓽ ꓘꓴ ꓟꓴꓽ ꓟꓽ ꓘꓴ ꓢꓴ ꓐꓱ ꓡꓱ ꓡꓱ ꓪꓴ-ꓢ ꓬꓲ ꓑ ꓕꓲ ꓗꓪ ꓡꓳꓸ ꓠꓬꓹ ꓢꓴ ꓔꓲ ꓐ ꓠꓴ ꓠꓲ ꓬꓲ ꓡ ꓦꓴ ꓡꓰ ꓗꓰ ꓗꓰꓳ ꓙꓲꓽ ꓙꓲꓽ ꓐꓯ ꓠꓲ ꓬꓲ ꓠꓬ ꓢꓲ ꓡꓲ ꓡꓳꓸ ꓡꓳꓸ ꓐꓯ ꓠꓲ ꓛꓳꓽ ꓡ ꓕꓽ ꓠꓽ ꓠꓴ ꓔꓯ ꓔꓳꓹ ꓠꓷꓼ ꓓꓴ ꓟꓽ ꓔꓳꓹ ꓠꓷꓼ ꓠꓴ ꓒꓯꓹ ꓒꓯꓹ ꓔꓯꓹ ꓚꓳ ꓠꓬꓲ ꓠꓯ ꓠꓴ ꓮ ꓡꓲ ꓗ ꓡ ꓢꓲ ꓪꓴꓸ ꓗꓪ ꓠꓽ ꓟꓯꓼ ꓜꓽ ꓓꓴ ꓟ ꓕꓱ ꓟ ꓞꓳ ꓚꓳ ꓧꓳꓽ ꓖꓰ ꓕꓱ ꓡꓱ ꓐꓯ ꓡ ꓓꓴ ꓪꓽ ꓕꓲ ꓕꓲ ꓥ ꓪ꓿ ꓔꓳꓹ ꓠꓷꓼ ꓓꓴ ꓟ ꓕꓱ ꓟ ꓙꓳˍ ꓕꓯ ꓢꓲ ꓡꓰ ꓬꓲ ꓘꓴꓽ ꓠꓯꓸꓼ ꓗꓪ ꓓꓵꓽ ꓓ ꓪꓴ-ꓢ ꓗꓴꓷꓼ ꓗꓪ ꓓꓵꓽ ꓬꓲ ꓓ꓾ ꓪꓴ-ꓢ ꓗꓴꓷꓼ ꓗꓪ ꓓꓵꓽ ꓙꓵꓽ ꓪꓽ ꓟ ꓠꓽ ꓠꓲ ꓢꓲꓽ ꓫꓬ ꓟ ꓦ ꓕꓱ ꓟ ꓥ ꓪ꓿ ꓢꓲꓽ ꓫꓬ ꓟ ꓦ ꓠꓴ ꓠꓯꓸꓼ ꓗꓪ ꓟꓽ ꓙꓳ ꓕ ꓑꓳ ꓮ ꓡꓲ ꓥ ꓟꓲ ꓢꓯꓼ ꓟꓬ ꓝꓸ ꓟꓶ ꓢꓴ ꓬꓰ ꓟꓽ ꓓ꓾ ꓪꓴ-ꓢ ꓬꓲ ꓗꓴꓷꓼ ꓗꓪ ꓓꓵꓽ ꓟꓽ ꓓ꓿ ꓖꓳ ꓟ ꓠꓬ ꓔꓳꓹ ꓠꓷꓼ ꓓꓴ ꓓꓽ ꓟ ꓮꓸ ꓓꓲꓽ ꓣꓳ ꓚꓲˍ ꓟ ꓟꓽ ꓙꓽ ꓖꓶ ꓟꓽ ꓓ ꓟ ꓕꓱ ꓟ ꓥꓳ꓿ ꓖ-ꓡ-ꓕꓲ-ꓬ ꓕꓳ ꓶ 5 ꓕꓱ 22꓾ 23 ꓝꓲ ꓠꓯꓸꓼ ꓗꓪ꓾ ꓖ-ꓡ-ꓕꓲ-ꓬ ꓕꓳ ꓶ 5 ꓕꓱ 22꓾ 23 ꓝꓲ ꓔꓯ ꓗꓪ ꓕꓱ ꓡꓱ ꓐꓳ ꓔ ꓡꓳ꓿ ꓖꓳ ꓡꓱ ꓥ ꓟꓲ ꓢꓲꓽ ꓫꓬ ꓟ ꓗꓪ ꓐꓰ ꓓꓵꓽ ꓓꓳ ꓡ ꓟ ꓠꓽ ꓠꓵꓻ ꓠꓲꓹ꓾ ꓗꓹ ꓛꓲ ꓠꓲꓹ꓾ ꓢꓲ ꓡꓲ ꓟ꓾ ꓠꓲꓹ ꓟ ꓫꓵꓻ ꓟ꓾ ꓙꓽ ꓗꓳ ꓟ꓾ ꓙꓵꓽ ꓟ꓾ ꓦ ꓡꓱ ꓐꓳ ꓟ꓾ ꓠꓴꓽ ꓠꓲꓹ ꓐꓰ ꓚꓲꓸ ꓛꓬ ꓔꓯ ꓙꓵꓽ ꓘꓴ ꓟ ꓥ ꓡꓳ꓿ 1 ꓘꓳ-ꓡꓱ-ꓕꓴ ꓕꓳ ꓶ 13 ꓕꓱ 4 ꓝꓲꓸ 7 ꓝꓲꓸ ꓗꓪ ꓕꓱ ꓡꓱ ꓐꓳ ꓔ ꓡꓳ꓿ ꓠꓵꓻ ꓠꓲꓹ ꓠꓬ ꓠꓲꓹ ꓟ ꓫꓵꓻ ꓡꓳ꓿ ꓠꓵꓻ ꓠꓲꓹ ꓠꓬ ꓠꓲꓹ ꓟ ꓙꓲꓽ ꓡꓳ꓿ ꓠꓵꓻ ꓠꓲꓹ ꓠꓬ ꓟꓽ ꓟꓯ ꓦꓯꓸ ꓟꓽ ꓘꓶꓽ ꓘꓹ ꓟꓬꓱ ꓓꓳꓽ ꓟꓽ ꓧꓪ ꓡꓳꓸ ꓟꓽ ꓐꓬ ꓟ ꓟꓽ ꓬꓰ ꓚꓲꓸ ꓛꓬ ꓙꓲ ꓖꓴ ꓟꓽ ꓧꓪ ꓟꓽ ꓠꓲꓹ ꓜꓲ ꓠꓲꓹ ꓟ ꓟꓽ ꓗꓷ ꓥꓶˍ ꓟ ꓔꓯ ꓟꓽ ꓗꓹ ꓛꓲ ꓔꓱꓹˍ ꓟ ꓔꓯ ꓡꓰ ꓗꓹ ꓛꓲ ꓡꓳ꓿ ꓕꓱ ꓟꓬ ꓫꓵꓽ ꓟ ꓠꓬ ꓢꓲꓽ ꓫꓬ ꓟ ꓔꓳꓹ ꓠꓷꓼ ꓟ ꓗꓸ ꓚꓵ ꓥ ꓫꓵ꓿ ꓢꓲꓽ ꓫꓬ ꓟ ꓦ ꓔꓳꓹ ꓠꓷꓼ ꓗꓷ ꓟ ꓗꓸ ꓚꓵ ꓕꓶꓻ ꓡꓰ ꓟ ꓠꓬ ꓕꓱ ꓟꓬ ꓫꓵꓽ ꓥ ꓡꓳ꓿ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓴ ꓠꓯꓸꓼ ꓗꓪ ꓕꓱ ꓟꓬ ꓫꓵꓽ ꓮ ꓡꓲ ꓔ ꓡ꓿ ꓮ ꓡꓲ ꓕꓲ ꓟꓹ ꓟ ꓢꓯꓼ ꓐꓽ ꓡ꓿ ꓠꓵꓻ ꓠꓲꓹ ꓟ ꓔꓯ ꓢꓯꓼ ꓐꓽ ꓥ꓾ ꓥꓪ ꓠꓽ ꓥ ꓔꓯ ꓠꓲꓹ ꓠꓵ ꓢꓴ ꓔꓯ ꓓꓰꓽ ꓠꓲꓹ ꓠꓵ ꓐ ꓡ ꓥ꓾ ꓥ ꓔꓯ ꓠꓬ ꓒꓴ ꓫꓵꓸ ꓡ ꓢꓴ ꓔꓯ ꓥ ꓖꓶ ꓠꓬ ꓒꓴ ꓔꓲ ꓫꓵꓸ ꓟꓵ ꓢꓴ ꓢꓲ ꓥ ꓠꓴ ꓓꓵꓽ ꓙ ꓡ꓿ ꓪꓴꓸ ꓗꓪ ꓢꓯꓼ ꓐꓽ ꓢꓲ ꓥ ꓠꓴ ꓔꓳꓹ ꓠꓷꓼ ꓓꓴ ꓟ ꓮꓽ ꓘꓶꓸ ꓟꓽ ꓜ ꓡꓰ ꓢꓲ ꓮ ꓟꓶ ꓕꓲ ꓧꓪꓹ ꓙꓲ ꓙꓲ ꓜ ꓬꓲ ꓠ ꓔꓳꓹ ꓠꓷꓼ ꓦ ꓟ ꓔꓯ ꓟꓯꓼ ꓟꓯꓼ ꓟꓶ ꓟꓯꓼ ꓜ ꓦꓴ ꓜ ꓦꓴ ꓫꓵꓽ ꓠꓴ ꓚꓬꓹ ꓚꓬꓹ ꓟꓽ ꓠ ꓕꓱ ꓫꓵꓽ ꓫꓵꓽ ꓔꓯ ꓙꓳ ꓐꓯ ꓡ ꓥ꓿ ꓧꓪ ꓡꓰ ꓥ ꓟ ꓑꓶꓸ ꓓꓴ ꓕꓱ ꓡꓱ ꓫꓵꓽ ꓢꓲꓽ ꓫꓬ ꓟ ꓔꓳꓹ ꓠꓷꓼ ꓓꓴ ꓐꓯ ꓕꓯ ꓪꓴ-ꓢ ꓤ ꓠꓱ ꓐꓴ ꓞꓳ ꓙꓳ ꓒꓬꓸ ꓟ ꓡꓰ ꓐꓰ ꓖꓼ ꓖꓶ ꓡꓯꓽ ꓘꓳˍ ꓟ ꓐꓰ ꓠꓲꓹ ꓠꓵ ꓡꓯꓽ ꓘꓳˍ ꓟ ꓐꓰ ꓚꓲ ꓛꓬ ꓔꓯˍ ꓡꓰ ꓐꓰ ꓛꓳ ꓒꓯꓹ ꓔꓯ ꓠꓲꓹ ꓠꓵ ꓙꓽ ꓗꓴ ꓡꓯꓽ ꓘꓳ ꓐ ꓡ ꓟ ꓕꓱ ꓡꓱ ꓫꓵꓽ ꓠꓴ ꓠꓯꓸꓼ ꓗꓪ ꓙꓳˍ ꓠꓬ ꓥ ꓠꓯꓸꓼ ꓗꓪ ꓖꓶ ꓢꓲꓽ ꓫꓬ ꓟ ꓔꓳꓹ ꓠꓷꓼ ꓕ ꓡꓳ ꓟ ꓡ ꓗꓹ ꓔꓲ ꓔꓳꓹ ꓠꓷꓼ ꓦ ꓪ ꓮ ꓟꓶ ꓠꓽ ꓠꓲ ꓟꓴꓽ ꓗꓪ ꓝꓲ ꓓꓴ ꓠꓬ ꓪꓽ ꓠꓬꓲ ꓫꓵꓽ ꓠꓲ ꓚꓲ ꓚ ꓡ ꓡꓰ ꓠꓲ ꓚꓲ ꓚ ꓗꓹ ꓕꓲ ꓖꓼ ꓥꓳ꓿ ꓒꓯꓹ ꓒꓯꓹ ꓖꓰ ꓓꓴ ꓟ ꓓꓰꓽ ꓥꓳ꓾ ꓗꓳꓸ ꓛꓳ ꓡꓳꓻ ꓓꓴ ꓟ ꓓꓰꓽ ꓥꓳ ꓐꓯ ꓓꓴ ꓟ ꓣꓳ ꓕꓱ ꓡꓱ ꓓꓵꓽ ꓙ ꓠ ꓔ ꓥ꓿ ꓬꓲꓼ ꓤ ꓠꓬꓲ ꓤ ꓐꓴ ꓖꓳ ꓟ ꓡꓰ ꓟꓽ ꓞꓲ ꓬꓲ ꓟꓶ ꓕꓲ ꓘꓶꓽ ꓗꓪ ꓙꓻ ꓡꓯꓽ ꓘꓳ ꓙꓰˍ ꓥꓳ꓿ ꓛꓳꓽ ꓘꓶꓽ ꓕꓲ ꓘꓶꓽ ꓙꓽ ꓖꓶ ꓔ ꓟ ꓛꓳꓽ ꓘꓶꓽ ꓕꓲ ꓘꓶꓽ ꓗꓪ ꓡꓯꓼ ꓫꓴ ꓡꓯꓼ ꓫꓴ ꓕꓲ ꓫꓵꓽ ꓫꓵꓽ ꓙꓽ ꓖꓶ ꓠꓹ ꓟ ꓪꓴꓸ ꓡꓰ ꓕꓲ ꓧꓪꓹ ꓕꓲ ꓧꓪꓹ ꓓꓵꓽ ꓙ ꓧꓪꓽ ꓒꓴ ꓟꓵꓽ ꓗꓪ ꓙꓰ ꓙꓰ ꓢꓲ ꓠꓲ ꓡꓽ ꓡ ꓕꓽ ꓧꓪꓽ ꓒꓴ ꓟꓵꓽ ꓗꓪ ꓙꓳ ꓮ ꓟꓶ ꓗꓪ ꓙꓳ ꓠꓯꓹ ꓡꓽ ꓡ ꓓꓴ ꓬꓰ ꓪ ꓐꓯ ꓕꓽ ꓠꓽ ꓠꓲ ꓮ ꓡꓲ ꓬꓰ ꓠ ꓔ ꓦꓲ ꓢꓲ ꓟ ꓐꓱ ꓶ ꓟ ꓠꓽ ꓠꓲ ꓧꓪꓽ ꓒꓴ ꓖꓪꓽ ꓫꓵꓽ ꓟ ꓠꓽ ꓠꓲ ꓮꓸ ꓫꓵ ꓕꓲ ꓫꓵꓽ ꓥ ꓢꓲ ꓥ ꓠꓴꓽ ꓟꓵꓽ ꓗꓪ ꓟꓽ ꓙꓳ ꓓꓴ ꓟ ꓥ ꓠꓴꓽ ꓟꓵꓽ ꓗꓪ ꓟꓽ ꓙꓳ ꓓꓴ ꓕꓲ ꓫꓵꓽ ꓟ ꓐꓷ ꓕꓲ ꓟ ꓔꓳ ꓡꓯꓼ ꓫꓴ ꓕꓲ ꓟ ꓔꓲ ꓔꓯꓹ ꓙꓰ ꓓꓴ ꓥ ꓥ ꓜꓽ ꓐꓱ ꓶ ꓥ ꓜꓽ ꓟꓶ ꓐꓱ ꓶ ꓥ ꓡꓲ ꓑꓸ ꓐꓱ ꓶ ꓕꓱ ꓡꓱ ꓐꓰ ꓕꓱ ꓡꓱ ꓔꓯꓹ ꓖꓰ ꓕꓽ ꓙꓱ ꓠꓽ ꓔꓶꓸ ꓛꓲ ꓡ ꓪ꓿ ꓢꓳ ꓠꓲ ꓣꓴ ꓡ ꓪ꓿ ꓣꓴ ꓡ ꓕꓽ ꓦꓲ ꓘꓪ ꓛꓲ ꓡ ꓕꓽ ꓕꓱ ꓕꓱ ꓟ ꓦꓲ ꓢꓲ ꓟ ꓔꓯ ꓕꓱ ꓕꓱ ꓟ ꓮ ꓒꓴ ꓔꓯ ꓕꓱ ꓕꓱ ꓟ ꓥ ꓡꓲ ꓑꓸ ꓔꓯ ꓐꓯ ꓕꓽ ꓘꓳ ꓣꓴ ꓢꓴ ꓡꓲ ꓗꓹ ꓛꓲ ꓡ ꓣꓳ ꓖꓶ ꓒꓬꓱꓽ ꓐ ꓡꓱ ꓡꓱ ꓔꓲ ꓥꓳ ꓟꓽ ꓔ ꓪꓴꓸ ꓡꓰ ꓔ ꓚꓰꓼ ꓥꓳ꓿ ꓖꓳ ꓡꓱ ꓥ ꓟꓲ ꓠꓬꓲꓽ ꓢ ꓘꓳꓼ ꓖꓰ ꓢꓲ ꓠꓲ ꓡꓽ ꓡ ꓢꓲ ꓠꓲ ꓗꓳ ꓓꓱꓽ ꓤ ꓟ ꓡꓰ ꓘꓰꓸ ꓟꓽ ꓓ ꓠꓲ ꓡꓱꓸ ꓡꓱꓸ ꓐꓯ ꓠꓲ ꓡ ꓕꓽ ꓪꓴꓸ ꓡꓰ ꓗ ꓡ ꓕꓽ ꓠꓴ ꓓꓵꓽ ꓙ ꓠꓬꓲ ꓣꓳ ꓔꓯ ꓟꓽ ꓐꓯ ꓡ ꓠꓯ ꓟꓽ ꓐꓯ ꓡ ꓖꓶ ꓕꓲ ꓟꓶ ꓟꓲ ꓠꓯ ꓗꓪ ꓠꓬꓹ ꓝꓲ ꓓꓴ ꓟ ꓥ ꓜꓽ ꓕꓱ ꓟ ꓖꓯ ꓟꓲ ꓠꓯ ꓗꓪ ꓜꓶꓻ ꓟ ꓖꓯ 70 ꓘꓳꓼ ꓥ ꓠꓬ 60 ꓘꓳꓼ 50 ꓘꓳꓼ ꓕꓱ ꓡꓱ ꓢꓯꓸ ꓔꓬ ꓝꓲ ꓓꓴ ꓟ ꓠꓬꓲꓸ ꓟꓲ ꓪꓴꓸ ꓠꓬꓲ ꓟꓶ ꓡ ꓕꓲ ꓗꓪ ꓡꓽ ꓡ ꓓꓴ ꓟ ꓖꓯ ꓮꓸ ꓫꓵ ꓛꓬ ꓬꓲ ꓕꓲ ꓗꓶꓸ ꓤ ꓖꓶ ꓠꓲ ꓛꓲ ꓛꓲ ꓡꓳꓸ ꓕꓲ ꓢꓶꓽ ꓤ ꓖꓶ ꓟꓽ ꓟꓯꓻ ꓗꓽ ꓡ꓿ ꓬꓲ ꓠꓲꓹ ꓟ ꓗꓪ ꓗꓹ ꓟ ꓛꓲ ꓣꓳ ꓢꓲ ꓒꓽ ꓣꓳ ꓟꓯꓸ ꓡꓰ ꓒ ꓣꓳ ꓬꓰ-ꓢꓴ ꓕꓱ ꓡꓱ ꓗꓷ ꓡ ꓥꓳ꓿ ꓮ ꓡꓲ ꓐꓯ ꓬꓰ ꓣꓳ ꓔꓯ ꓠꓲꓹ ꓠꓵ ꓢꓴ ꓟꓯꓸ ꓡꓰ ꓒ ꓠꓬ ꓬꓲ ꓮꓽ ꓘꓶꓻ ꓠꓲꓹ ꓠꓵ ꓢꓲ ꓖꓳ ꓡ ꓖꓳ ꓕ ꓪꓽ ꓚꓲ ꓗꓪ ꓫꓵꓻ ꓐꓯ ꓟ ꓠꓽ ꓫꓵꓻ ꓪꓴꓸ ꓡꓯꓼ ꓐꓯ ꓠꓸ ꓧꓪ ꓠꓲ ꓥ꓿ ꓪꓴꓽ ꓕꓲ ꓕꓷꓹ ꓗꓰꓸ ꓡ ꓡꓰ ꓠꓲ ꓮ ꓠꓬꓲ ꓠꓹ ꓛꓴꓽ ꓪꓴꓸ ꓛꓴꓽ ꓕꓲ ꓕꓷꓹ ꓞꓳꓹ ꓡ ꓡꓰ ꓮ ꓠꓬꓲ ꓠꓹ ꓠꓴ ꓡꓲ ꓜꓱꓽ ꓟ ꓠꓲ ꓛꓲ ꓒꓯꓹ ꓗꓪꓽ ꓗꓪ ꓕꓯꓼ ꓩꓴ ꓡ ꓕꓽ ꓮ ꓡꓲ ꓔ ꓖꓶ ꓟꓶꓽ ꓶꓻ ꓔꓲꓸ ꓧꓪꓽ ꓓꓴ ꓠꓲꓹ ꓟꓽ ꓗꓬꓽ ꓓꓴ ꓟ ꓐꓯ ꓖꓴ ꓡꓰ ꓟꓽ ꓓ꓿ ꓕꓲ ꓠꓬ ꓛꓲ ꓠꓴ ꓔꓯ ꓠꓲꓹ ꓠꓴ ꓑꓶꓸ ꓓꓴ ꓠꓴ ꓑꓶꓸ ꓓꓴ ꓥꓪ ꓑꓶꓸ ꓓꓴ ꓕꓲ ꓠꓬ ꓛꓲ ꓟꓲꓽ ꓓꓽ ꓟ ꓬꓰ ꓖꓶ ꓢꓲ ꓠꓬꓲ ꓗꓳ ꓓꓱꓽ ꓤ ꓟ ꓡꓰ ꓡꓱꓸ ꓡꓱꓸ ꓪꓰ ꓢꓴ ꓒꓽ ꓡꓳ ꓡꓯꓼ ꓗ ꓛꓲ ꓡꓳ ꓡꓯ ꓥ ꓡꓰ ꓐꓯ ꓗꓹ ꓙꓳ ꓟ ꓮ ꓡ ꓪꓴꓸ ꓕꓽ ꓪꓴꓸ ꓠꓶ ꓮꓽ ꓘꓶꓸ ꓠꓽ ꓡ ꓥ꓾ ꓮꓽ ꓘꓶꓸ ꓪꓴꓽ ꓧꓶ ꓡ ꓥ꓿ ꓮꓸ ꓫꓵ ꓪꓴꓸ ꓠꓬꓲ ꓬꓲꓼ ꓤ ꓠꓬꓲ ꓤ ꓐꓴ ꓬꓲ ꓡꓲ ꓞꓲ ꓔ ꓟ ꓬꓲ ꓡꓲ ꓕꓳ ꓪꓽ ꓖꓶ ꓔ ꓟ ꓬꓲ ꓡꓲ ꓣꓳ ꓔꓯ ꓢꓯꓸ ꓔꓬ ꓝꓸ ꓕꓯ ꓬꓰ ꓐ ꓡ ꓝꓸ ꓟ ꓟꓲꓽ ꓐꓬꓱꓼ ꓘꓶ ꓙꓲˍ ꓟ ꓟꓲꓽ ꓕꓲ ꓫꓵꓽ ꓫꓵꓽ ꓬꓰ ꓔ ꓕꓽ ꓠꓬ ꓙꓲˍ ꓟ ꓟꓲꓽ ꓟ ꓙꓲꓽ ꓠꓬ ꓪꓴꓸ ꓟꓽ ꓗꓸ ꓠꓯꓸ ꓣꓳ ꓗꓸ ꓠꓯꓸ ꓛꓳ ꓡ ꓐꓱ ꓡꓯ ꓥ꓿ ꓠꓴ ꓠꓲ ꓘꓶꓸ ꓘꓶꓸ ꓢꓲ ꓠꓲ ꓐꓯ ꓠ ꓐꓯ ꓟꓽ ꓠ ꓥꓪꓽ ꓣꓳ ꓛꓲ ꓢꓯꓼ ꓟꓬ ꓝꓸ ꓟꓶ ꓢꓴ ꓒꓬꓱꓼ ꓡꓳ ꓐꓯ ꓕꓽ ꓠꓴ ꓗꓸ ꓠꓯꓸ ꓗꓪ ꓣꓱꓽ ꓡꓱꓽ ꓤ ꓣꓱꓽ ꓡꓱꓽ ꓥꓪꓽ ꓣꓳ ꓛꓲ ꓟ ꓠꓲ ꓮ ꓡꓲ ꓖꓼ ꓗ ꓡ ꓕꓽ ꓠꓲꓹ ꓟ ꓖꓶ ꓪꓴꓽ ꓡꓯ ꓔꓲ ꓔ ꓢꓲ ꓒꓽ ꓔꓯ ꓟꓳꓻ ꓡꓯꓽ ꓘꓳ ꓡ ꓕꓽ ꓖꓶ ꓢꓲ ꓒꓽ ꓠꓴ ꓠꓲ ꓥ ꓔꓯ ꓕꓽ ꓡꓰ ꓔꓶ ꓟ ꓒꓳꓹ ꓐꓯ ꓓꓴ ꓟ ꓖꓶ ꓥ ꓖ ꓔꓯ ꓤ ꓔꓯ ꓒꓳꓹ ꓪ ꓡꓰ ꓠꓬꓲ ꓕꓱ ꓡꓰ ꓐꓯ ꓟꓽ ꓐꓯ ꓠꓯ ꓪꓴꓸ ꓡꓰ ꓖꓶ ꓠꓲꓹ ꓟ ꓪꓴꓸ ꓗꓹ ꓛꓲ ꓓꓴ ꓙꓳˍ ꓠꓯ ꓪꓴꓸ ꓡꓰ ꓢꓲ ꓒꓽ ꓟꓲꓽ ꓙꓬ ꓗꓪ ꓐꓯ ꓓꓴ ꓟꓽ ꓥꓳ ꓡꓯ ꓪꓴꓸ ꓡꓰ ꓥ ꓟꓲ ꓗꓹ ꓛꓲ ꓓꓴ ꓙꓳˍ ꓕꓲ ꓓꓴ ꓣꓳ ꓟ ꓬꓲ ꓞꓲ ꓣꓳ ꓬꓲ ꓦ ꓣꓳ ꓖꓶ ꓧꓳꓽ ꓙꓳˍ ꓐꓷˍ ꓥꓳ꓿ ꓮ ꓟꓶ ꓟꓲ-ꓫꓲ-ꓠꓯ-ꓣꓲ ꓬꓰ-ꓢꓴ ꓣꓳ ꓟ ꓙꓳ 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 ꓕꓲ ꓞꓲꓼ ꓕꓲ ꓟꓳꓼ ꓦ ꓡꓱ ꓩꓴ ꓡ ꓓꓴ ꓟ ꓗꓷ ꓢ ꓠꓬꓲ ꓕꓲ ꓒꓵꓹ ꓖꓼ ꓡ ꓬꓲ ꓟꓽ ꓢꓷ꓿ ꓪꓴꓸ ꓡꓰ ꓔꓳ ꓫꓵꓽ ꓕꓲ ꓫꓵꓽ ꓫꓵꓽ ꓗꓪ ꓓꓵꓽ ꓙ ꓓꓵꓽ ꓙ ꓢ ꓠꓴ ꓔꓯ ꓕꓲ ꓣꓳ ꓖꓶ ꓟꓽ ꓖꓼ ꓚꓪ ꓕꓲ ꓫꓵꓽ ꓖꓶ ꓟꓽ ꓔꓳꓹ ꓛꓲ ꓚꓪ ꓗ ꓡ ꓚꓱꓹ ꓕꓲ ꓚꓱꓹ ꓤ ꓖꓶ ꓟꓽ ꓔꓯ ꓚꓪ ꓢꓲ ꓠꓲ ꓢꓲ ꓒꓽ ꓬꓰ-ꓢꓴ ꓔꓯ ꓟꓳꓻ ꓧꓳ ꓡ ꓔ ꓮ ꓡꓲ ꓒꓬꓱꓼ ꓡ ꓣꓳ ꓡꓰ ꓫꓸ ꓔꓳ ꓬꓲ ꓠꓲ ꓠꓲ ꓥ ꓛꓲ ꓟ ꓡꓯꓸ ꓟ ꓥ ꓟꓯꓸ ꓡꓯꓸ ꓟ ꓟ ꓠꓬꓲ ꓔꓲ ꓟꓽ ꓡ ꓔꓲ ꓣꓱ ꓫꓵꓽ ꓟꓽ ꓕꓲ ꓣꓱ ꓫꓵꓽ ꓕꓲ ꓣꓳ ꓔꓬ ꓐꓷ ꓞꓳ ꓐꓴ ꓕꓲ ꓣꓳ ꓔꓲ ꓗꓹ ꓐꓷ ꓟꓽ ꓐꓯ ꓒꓵꓽ ꓟꓽ ꓙꓳ꓿ ꓕꓱ ꓡꓱ ꓔ ꓟ ꓑꓶꓸ ꓓꓴ ꓢꓲ ꓒꓽ ꓬꓰ-ꓢꓴ ꓔꓯ ꓜꓲ ꓡꓯꓽ ꓘꓳˍ ꓟ ꓦꓬꓼ ꓠꓬꓲ ꓗꓪ ꓔꓯꓹ ꓖꓶ ꓓꓴ ꓣꓳ ꓬꓰˍ ꓟ ꓙꓲˍ ꓟ ꓟꓲꓽ ꓗꓪ ꓐꓰ ꓣꓳ ꓢꓯꓼ ꓕꓵꓼ ꓠ ꓔ꓿ 2 ꓘꓳ-ꓡꓲ-ꓕꓴ ꓕꓳ ꓶ 9 ꓕꓱ 6 ꓝꓲꓸ 7 ꓝꓲ ꓠꓯꓸꓼ ꓗꓪ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶˍ ꓥꓳ꓾ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫ ꓟꓶˍ ꓥꓳ꓿ ꓮꓽ ꓟ ꓠꓲꓹ ꓟ ꓗꓪ ꓚꓴꓽ ꓬꓰˍ ꓡꓰ ꓓꓶꓽˍ ꓠꓬ ꓖꓳ ꓡꓱ ꓖꓶ ꓠꓯꓹ ꓡꓳ꓿ ꓙꓲˍ ꓟ ꓟꓲꓽ ꓬꓰˍ ꓟ ꓗꓪ ꓠꓬ ꓡꓯꓼ ꓡꓳ ꓡꓳˍ ꓡꓰ ꓬꓰˍ ꓕꓯ ꓪꓴ-ꓢ ꓘꓳ ꓣꓴˍ ꓡꓳ꓿ ꓟꓬꓽ ꓠꓬꓲ ꓫꓵꓸ ꓟꓬꓽ ꓠꓬꓲ ꓫ ꓟꓶˍ ꓠꓬꓲꓸ ꓟꓲ ꓦ ꓡꓱ ꓢꓴ ꓣꓳꓽ ꓙꓵꓽ ꓢꓴ ꓢꓯꓼ ꓟꓬ ꓝꓸ ꓟꓶ ꓢꓴ ꓥꓳ꓿ ꓢꓯꓼ ꓟꓬ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓡ ꓡꓳ꓿ ꓬꓰ-ꓢꓴ ꓬꓲ ꓢꓯꓼ ꓟꓬ ꓣꓳ ꓐꓱ ꓶ ꓑ ꓡ ꓟ ꓑꓶꓸ ꓓꓴ ꓣꓳ ꓠꓬ ꓫꓵꓻ ꓟꓽ ꓛꓵˍ ꓟ ꓢꓯꓼ ꓟꓬ ꓝꓸ ꓟꓶ ꓡꓰꓳ꓿ ꓖꓳ ꓡꓱ ꓥ ꓟꓲ ꓦ ꓡꓱ ꓡ ꓗꓸ ꓠꓯꓸ ꓕꓲ ꓐꓱ ꓐꓱ ꓟ ꓠꓽ ꓕꓱ ꓡꓱ ꓦ ꓡꓱ ꓠꓬꓹ ꓕꓲ ꓖ ꓬꓲ ꓫꓵꓹ ꓙꓰ ꓢꓴ ꓡꓯꓼ ꓫꓴ ꓤ ꓧꓪ ꓤ ꓖꓶ ꓣꓳ ꓡꓯꓼ ꓫꓴ ꓖꓶ ꓟꓽ ꓧꓪ꓿ ꓬꓲ ꓪꓽ ꓕꓲ ꓣꓳ ꓟ ꓔꓯ 50 ꓒꓯꓼ ꓙꓳˍ ꓖꓶ ꓠꓲ 4 ꓒꓯꓼ ꓟ ꓠꓽ 50 ꓒꓯꓼ ꓙꓳˍ ꓐꓯ ꓖꓶ ꓠꓲ 40 ꓒꓯꓼ ꓟ ꓡꓯꓼ ꓫꓴ ꓧꓪ ꓠꓬ ꓕꓲ ꓐꓱ ꓔꓯ 100 ꓙꓳˍ ꓖꓶ 1 ꓒꓯꓼ ꓖꓶ ꓟꓽ ꓧꓪ꓿ ꓞꓳ ꓤ ꓡꓰ ꓮꓽ ꓟꓬꓹ ꓫꓵꓽ ꓔ ꓥ ꓡꓯ ꓥ ꓟꓲ ꓠꓯ ꓕꓱ ꓟ ꓠꓯꓸꓼ ꓗꓪ ꓕꓲ ꓐꓱ ꓐꓱ ꓡꓯꓼ ꓡꓳ ꓢꓴ ꓟ ꓠꓽ ꓬꓲ ꓟꓽ ꓙꓳˍ ꓡꓰ ꓠꓲ ꓖꓪ ꓛꓵꓽ ꓢꓲ ꓠꓲ ꓕꓲ ꓫꓵꓽ ꓬꓰ ꓢꓶꓽ ꓪ ꓪꓴꓸ ꓡꓰ ꓔ ꓥ ꓡꓯ ꓥ꓿ ꓟꓽ ꓙꓳˍ ꓢꓲ ꓛꓵꓽ ꓢꓲ ꓬꓰˍ ꓟ ꓕꓲ ꓩꓴ ꓚꓲ ꓛꓬ ꓙꓳˍ ꓢꓲ ꓜꓱꓽ ꓜꓰ ꓜꓰ ꓡꓯꓼ ꓢꓲ ꓣꓱꓽ ꓙ ꓓꓴ ꓟ ꓕꓲ ꓩꓴ ꓪꓴꓸ ꓡꓰ ꓡꓯꓼ ꓫꓴ ꓧꓪ ꓓꓴ ꓟ ꓖꓶ ꓬꓲ ꓩꓴ ꓬꓲ ꓩꓴ ꓕꓱ ꓡꓱ ꓔꓲ ꓙꓳˍ ꓠꓯ꓿ ꓕꓲ ꓐꓱ ꓐꓱ ꓟ ꓔꓯ ꓠꓬꓲꓽ ꓢ ꓧꓶꓸ ꓝꓲ ꓤ ꓢꓲ ꓬꓲ ꓓꓳꓽ ꓟ ꓟ ꓕꓲ ꓶꓻ ꓟꓯꓻ ꓙꓳ ꓛꓲ ꓶꓻ ꓔꓴ ꓓ ꓔꓴ ꓟꓽ ꓓ ꓫꓵꓽ ꓫꓵꓽ ꓬꓰ ꓙꓳ꓿ ꓕꓲ ꓐꓱ ꓐꓱ ꓟ ꓔꓯ ꓝꓲ ꓡꓲ ꓝꓲ ꓟꓽ ꓫꓵ ꓮꓸ ꓫꓵ ꓖꓳ ꓡꓳ ꓖꓳ ꓡꓳ ꓞꓹ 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 ꓡꓯꓼ ꓡꓳ ꓡꓳ ꓕꓲ ꓔ ꓪꓴꓸ ꓕꓱ ꓠꓯ ꓡꓯꓼ ꓫꓴ ꓪ ꓕꓲ ꓥ ꓪ ꓢꓯꓼ ꓟꓬ ꓟ ꓚ ꓟꓶ ꓦ ꓖꓴ ꓥꓳ ꓢꓯ ꓪꓴꓸ ꓡꓰ ꓥ ꓟꓲ ꓕꓱ ꓡꓱ ꓡꓯꓼ ꓫꓴ ꓟ ꓕꓱ ꓟ ꓡꓯꓼ ꓫꓴ ꓐꓯˍ ꓟ ꓕꓱ ꓟ ꓔꓯ ꓟꓳꓸ ꓡꓳꓸ ꓠꓬ ꓕꓯ ꓬꓲ ꓟꓶꓽ ꓕꓲ ꓝꓲꓸ ꓗꓪ ꓵˍ ꓥꓳ꓿ 1 ꓘꓳ-ꓡꓱ-ꯊꓳ 15 ꓕꓱ 41 1 ꓘꓳ-ꓡꓱ-ꯊꓳ 15 ꓕꓱ 41 ꓝꓲꓸ ꓗꓪ ꓕꓱ ꓡꓱ ꓐꓳ ꓔ ꓡꓳ꓿ 41 42 ꓝꓲꓸ ꓗꓪ ꓟꓲꓽ ꓟꓲ ꓐꓬꓱꓼ ꓡꓱ ꓡꓱˍ ꓟ ꓕꓲ ꓫꓵꓽ꓾ ꓦ ꓐ ꓐꓬꓱꓼ ꓡꓱ ꓡꓱˍ ꓟ ꓕꓲ ꓫꓵꓽ꓾ ꓗꓴ ꓜꓽ ꓐꓬꓱꓼ ꓡꓱ ꓡꓱˍ ꓟ ꓕꓲ ꓫꓵꓽ ꓥ ꓡꓳ꓿ ꓗꓴ ꓜꓽ ꓐꓬꓱꓼ ꓡꓱ ꓡꓱˍ ꓟ ꓟꓲ ꓕꓲ ꓢꓶꓽˍ ꓐꓰ ꓕꓲ ꓢꓶꓽ ꓟꓽ ꓫꓱꓹ ꓡꓯꓽ ꓘꓳ꓿ ꓫꓵꓻ ꓢꓴ ꓢꓯꓸ ޔꯦ ꓡ ꓟ ꓟꓲ ꓖꓳ ꓡꓱ ꓥꓳ꓿ ꓫꓵꓻ ꓢꓴ ꓢꓯꓸ ޔꯦ ꓡ ꓟ ꓖꓳ ꓡꓬ ꓙꓳ ꓐ ꓟꓲꓽ ꓟꓲ ꓐꓬꓱꓼ ꓡꓱˍ꓾ ꓦ ꓐ ꓐꓬꓱꓼ ꓡꓱˍ꓾ ꓗꓴ ꓜꓽ ꓐꓬꓱꓼ ꓡꓱˍ ꓕꓱ ꓡꓱ ꓡꓽ ꓪ ꓫꓵꓽ ꓥ ꓐꓯˍ ꓟ ꓫꓵꓻ ꓢꓴ ꓢꓯꓸ ޔꯦ ꓡ ꓟ ꓟꓲ ꓖꓳ ꓡꓱ ꓥꓳ꓿ ꓔꓴꓸ ꓗꓷ ꓟ ꓠꓬ ꓛꓵꓽ ꓡꓰˍ ꓟꓲ ꓪꓴ-ꓢ ꓡꓰ ꓢꓯꓸ ޔꯦ ꓡ ꓝꓲˍ ꓟ ꓠꓬ ꓛꓵꓽ ꓡꓰ ꓟꓽ ꓗꓴˍ ꓟ ꓗꓴ ꓓꓵꓽ ꓥ ꓪ꓿ ꓖꓳ ꓡꓱ ꓠꓬꓲ ꓣꓳ ꓥ ꓟꓲ ꓢ ꓖꓪ ꓣꓳ ꓥ ꓟꓲ ꓟꓽ ꓫꓵ ꓢꓴ ꓤ ꓟꓽ ꓥ꓿ ꓫꓵꓻ ꓠ ꓔ ꓥꓳ꓿ ꓫꓵꓻ ꓡ ꓠꓬ ꓢꓯꓸ ꓡ ꓔ ꓥꓳ꓿ ꓢꓯꓸ ꓡ ꓕꓽ ꓠꓬ ꓠꓴ ꓔꓯ ꓠꓬ ꓦ ꓐ ꓐꓬꓱꓼ ꓡꓱ ꓕꓲ ꓙꓶꓻ ꓟ ꓔꓯ ꓡꓻ ꓡ ꓥ ꓠꓬ ꓟꓲꓽ ꓟꓲ ꓟ ꓔꓯ ꓖꓼ ꓡ꓾ ꓥ ꓠꓬ ꓗꓴ ꓜꓽ ꓟ ꓔꓯ ꓖꓼ ꓡ꓾ ꓗꓴ ꓜꓽ ꓖꓶ ꓕꓲ ꓢꓶꓽ ꓖꓳ ꓕꓲ ꓢꓶꓽ ꓟ ꓟꓽ ꓫꓱꓸ ꓡꓯꓽ ꓘꓳ꓿ ꓪꓴꓸ ꓟ ꓠꓬ ꓡꓯꓼ ꓫꓴ ꓔꓯ ꓛꓱꓽ ꓗꓪ ꓡꓻ ꓫꓵꓽ ꓥꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓙꓽ ꓖꓶ ꓔ ꓡ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓪꓴ-ꓢ ꓡꓰ ꓣꓳ ꓔꓯ ꓬꓰ ꓝꓲ ꓡ ꓟ ꓕꓽ ꓡꓰ ꓔꓷꓹ ꓡꓯꓼ ꓙꓱ ꓔ ꓟ ꓔꓯ ꓟꓽ ꓮꓽ ꓙꓵ ꓐꓰ ꓬꓰ ꓪ ꓡꓰ ꓠꓹ ꓟ ꓙꓽ ꓖꓶ ꓡꓯ ꓐꓰ ꓕꓲ ꓘꓶꓽ ꓪꓴꓸ ꓗꓪ ꓣꓳ ꓙꓻ ꓡꓯꓽ ꓘꓳ ꓗꓷ ꓟ ꓥꓳ꓿ ꓝꓮꓲ ꓕꓲ ꓫꓵꓽ ꓟ ꓠꓬ ꓙꓲ ꓕꓲ ꓖꓼ ꓮ ꓕꓯꓽ ꓥ ꓟꓲ ꓧꓪꓽ ꓞꓷꓹ ꓟ ꓠꓬ ꓟꓴ ꓓꓳ ꓟ ꓗꓪ ꓧꓪꓽ ꓞꓷꓹ ꓟ ꓑ ꓐꓲꓸ ꓗꓷ ꓔ ꓐꓯˍ ꓟ ꓥ ꓡꓳ꓿ ꓙꓲ ꓠꓹ ꓟ ꓚꓲꓸ ꓛꓬ ꓟꓲ ꓙꓳˍ ꓡ꓾ ꓪꓴ-ꓢ ꓬꓲ ꓕꓳ ꓶ ꓗꓪ ꓠꓴ ꓟꓲ ꓙꓳˍ ꓡ ꓟꓽ ꓙꓳˍ ꓡ ꓕꓱ ꓟ ꓔꓯ ꓧꓪꓸ ꓛꓲ ꓡꓯ꓿ ꓖꓪꓽ ꓓꓴ ꓔꓯ ꓠꓯ ꓡ ꓡ ꓟꓽ ꓠꓯ ꓡ ꓡ꓿ ꓟꓲ ꓠꓯ ꓗꓪ ꓢꓯꓸ ꓔꓯ ꓕꓯ ꓠꓽ ꓬ-ꓗꓴ ꓕꓳ ꓶ 1 ꓕꓱ 15 ꓝꓲ ꓪ ꓦꓯꓸ ꓠꓲꓹ ꓙꓲˍ ꓟ ꓶꓻ ꓠꓬ ꓝꓴꓲ ꓦꓱꓽ ꓓꓳ ꓡ ꓝꓴꓲ ꓪꓴꓽ ꓓꓰ ꓠꓬ ꓫꓬꓹ ꓟ ꓦꓯꓸ ꓠꓲꓹ ꓙꓲˍ ꓟ ꓮꓽ ꓟ ꓔꓯ ꓡꓰ ꓶꓻ ꓡ ꓥꓳ꓿ ꓖꓳ ꓡꓱ ꓥ ꓟꓲ ꓠꓴ ꓐꓯ ꓞꓹ ꓗꓪ ꓠꓯ ꓡ ꓖꓳ ꓓ ꓮ ꓣꓳ ꓤ ꓫꓵꓽ ꓗꓪ ꓐꓰ ꓞꓲꓽ ꓠꓹ ꓟ ꓔꓳꓹ ꓠꓷꓼ ꓓꓴ ꓔꓳꓹ ꓠꓷꓼ ꓙꓳˍ ꓡ ꓟꓽ ꓙꓳˍ ꓡ꓿ ꓟꓴꓽ ꓗꓪ ꓦꓲ ꓗꓪ ꓓꓵꓽ ꓠꓹ ꓟ ꓓꓰ ꓜꓰꓼ ꓟ ꓠꓬꓲꓸ ꓙꓳˍ ꓟꓽ ꓙꓳˍ꓿ ꓠꓬꓲ ꓗꓪ ꓣꓳ ꓠꓲꓹ ꓠꓵ ꓒ ꓔꓯ ꓟꓳꓻ ꓡꓯꓽ ꓘꓳˍ ꓕꓯ ꓠꓴ ꓡꓰ ꓛꓲ ꓛꓲ ꓡꓴˍ ꓠꓬ ꓢꓶꓽ ꓔꓯꓹ ꓦ ꓪ ꓐꓯ ꓓꓴ ꓟ ꓔꓯ ꓢꓲ ꓟꓲ ꓠꓯ ꓗꓪ ꓢꓯꓸ ꓔꓯ ꓕꓯ ꓣꓳ ꓠꓬ ꓙꓽ ꓖꓶ ꓔ ꓡ ꓐꓯˍ ꓟ ꓟꓸ ꓟꓲ ꓗꓪ ꓐꓰ ꓙꓽ ꓖꓶ ꓙꓲꓽ ꓙꓳˍ ꓟ ꓕꓱ ꓟꓬ ꓫꓵꓽ ꓗꓪ ꓐꓰ ꓙꓻ ꓡꓯꓽ ꓘꓳ ꓗꓷ ꓕꓯ ꓐꓯ ꓘꓶꓽ ꓟꓸ ꓟꓲ ꓠꓬ ꓕꓱ ꓗꓪ ꓠꓹ ꓥꓳ꓿ ꓖꓳ ꓡꓱ ꓠꓬꓲ ꓟꓸ ꓟꓲ ꓟꓽ ꓟꓲ ꓡꓰ ꓠꓹ ꓟ ꓐꓱ ꓶ ꓕꓱ ꓗꓪ ꓚꓳ ꓪꓽ ꓘꓴ ꓩꓴ ꓡ ꓥꓳ꓿ ꓐꓯ ꓘꓶꓽ ꓬꓲ ꓢꓲ ꓒꓽ ꓠꓴ ꓔꓯ ꓫꓸ ꓟꓳ꓿ ꓥꓪ ꓠꓴ ꓠꓬ ꓙꓽ ꓖꓶ ꓔ ꓡ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓥꓪ ꓠꓴ ꓕꓲ ꓫꓵꓽ ꓡꓰ ꓕꓲ ꓫꓵꓽ ꓙꓽ ꓖꓶ ꓠ ꓔ ꓟ ꓠꓬ ꓐꓯ ꓖꓴ ꓟꓽ ꓓ ꓓ ꓥꓳ꓿ ꓮ ꓟꓶ ꓟꓲ ꓠꓯ ꓡꓳꓹ ꓬꓰˍ ꓟ ꓦꓬꓼ ꓠꓬꓲ ꓢꓲ ꓒꓽ ꓠꓴ ꓡ ꓟ ꓗꓹ ꓘꓶꓽ ꓓꓴꓽ ꓗꓪ ꓛꓲ ꓡ ꓟ ꓦꓬꓼ ꓠꓬꓲ ꓕꓱ ꓟ ꓠꓯꓸꓼ ꓗꓪ ꓥꓪ ꓠꓴ ꓠꓬ ꓠꓲꓹ ꓞ ꓠꓲꓹ ꓧꓳꓽ ꓢꓲꓽ ꓢꓲ ꓙꓽ ꓖꓶ ꓠ ꓔꓳꓸ ꓫꓬꓼ ꓐꓷ꓿ ꓦꓲ ꓙꓽ ꓖꓶ ꓙꓲ ꓟ ꓟꓽ ꓙꓳ ꓡ ꓪ꓾ ꓟꓲꓽ ꓟꓲ ꓟ ꓖꓱ ꓓꓴ ꓬꓰ ꓪ꓾ ꓠꓯ ꓞꓲ ꓠꓯ ꓞꓲ ꓡꓰ ꓪ꓾ ꓬꓲ ꓬꓲ ꓟꓽ ꓠ ꓓꓴ ꓬꓰ ꓪ꓿ ꓪꓴꓸ ꓠꓬꓲ ꓙꓽ ꓖꓶ ꓐ ꓡ ꓠꓹ ꓟ ꓠꓴ ꓢꓲꓽ ꓫꓬ ꓟ ꓦ ꓥꓪ ꓠꓴꓽ ꓠꓲꓹ ꓟ ꓠꓯꓸꓼ ꓗꓪ ꓪ ꓜꓲ ꓡꓵꓹ ꓧꓪ ꓛꓲ ꓡ ꓝꓲ ꓢꓲ ꓪ ꓜꓲ ꓙꓽ ꓖꓶ ꓐ ꓡ ꓠꓹ ꓟ ꓠꓴ ꓦ ꓡꓰ ꓥꓪ ꓠꓴꓽ ꓔꓯ ꓬꓰ ꓙ ꓡꓯ꓿ ꓐꓹ ꓐ ꓠꓴ ꓔꓯ ꓫꓸ ꓟꓳ ꓐꓯ ꓘꓶ ꓔ ꓟꓲ ꓡꓰ ꓝꓲ ꓐꓯ ꓘꓶ ꓟꓽ ꓟꓲ ꓡꓰ ꓠꓹ ꓟ ꓐꓱ ꓶ ꓓꓰꓽˍ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿